ꓧꓪ ꓧꓪ꓿ ꓠꓬꓲꓸ ꓠꓬꓲ ꓕꓲ ꓠꓬꓲ ꓮ ꓣꓳ ꓪꓴ-ꓢ ꓔꓯ ꓪꓴꓸ ꓓꓵ ꓕꓱ ꓢꓲ ꓠꓬꓲ ꓬꓲ ꓐꓯ ꓘꓶꓽ ꓗꓪ ꓐꓰ ꓢꓯꓼ ꓪꓽ ꓣꓴ ꓠꓹ ꓟ ꓬꓲ ꓙꓲ ꓘꓳ ꓣꓴ ꓟꓶ ꓠꓬꓲ ꓪꓴ-ꓢ ꓔꓯ ꓫꓸ ꓟꓳ꓿ ꓠꓬꓲꓸ ꓠꓬꓲ ꓣꓳ ꓢꓴ ꓙ ꓡꓯꓽ ꓘꓳ ꓠꓲꓹ ꓫꓵ ꓟ ꓟꓸ ꓟꓲ ꓠꓬ ꓥꓶˍ ꓟ ꓖꓳ ꓕꓲ ꓣꓳ ꓬꓲ ꓟꓬꓱꓽ ꓮ ꓡꓲ ꓬꓰˍ ꓡ꓿ ꓮ ꓠꓬꓲ ꓢ-ꓓꓯ ꓥ ꓠꓲꓽ ꓢ-ꓓꓯ ꓬꓲ ꓚꓴꓽ ꓬꓲ ꓮ ꓡꓲ ꓙꓳˍ ꓟꓬꓱꓽ ꓮ ꓡꓲ ꓬꓰ ꓔꓬ ꓐꓯˍ ꓟ ꓗꓪ ꓐꓰ ꓢꓴ ꓙ ꓡꓯꓽ ꓘꓳ ꓠꓲꓹ ꓫꓵˍ ꓥ꓿ ꓟꓸ ꓟꓲ ꓝꓲꓸ ꓕꓲ ꓝꓲꓸ ꓡꓳꓸ ꓠꓬꓲ ꓡꓯ ꓥ꓿ ꓬꓲ-ꓩꓴ-ꓢꓴ ꓕꓳ 6 ꓕꓱ 11 12 ꓗꓪ ꓕꓱ ꓡꓱ ꓐꓯ ꓔ ꓥ꓿ ꓬꓲ-ꓩꓴ-ꓢꓴ 6 ꓕꓱ 11 12 ꓗꓪ ꓠꓴ ꓪꓽ ꓠꓬ ꓢ-ꓓꓯ ꓠꓲꓹ ꓖꓪ ꓟ ꓚꓴꓽ ꓬꓲ ꓔꓯ ꓗꓽ ꓔ ꓘꓴ ꓠꓹ ꓟ ꓪꓴ-ꓢ ꓟꓯꓼ ꓶ ꓮꓽ ꓙꓵ ꓡꓱꓸꓼ ꓖꓪꓽ ꓔ꓿ ꓮ ꓡꓲꓳ ꓐꓯ ꓠꓬ ꓬꓳ-ꓠ ꓫꓵꓽ ꓙꓳ ꓧꓪꓽ ꓙꓳˍ ꓟ ꓔꓯ ꓓꓶꓽ ꓡꓯꓽ ꓘꓳ ꓔꓬ ꓟ ꓟꓽ ꓥ꓿ ꓬꓳ-ꓠ ꓟꓵꓽ ꓪꓴꓽ ꓗꓪ ꓥꓶˍ ꓟ ꓦ ꓜꓴ ꓪꓴꓸ ꓓꓵ ꓣꓱꓽ ꓢꓴˍ ꓐꓰ ꓙꓵꓽ ꓪ ꓙꓳ ꓢꓴ ꓐꓴˍ ꓐꓰ ꓠꓯ ꓞꓲꓹ ꓟ ꓕꓱ ꓟ ꓔꓯ ꓙꓵꓽ ꓢꓴ ꓐꓴ ꓐꓰ ꓓꓶꓽ ꓡꓯꓽ ꓘꓳˍ ꓟ ꓥ ꓡꓳ꓿ ꓕꓯ ꓐꓯˍ ꓥ꓿ ꓠꓬꓲꓸ ꓠꓬꓲ ꓣꓳ ꓦ ꓡꓱ ꓢꓴ ꓒꓬꓱꓼ ꓡ ꓕꓯ ꓪꓴ-ꓢ ꓤ ꓠꓱ ꓕꓲ ꓣꓳ ꓒꓬꓱꓼ ꓡ ꓕꓯ ꓟꓯꓼ ꓒ ꓕꓲ ꓪꓽ ꓡꓰ ꓐꓰ ꓗꓹ ꓥ ꓥ꓿ ꓡꓱ ꓢꓲ ꓣꓳ ꓟꓯꓼ ꓬꓲ ꓔꓯ ꓟ ꓠꓬ ꓫꓵꓽ ꓙꓳ ꓧꓪꓽ ꓙꓳ ꓢꓴ ꓔꓯ ꓓꓶꓽˍ ꓟ ꓟꓽ ꓥ ꓙꓳ ꓥ꓿ ꓬꓲ ꓟꓬ ꓢꓶꓽ ꓡꓰ ꓟꓳꓻ ꓓ ꓫꓵꓽ ꓬꓲ ꓑꓲꓹ ꓙꓳˍ ꓫꓵꓽ ꓡ ꓞꓳ ꓔꓯ ꓓꓶꓽ ꓡꓯꓽ ꓘꓳ ꓔꓬ ꓫꓵꓽ ꓟꓽ ꓥ ꓙꓳ꓿ ꓟꓵꓽ ꓪꓴꓽ ꓗꓪ ꓪꓴꓸ ꓓꓵ ꓣꓱꓽ ꓢꓴ ꓟꓵꓽ ꓪꓴꓽ ꓗꓪ ꓙꓵꓽ ꓪ ꓙꓳ ꓢꓴ ꓠꓯ ꓞꓲꓹ ꓟ ꓟꓲ ꓠꓯ ꓕꓱ ꓟ ꓔꓯ ꓙꓵꓽ ꓢꓴ ꓐꓴ ꓔꓯ ꓓꓶꓽ ꓡꓯꓽ ꓘꓳ ꓔꓬ ꓫꓵꓽ ꓥ ꓕꓱ ꓡꓱ ꓐꓯˍ ꓥ꓿ ꓝꓮꓲ 1 ꓒꓲ-ꓕꓱ 5 ꓕꓱ 8 ꓝꓲ ꓗꓪ ꓠꓬ ꓕꓱ ꓡꓱ ꓐꓯˍ ꓥ꓿ ꓧꓪꓸ ꓛꓲꓽ ꓐꓰ ꓛꓳ ꓢꓲꓽ ꓬꓰ꓿ ꓮ ꓡꓲꓳ ꓐꓯ ꓠꓬ ꓠꓴ ꓪꓽ ꓔꓯ ꓔꓳꓹ ꓒ ꓠꓲꓽ ꓪ ꓔꓲ ꓠꓬ ꓟꓶ ꓔꓬ ꓟ ꓡꓽ ꓢꓯꓹ ꓡꓰ ꓐꓰ ꓕꓲ ꓣꓳ ꓣꓳ ꓔꓯ ꓖꓳ ꓓꓵꓽ ꓡꓰ ꓠꓹ ꓟ ꓧꓪ ꓚꓳ ꓔꓬ ꓡꓳ꓿ ꓠꓲꓽ ꓪ ꓔꓲ ꓕꓱ ꓟ ꓠꓬ ꓡꓽ ꓢꓯꓹ ꓡꓰ ꓐꓰ ꓖꓳ ꓓꓵꓽ ꓡꓰ ꓠꓹ ꓟ ꓕꓲ ꓣꓳ ꓣꓳ ꓔꓯ ꓖꓳ ꓓꓵꓽ ꓡꓰ ꓠꓹ ꓟ ꓧꓪ ꓔꓬ ꓠꓴ꓿ ꓟꓽ ꓦ ꓡꓱ ꓢꓴ ꓔꓯ ꓧꓪ ꓔꓬ ꓫꓵꓽ ꓔꓯ ꓟꓽ ꓐꓯˍ ꓥ꓿ ꓕꓱ ꓟ ꓠꓬ ꓪꓴ-ꓢ ꓦ ꓡꓱ ꓢꓴ ꓪꓴ-ꓢ ꓤ ꓠꓱ ꓐꓴ ꓑ ꓕꓲ ꓗꓪ ꓚꓳ ꓔꓬ ꓥ ꓕꓲ ꓐꓯ ꓫꓵꓽ꓿ ꓮꓸ ꓫꓵ ꓔꓯ ꓧꓪ ꓔꓬ ꓐꓯ ꓔꓯ ꓢꓯꓼ ꓐꓽˍ ꓟ ꓔꓯ ꓧꓪ ꓔꓬ ꓥ ꓥ꓿ ꓪꓴ-ꓢ ꓦ ꓡꓱ ꓢꓴ ꓕꓲ ꓕꓲ ꓣꓳ ꓬꓲ ꓢꓯꓼ ꓐꓽˍ ꓟ ꓮ ꓡꓲ ꓕꓲ ꓔꓳꓸ ꓗꓪ ꓓꓻˍ ꓥ꓿ ꓕꓲ ꓐꓯˍ ꓟ ꓬꓲ ꓔꓶꓸ ꓔꓯ ꓧꓪ ꓔꓬ ꓢꓲ ꓠꓬꓲ ꓚꓳ ꓔꓬ ꓥ ꓙꓳ ꓥ꓿ ꓣꓳ ꓮ ꓡꓲ ꓗꓪ ꓔꓬ ꓠꓬ ꓬꓲ ꓟꓲ ꓖꓪ ꓡ ꓥꓳ꓿ ꓮ ꓡꓲ ꓗꓪ ꓔꓬ ꓟꓲ ꓖꓳ ꓗꓪ ꓡ ꓥꓳ ꓥ꓿ ꓧꓪ ꓕꓯ ꓥꓪ ꓟꓸ ꓟꓲ ꓢꓪꓸ ꓕꓯ ꓟꓸ ꓟꓲ ꓡꓲ ꓘꓳꓼ ꓢꓳ ꓗꓷ ꓗꓸ ꓠꓯꓸ ꓠꓬ ꓪꓽ ꓜꓱꓽ ꓗꓪ ꓪꓴ-ꓢ ꓟꓲꓽ ꓬꓰ ꓢꓳ ꓠ ꓗꓹ ꓥ ꓥ꓿ ꓦ ꓐ ꓛꓳꓼ ꓟ ꓕꓱ ꓡꓱ ꓬꓰ ꓢꓳ ꓠ ꓗꓹ꓿ ꓥꓪ ꓙꓰ ꓗꓷ ꓟ ꓠꓬ ꓡꓲ ꓢꓴ ꓘꓹ ꓥ ꓢꓲ ꓠꓬꓲ ꓟꓳꓻ ꓓꓳ ꓜꓶꓽ ꓠꓽ ꓡꓰ ꓗꓪ ꓐꓰ ꓛꓲ ꓒꓯꓹ ꓫꓱꓽˍ ꓟ ꓡꓲ ꓙꓲ ꓕꓱ ꓡꓱ ꓖꓰ ꓠ ꓗꓹ ꓥ ꓥ꓿ ꓮꓸ ꓔꓳꓸ ꓟꓽ ꓙꓳ꓾ ꓮꓸ ꓔꓳꓸ ꓟꓽ ꓙꓳ ꓟꓵꓽ꓿ ꓕꓳ ꓶ ꓢꓷꓸ ꓢꓴˍ ꓟꓲ ꓟꓽ ꓙꓳ꓿ ꓦ ꓡꓱ ꓢꓴ ꓠꓬ 200 ꓙꓳˍ ꓥ ꓟꓲ ꓕꓳ ꓶ ꓟꓽ ꓢꓷꓸ꓿ ꓬꓲ ꓜꓲꓼˍ ꓟꓲ ꓦ ꓡꓱ ꓟꓽ ꓗꓴꓸ꓿ ꓬꓲ ꓟꓬꓱꓺ ꓡꓰ ꓟꓯꓻ ꓔ꓿ ꓠꓱꓸ ꓐꓯꓼ 30 ꓦꓲ ꓟꓽ ꓞꓲ ꓔꓬ ꓟ ꓠꓬ ꓟꓽ ꓦ ꓡꓱ ꓢꓴ꓾ ꓠꓲꓽ ꓖꓴ ꓢꓲ ꓖꓴ ꓢꓴˍ ꓡꓰ ꓔꓬ꓿ ꓶꓻ ꓢꓲ ꓠꓬꓲ ꓥꓪ ꓔꓯ ꓠꓬ ꓦꓲ ꓕꓲ ꓦꓲ ꓫꓬꓹ ꓢꓲ ꓠꓬꓲ ꓞꓳ ꓗꓹ ꓬꓲ ꓘꓶꓽ ꓗꓪ ꓪ ꓚꓴ ꓦꓲ ꓕꓲ ꓦꓲ ꓫꓬꓹ ꓢꓲ ꓖꓳ ꓗꓪ ꓔꓬ ꓝꓲ ꓡ꓿ ꓠꓽ ꓖꓳ ꓗꓪ ꓔꓬ ꓕꓯ ꓟꓶꓼ ꓘꓶꓽ ꓫꓵꓽ ꓙꓲ ꓗꓪ ꓐꓰ ꓗꓴ ꓙꓲ ꓗꓪ ꓛꓲ ꓠꓬ ꓕꓲ ꓟꓶꓼ ꓘꓶꓽ ꓡꓰ ꓮꓸ ꓔꓳꓸ ꓟꓬ ꓢꓲ ꓠꓬꓲ ꓡꓲ-ꓢꓴ ꓕꓳ ꓶ ꓟꓸ ꓖꓶ꓾ ꓟꓴꓽ ꓖꓪ ꓟꓸ ꓖꓶ꓾ ꓟꓸ ꓟꓲ ꓟꓸ ꓖꓶ ꓕꓱ ꓡꓱ ꓬꓰ ꓗꓷꓳ꓿ ꓕꓱ ꓡꓱ ꓬꓰ ꓔꓬ ꓟ ꓦꓬꓼ ꓠꓬꓲ ꓗꓪ ꓮ ꓕꓯꓽ ꓟꓲ ꓬꓲꓼ ꓟꓬ ꓘꓳ ꓡ ꓟ ꓕꓲ ꓫꓵꓽ ꓙꓳˍ ꓥ ꓥ꓿ ꓮ ꓡꓲ ꓕꓯꓽ ꓟꓲ ꓘꓳ ꓡ꓿ ꓮꓸ ꓫꓵ ꓘꓳ ꓡ ꓐꓯ ꓠꓬ ꓡ ꓞꓳ ꓕꓲ ꓠꓯ ꓠꓯꓸ ꓫꓵ꓾ ꓪꓴꓸ ꓓꓵ ꓕꓲ ꓐꓲ ꓐꓲ ꓫꓵ꓿ ꓮꓽ ꓟꓬꓸ ꓕꓱ ꓡꓱ ꓡ ꓢꓲ ꓓꓶꓽ ꓡ ꓥ ꓥ꓿ ꓓꓶꓽ ꓡꓯꓽ ꓘꓳ꓾ ꓚꓴꓹ ꓡꓯꓽ ꓘꓳ꓾ ꓑꓲꓹ ꓡꓯꓽ ꓘꓳ꓾ ꓣꓴ ꓡꓯꓽ ꓘꓳ ꓕꓱ ꓡꓱ ꓬꓰ ꓠ ꓗꓹ꓿ ꓥꓪ ꓛꓳ ꓣꓳ ꓡ ꓠꓬꓲ ꓧꓪꓸ ꓡꓰ ꓓ꓾ 10 ꓣꓳ ꓛꓲ ꓡ ꓟꓲ ꓧꓪꓸ ꓡꓰ ꓓ꓿ ꓮ ꓡꓲ ꓟꓲ ꓮꓽ ꓘꓶꓸ ꓓꓶꓽ ꓠꓬꓲ ꓮꓽ ꓘꓶꓸ ꓟꓬꓽ ꓡ꓾ ꓮꓽ ꓘꓶꓸ ꓓꓶꓽ ꓠꓬꓲ ꓮꓽ ꓘꓶꓸ ꓟꓬꓽ ꓡ꓿ ꓮ ꓝꓸ ꓠꓬ ꓕꓲ ꓟꓵꓽ ꓡꓱꓸꓼ ꓠꓯ ꓠꓯ ꓫꓬꓼ ꓡꓰ ꓐꓲ ꓡꓰ꓿ ꓬꓲ ꓔꓴ ꓬꓲ ꓟꓶꓽ ꓓꓶꓽ ꓖꓴ ꓟꓽ ꓓ꓾ ꓣꓴ ꓖꓴ ꓟꓽ ꓓ꓿ ꓮ ꓡꓲ ꓟꓲ ꓬꓰ ꓟꓽ ꓓꓻꓳ꓿ ꓮ ꓟꓶ ꓠꓬ ꓧꓪꓸ ꓡꓰ ꓟꓽ ꓓꓻꓳ꓾ ꓮ ꓡꓲ ꓖꓶ ꓟꓽ ꓓꓻꓳ꓿ ꓕꓱ ꓡꓱ ꓓꓵꓽ ꓙꓽ ꓔꓬ ꓠꓬ ꓮꓸ ꓕꓽ ꓔꓯꓹ ꓢꓴ ꓐꓴ ꓞꓲ ꓒꓴ ꓡꓰ ꓖꓪꓽ ꓔꓳ ꓫꓵꓽ꓿ ꓮꓸ ꓕꓽ ꓠꓬ ꓕꓲ ꓫꓵꓽ ꓔꓯꓹ ꓔ ꓢꓲ ꓠꓬꓲ ꓕꓲ ꓣꓳ ꓡ꓿ ꓖꓳ ꓟ ꓥꓪ ꓧꓶꓸ ꓕꓯ ꓗꓪ ꓦꓰꓼ ꓡ꓾ ꓥꓪ ꓧꓶꓸ ꓕꓯ ꓦꓰꓼ ꓡ ꓠꓬ ꓬꓲ ꓮꓸ ꓕꓽ ꓕꓱ ꓟ ꓕꓲ ꓶꓹ ꓶꓹ ꓗꓷ ꓠꓬ ꓕꓲ ꓟꓵꓽ ꓓꓲꓽ ꓬꓰ ꓕꓱ ꓡꓱ ꓙꓰ ꓫꓵꓽ꓿ ꓕꓲ ꓛꓲ ꓗꓪ ꓕꓲ ꓶꓹ ꓶꓹ ꓡ ꓠꓬ ꓕꓲ ꓛꓲ ꓕꓲ ꓟꓵꓽ ꓓꓲꓽ ꓕꓱ ꓡꓱ ꓙꓰ ꓫꓵꓽ꓿ ꓮ ꓕꓯ ꓧꓪ ꓡꓰꓳ꓿ ꓗꓸ ꓠꓯꓸ ꓕꓲ ꓠꓬꓲ ꓦꓬꓼ ꓖꓶ ꓕꓲ ꓧꓪꓹ ꓬꓲꓼ ꓟꓬ ꓕꓱ ꓟ ꓔꓯ ꓘꓳ ꓡ꓿ ꓖꓳ ꓕꓲ ꓜꓲ ꓟ ꓔꓯ ꓥꓳ ꓓꓶꓽ ꓡꓯꓽ ꓘꓳ꓾ ꓓꓶꓽ ꓡꓯꓽ ꓘꓳ꓾ ꓓꓶꓽ ꓧꓪꓸ ꓟꓽ ꓓꓻꓳ ꓐꓯ ꓠꓬ ꓮꓽ ꓢꓳ ꓐꓴ ꓞꓲ ꓒꓴ ꓖꓪ ꓢꓴ ꓮꓸ ꓕꓽ ꓔꓯꓹ ꓢꓴ ꓖꓳ ꓟ ꓡ꓿ ꓖꓳ ꓟ ꓡꓰ ꓓꓶꓽ ꓙ ꓡ꓿ ꓖꓳ ꓡꓱ ꓠꓬ ꓓꓶꓽ ꓧꓪꓸ ꓡꓰ꓿ ꓠꓬꓲꓸ ꓠꓬꓲ ꓣꓳ ꓦ ꓡꓱ ꓢꓴ ꓬꓰ ꓔꓯ ꓠꓬ ꓠꓲꓽ ꓤ ꓢꓲ ꓤ ꓕꓱ ꓟ ꓠꓬ ꓣꓳ ꓔꓯ ꓓꓶꓽ ꓔꓬ ꓥ꓿ ꓥꓪ ꓠꓴꓽ ꓦ ꓐ ꓛꓳꓽ ꓟ ꓖꓳ ꓗꓪ ꓡꓲ-ꓢꓴ ꓕꓳ ꓶ ꓟꓸ ꓟꓴꓽ ꓖꓪ ꓟꓸ ꓕꓱ ꓡꓱ ꓬꓰ ꓗꓷ ꓗꓸ ꓠꓯꓸ ꓠꓬ ꓠꓲꓽ ꓒ ꓡꓰ ꓕꓱ ꓡꓱ ꓐꓯ ꓖꓶ ꓡ ꓥ꓿ ꓕꓲ ꓕꓲ ꓝꓮꓲ ꓗꓪ ꓔꓬ ꓟ ꓠꓲꓽ ꓠꓬ ꓙꓳ ꓡꓳ ꓘꓴꓽ ꓗꓪ ꓬꓯꓼ ꓙꓰ ꓖꓴ ꓕꓱ ꓡꓱ ꓐꓯ ꓫꓵꓽ꓿ ꓮ ꓕꓯ ꓕꓱ ꓡꓱ ꓖꓳ ꓑꓳꓸ ꓙꓰ ꓟ ꓠꓬ ꓬꓲꓼ ꓟꓬ ꓕꓱ ꓟ ꓟꓽ ꓘꓳ ꓡ꓿ ꓝꓮꓲ ꓠꓬ ꓦ ꓡꓱ ꓢꓴ ꓟꓲ ꓟꓬꓽ ꓡ꓿ ꓬꓲ ꓪꓴꓸ ꓕꓯ ꓠꓬ 200 ꓡꓰ ꓗꓸ ꓠꓯꓸ ꓠꓬ 10 ꓦꓲ ꓟꓽ ꓞꓲ ꓕꓱ ꓡꓱ ꓟꓬꓽ ꓡꓳ ꓥ꓿ ꓪꓽ ꓘꓴ ꓦꓲ ꓟꓲ ꓟꓸ ꓘꓪ ꓦꓲ ꓫꓬꓹ ꓢꓲ ꓠꓬꓲ ꓪꓽ ꓘꓴ ꓕꓱ ꓡꓱ ꓬꓰ ꓗꓷꓳ꓿ ꓠꓬꓲꓸ ꓠꓬꓲ ꓠꓲꓽ ꓢ-ꓓꓯ ꓕꓱ ꓟ ꓟꓬꓱꓽ ꓮ ꓡꓲ ꓬꓰ ꓔꓬ꓿ ꓠꓲꓽ ꓢ-ꓓꓯ ꓕꓱ ꓟ ꓡꓱ ꓗꓪ ꓚꓳ ꓡ꓿ ꓬꓲ-ꓢ-ꓬ ꓕꓳ ꓶ 14 ꓕꓱ 12 ꓗꓪ ꓐꓰ 15 ꓗꓪ ꓠꓬ ꓕꓱ ꓡꓱ ꓐꓯ ꓔ ꓥ꓿ ꓐꓱ ꓡꓱˍ ꓟ ꓠꓯꓼ ꓗꓴ ꓟ ꓜꓳ꓾ ꓠꓯꓼ ꓝꓲꓸ ꓬꓲ ꓜꓽꓳ꓾ ꓠꓴ ꓮ ꓡꓲ ꓗꓪ ꓮ ꓡꓲ ꓗꓷ ꓡꓰ ꓠꓬꓲ ꓟꓴꓽ ꓗꓪ ꓗꓪ ꓐꓰ ꓞꓰꓻ ꓡꓰ ꓡ꓿ ꓞꓳ ꓫꓵꓽ ꓟꓵꓽ ꓔꓯ ꓦꓴ ꓧꓪꓸ ꓡꓰ ꓢꓴ ꓠꓴ ꓠꓬ ꓮ ꓡꓲ ꓗꓹ ꓠꓬꓲ ꓓꓳꓽ ꓡꓰ ꓡ꓿ ꓠꓴ ꓠꓬ ꓠꓴ ꓠꓲꓹ ꓟ ꓗꓪ ꓥꓪ ꓠꓽ ꓟꓴꓽ ꓗꓪ ꓗꓪ ꓓꓯ ꓙꓰˍ ꓥꓳ꓿ ꓥꓪ ꓙꓵꓽ ꓠꓬꓲꓸ ꓕꓲ ꓠꓬ ꓪꓴ-ꓢ ꓬꓲ ꓗꓴ ꓤ ꓕꓯꓽ ꓢꓲ ꓗꓪ ꓲ ꓔ ꓥꓳ꓿ ꓥꓪ ꓠꓬ ꓖꓴ ꓪꓴꓸ ꓑꓶꓸ ꓗꓪ ꓟ ꓪꓽ ꓚꓲ ꓗꓪ ꓠꓬꓲꓸ ꓠꓸ ꓥꓳ꓿ ꓥꓪ ꓠꓬ ꓟꓴ ꓗꓴꓸ ꓕꓯꓽ ꓢꓲ ꓟꓴˍ ꓟ ꓗꓪ ꓓꓯ ꓙꓰˍ ꓥꓳ꓿ ꓥꓪ ꓠꓬ ꓟꓴ ꓡꓳꓹ ꓬꓰ ꓢꓴ ꓐꓲ ꓔꓱꓹ ꓪꓴꓸ ꓗꓷ ꓡꓰ ꓝꓲˍ ꓥꓳ ꓐꓯˍ ꓡꓳ꓿ ꓖꓳ ꓡꓱ ꓥ ꓟꓲ ꓠꓴ ꓠꓬ ꓟꓸ ꓟꓲ ꓟꓵꓽ ꓗꓪ ꓣꓳ ꓬꓯꓼ ꓗꓷꓳ꓿ ꓠꓴ ꓔꓯ ꓠꓬ ꓟꓸ ꓟꓲ ꓟꓵꓽ ꓣꓳ ꓬꓯꓼ ꓗꓷꓳ꓿ ꓫꓵꓻ ꓓꓴ ꓠꓯꓸ ꓟ ꓡꓰ ꓣꓳ ꓞꓰꓻ ꓗꓷꓳ꓿ ꓕꓱ ꓗꓪ ꓐꓬꓱꓼ ꓡꓱꓼ ꓡꓱˍ ꓟ ꓠꓯꓼ ꓗꓴ ꓟ ꓜꓲ ꓠꓯꓼ ꓝꓲꓸ ꓬꓲ ꓜꓽ ꓕꓱ ꓡꓱ ꓐꓯˍ ꓟ ꓠꓬ ꓢ-ꓓꓯ ꓔꓯ ꓐꓯ ꓔꓬ ꓥ꓿ ꓮ ꓠꓱ ꓕꓯ ꓠꓲꓽ ꓕꓱ ꓟ ꓬꓲ ꓓꓵ ꓣꓱꓽ ꓢꓴ ꓕꓱ ꓕꓲ ꓟ ꓠꓬ ꓬꓲ ꓪꓴꓸ ꓕꓯ ꓠꓬ ꓠꓲꓽ ꓟꓽ ꓥ꓿ ꓐꓬꓱꓼ ꓡꓱꓼ ꓡꓱˍ ꓟ ꓠꓯꓼ ꓗꓴ ꓟ ꓜꓲ ꓠꓯꓼ ꓝꓲꓸ ꓬꓲ ꓜꓽ ꓡꓯꓸ ꓟꓲ ꓚꓲ ꓥꓳꓽ ꓗꓪ ꓐꓯˍ ꓕꓯ ꓕꓱ ꓕꓲ ꓘꓶꓽ ꓠꓬ ꓡꓳ-ꓢꓲ-ꓩ ꓕꓱ ꓡꓱ ꓐꓯ ꓔ ꓥ꓿ ꓡꓳ-ꓢꓲ-ꓩꓴ꓾ ꓡꓳ-ꓢꓲ-ꓩ꓾ ꓡꓳ-ꓢꓲ-ꓩ ꓕꓱ ꓟ ꓠꓬ ꓪꓴ-ꓢ ꓐꓰ ꓕꓲ ꓪꓺꓼ ꓔꓬ ꓢꓴ꓿ ꓖꓳ ꓡꓱˍ ꓟꓲ ꓪꓴ-ꓢ ꓔꓱꓹ ꓪꓴꓸ ꓒꓬꓱꓼ ꓡ ꓝꓲ ꓠꓲꓹ ꓫꓵˍ ꓟ ꓠꓲꓹ ꓟ ꓬꓲ ꓠꓯꓸꓼ ꓗꓪ ꓓꓵꓽ ꓡ ꓕꓯ ꓪꓴ-ꓢ ꓡꓰ ꓬꓲ ꓔꓯ ꓣꓴ ꓬꓯꓼ ꓗꓷꓳ ꓙꓳ꓿ ꓟꓸ ꓟꓲ ꓟꓵꓽ ꓗꓪ ꓣꓴ ꓬꓯꓼ ꓗꓷꓳ꓿ ꓫꓵꓻ ꓓꓴꓽ ꓠꓯꓸ ꓟ ꓗꓪ ꓞꓰꓻ ꓡꓰꓳ ꓙꓳ ꓕꓱ ꓡꓱ ꓐꓯ ꓔ ꓥ꓿ ꓝꓮꓲ ꓬꓲ-ꓫꓲ-ꓚꓰ ꓕꓳ ꓶ 28 ꓕꓱ 13 ꓐꓰ 16 ꓗꓪ ꓕꓱ ꓡꓱ ꓐꓯˍ ꓥ꓿ ꓖꓳ ꓕꓯ ꓠꓴ ꓠꓬ ꓪꓴ-ꓢ ꓬꓲ ꓓꓰꓽ ꓐꓱ ꓗꓪ ꓔꓬ ꓢꓲ ꓓꓵꓽ ꓗꓪ ꓚꓳ ꓒꓵꓽ ꓡꓳ ꓟꓬ ꓐꓯ ꓔ ꓥ꓿ ꓒꓵꓽ ꓡꓳ ꓬꓲ ꓓꓰꓽ ꓔ ꓟ ꓒꓵꓽ ꓡꓳ ꓠꓬ ꓢ ꓝꓲꓸ ꓕꓲ ꓝꓲꓸ ꓡꓱꓸꓼ ꓒꓵꓽ ꓡꓳ ꓫꓵꓽ ꓫꓵꓽ ꓗꓴ ꓫꓵꓽ ꓕꓱ ꓡꓱ ꓐꓯ ꓔ ꓥ꓿ 14 ꓝꓲꓸ ꓗꓪ ꓵ ꓙꓬ ꓥꓳ ꓥ꓿ ꓒꓵꓽ ꓡꓳ ꓬꓲ ꓟꓲ ꓕꓱ ꓟ ꓠꓬ ꓣꓳ ꓮꓽ ꓘꓶ ꓐꓯ ꓫꓸ ꓔ ꓥ꓿ 14 ꓗꓪ ꓠꓬ ꓕꓱ ꓡꓱ ꓐꓯˍ ꓥ꓿ ꓖꓳ ꓕꓯ ꓠꓴ ꓔꓯ ꓠꓬ ꓔ ꓙ ꓢꓴ ꓚꓲꓸ ꓡꓳ ꓑꓶꓽ ꓔꓯˍ ꓡꓰ ꓐꓰ ꓟꓲ ꓞꓶꓻ ꓟꓲ ꓔ ꓟ ꓥꓳ꓿ ꓖꓳ ꓡꓱ ꓢꓲ ꓠꓴ ꓠꓬ ꓪꓴ-ꓢ ꓥꓪ ꓢꓲꓽ ꓫꓬ ꓟ ꓪꓽ ꓚꓲ ꓗꓪ ꓐꓱ ꓡꓱꓼ ꓡꓱˍ ꓟ ꓒꓵꓽ ꓡꓳ ꓗꓪ ꓫꓱꓽ ꓙꓰ ꓫꓱꓽ ꓡ ꓬꓰ ꓗꓷꓳ꓿ ꓕꓱ ꓟ ꓧꓪꓽ ꓒꓴ ꓕꓳ ꓶ ꓗꓪ ꓚꓲ ꓥꓳꓽ ꓗꓪ ꓟꓰꓹ ꓠꓬꓲ ꓗꓷ ꓕꓽ ꓠꓬ ꓕꓱ ꓡꓱ ꓐꓯˍ ꓥ꓿ ꓪꓴ-ꓢ ꓪꓽ ꓚꓲ ꓗꓪ ꓟ ꓡꓳ ꓓꓰ ꓕꓱ ꓡꓱ ꓐꓯˍ ꓥ꓿ ꓡꓳ ꓓꓰ ꓮꓸ ꓔꓳꓸ ꓐꓬ ꓞꓹ ꓟ ꓡꓳ ꓓꓰ ꓕꓯꓽ ꓢꓲ ꓗꓪ ꓫꓱꓽ ꓙꓰ ꓫꓱꓽ ꓡ ꓬꓰ ꓗꓷꓳ ꓕꓱ ꓡꓱ ꓐꓯˍ ꓫꓵ꓿ ꓮ ꓕꓯ ꓡꓳ ꓓꓰ ꓐꓯˍ ꓟ ꓖꓶ ꓟꓽ ꓒꓵꓽˍ ꓟ ꓡꓳ ꓓꓰ ꓔꓯ ꓐꓯ ꓫꓵꓽ ꓥ꓿ ꓒꓵꓽ ꓡꓳ ꓮꓽ ꓘꓶꓸ ꓒꓵꓽˍ ꓟ ꓡꓳ ꓓꓰ ꓮꓸ ꓔꓳꓸ ꓐꓬ ꓞꓹ ꓟ ꓕꓱ ꓟ ꓕꓯꓽ ꓢꓲ ꓗꓪ ꓠꓴ ꓫꓱꓽ ꓙꓰ ꓫꓱꓽ ꓡ ꓬꓰ ꓗꓷꓳ ꓕꓱ ꓡꓱ ꓐꓯˍ ꓥ꓿ ꓕꓱ ꓟ ꓠꓬ ꓪꓴ-ꓢ ꓬꓲ ꓓꓰꓽ ꓐꓱ ꓗꓪ ꓙꓳˍ ꓠꓴ ꓥ꓿ 15 ꓝꓲꓸ ꓗꓪ ꓠꓬ ꓕꓱ ꓡꓱ ꓐꓯˍ ꓠꓬ ꓕꓱ ꓡꓱ ꓐꓯˍ ꓥ꓿ ꓪꓽ ꓚꓲ ꓗꓪ ꓐꓰ ꓡꓱꓼ ꓡꓱˍ ꓟ ꓒꓵꓽ ꓡꓳ ꓗꓪ ꓫꓱꓽ ꓗꓷ ꓐꓯˍ ꓕꓯ ꓥ꓾ ꓠꓴ ꓔꓯ ꓚꓰꓼˍ ꓟ ꓦꓬꓼ ꓠꓬꓲ ꓗꓪ ꓐꓰ ꓠꓴ ꓝꓴꓲ ꓬꓰˍ ꓟ ꓦꓬꓼ ꓠꓬꓲ ꓗꓪ ꓛꓲ ꓙꓲ ꓖꓴ ꓡꓰ ꓢꓴ ꓥ ꓡꓳ꓿ ꓪꓴ-ꓢ ꓡꓰ ꓬꓲ ꓔꓯ ꓚꓰꓼ ꓔ ꓕꓲ ꓠꓬꓲ ꓗꓪ ꓐꓰ ꓬꓲ ꓝꓴꓲ ꓠꓯꓼ ꓗꓪ ꓓꓵꓽ ꓡꓰˍ ꓕꓲ ꓠꓬꓲ ꓗꓪ ꓛꓲ ꓠꓬ ꓙꓲ ꓫꓬꓹ ꓢꓴ ꓕꓲ ꓣꓳ ꓥ ꓙꓳ꓿ ꓙꓲ ꓓꓰ ꓢꓴ ꓠꓲꓽ ꓟꓽ ꓥ ꓐꓯ ꓫꓵꓽ ꓥ꓾ ꓢ-ꓓꓯ ꓟꓽ ꓥ꓾ ꓚꓲ ꓡꓳ ꓑꓶꓽ ꓜꓴꓻ ꓗꓪ ꓟ ꓟꓴꓽ ꓗꓪ ꓝꓲ ꓓꓴ ꓥ ꓠꓴ꓿ ꓡꓯꓼ ꓟꓲ 16 ꓝꓲꓸ ꓗꓪ ꓕꓱ ꓡꓱ ꓐꓯˍ ꓥ꓾ ꓠꓴ ꓶꓻ ꓡꓯꓼ ꓟꓴˍ ꓟ ꓟꓬꓱꓽ ꓟꓬꓽ ꓡꓰ ꓠꓬꓲ ꓠꓴ ꓠꓽ ꓜꓲꓽ ꓜꓲꓽ ꓑꓲꓹ ꓑꓲꓹ ꓬꓰˍ ꓟ ꓝꓴꓲ ꓗꓪ ꓓꓵꓽ ꓡꓰꓳ꓿ ꓖꓳ ꓡꓱ ꓠꓬꓲ ꓪꓴ-ꓢ ꓥꓪ ꓡꓰ ꓥꓪ ꓪꓽ ꓚꓲ ꓗꓪ ꓐꓰ ꓚꓲ ꓡꓳ ꓑꓶꓽ ꓠꓴ ꓔꓯ ꓖꓼ ꓓꓳ ꓗꓷꓳ꓿ ꓝꓴꓲ ꓗꓪ ꓓꓵꓽ ꓡꓰ ꓠꓬꓲ ꓪꓴ-ꓢ ꓡꓰ ꓪꓴ-ꓢ ꓪꓽ ꓚꓲ ꓗꓪ ꓐꓰ ꓚꓲ ꓡꓳ ꓑꓶꓽ ꓠꓴ ꓔꓯ ꓖꓼ ꓓꓳ ꓗꓷꓳ ꓕꓱ ꓡꓱ ꓐꓯˍ ꓫꓵꓽ꓿ ꓟꓴꓽ ꓗꓪ ꓝꓲ ꓓꓴ ꓕꓱ ꓕꓲ ꓟ ꓟ ꓔꓯ ꓖꓼ ꓩꓴ ꓗꓷꓳ ꓠꓬꓲ ꓬꓲ ꓔꓯ ꓛꓳ ꓙꓰ ꓢꓴˍ ꓟꓲ ꓐꓯ ꓖꓴ ꓟꓽ ꓓ ꓥ꓿ ꓥꓪ ꓐꓱ ꓡꓱ ꓡꓱˍ ꓟ ꓒꓵꓽ ꓡꓳ ꓔꓯˍ ꓐꓰ ꓠꓴ ꓔꓯ ꓗꓳꓹ ꓞꓹ ꓝꓲꓳ꓿ ꓐꓱ ꓡꓱˍ ꓟ ꓒꓵꓽ ꓡꓳ ꓕꓯꓽ ꓢꓴ ꓗꓪ ꓫꓱꓽ ꓙꓰ ꓫꓱꓽ ꓡ ꓬꓰˍ ꓟ ꓗꓪ ꓐꓰ ꓬꓲ ꓔꓯ ꓗꓳꓹ ꓞꓹ ꓝꓲˍ ꓠꓬꓲ꓿ ꓟꓸ ꓟꓲ ꓒꓶꓻ ꓒ ꓕꓲ ꓟ ꓡꓰ ꓕꓱ ꓡꓱ ꓐꓯˍ ꓥ꓿ ꓟꓴꓽ ꓗꓪ ꓗꓪ ꓟ ꓡꓳ ꓒꓱ ꓙꓲ-ꓣꓴ-ꓢ-ꓡꓱ ꓫꓵꓼ ꓡꓳ ꓒꓱ ꓗꓪ ꓐꓯˍ ꓕꓯ ꓒꓵꓽ ꓡꓳ 12 ꓫꓵꓽ ꓡꓰ ꓫꓬꓹ ꓔ ꓥ ꓥ꓿ ꓒꓵꓽˍ ꓟ ꓡꓳ ꓓꓰ ꓒꓵꓽ ꓡꓳ 12 ꓫꓵꓽ꓿ ꓮ ꓕꓯ ꓢ-ꓓꓯ ꓔꓯ ꓓꓱꓼ ꓔ ꓟ ꓬꓲ-ꓢꓲ-ꓚꓰ 28 ꓕꓱ 13 ꓝꓲꓸ ꓗꓪ ꓐꓯˍ ꓠꓬ ꓗꓴ ꓫꓵꓽ ꓕꓱ ꓡꓱ ꓙꓳˍ ꓫꓵꓽ꓿ ꓮ ꓕꓯ ꓟꓴꓽ ꓗꓪ ꓗꓪ ꓙꓲ-ꓣꓴ-ꓢ-ꓡꓱ ꓗꓪ ꓠꓬ 12 ꓫꓵꓽ ꓙꓳ꓿ ꓢ-ꓓꓯ ꓬꓲ ꓡꓰ ꓓꓱꓼ ꓔ ꓟ ꓠꓬ ꓬꓲ ꓔꓯ ꓐꓲ ꓫꓴꓽ ꓔ ꓟ ꓠꓬ ꓗꓴ ꓫꓵꓽ ꓙꓳ꓿ ꓮꓸ ꓫꓵ ꓑꓶꓸ ꓓꓴ ꓕꓱ ꓡꓱ ꓗꓷ ꓡꓰ ꓥ ꓐꓰ ꓐꓯ ꓕꓯ ꓠꓬ ꓟꓸ ꓟꓲ ꓒꓶꓻ ꓒ ꓡꓰ ꓕꓱ ꓡꓱ ꓐꓯˍ ꓥ꓿ ꓚꓲ ꓡꓳ ꓑꓶꓽ ꓕꓱ ꓟ ꓠꓬ ꓪꓴ-ꓢ ꓑ ꓕꓲ ꓗꓪ ꓔꓬ ꓢꓴ ꓥ ꓥ꓿ ꓐꓬꓱꓼ ꓡꓱˍ ꓟ ꓠꓯꓼ ꓗꓴ ꓟ ꓜꓲ ꓬꓲ ꓠꓬ ꓟꓴꓽ ꓖꓪ ꓧꓳꓽ ꓢꓴ ꓥ ꓡꓳ꓿ ꓪꓴ-ꓢ ꓔꓯ ꓫꓱꓸ ꓖꓶˍ ꓟ ꓗꓪ ꓧꓳꓽ ꓢꓴ꓾ ꓟꓴꓽ ꓖꓪ ꓧꓳꓽ ꓢꓴ ꓥ ꓕꓯ ꓠꓬ ꓠꓱꓸ ꓐꓯꓼ ꓢꓴ ꓡꓰ ꓪꓴ-ꓢ ꓔꓯ ꓫꓱꓸ ꓖꓶˍ ꓟ꓾ ꓠꓱꓸ ꓐꓯꓼ ꓢꓴ ꓡꓰ ꓪꓴ-ꓢ ꓔꓯ ꓪꓴꓸ ꓓꓵ ꓕꓱꓼˍ ꓟ ꓓꓳꓹ ꓟꓴˍ ꓟ ꓕꓱ ꓟ ꓔꓯ ꓟꓳꓻ ꓡꓰ ꓕꓯ ꓬꓲ ꓟꓲ ꓕꓱ ꓟ ꓟꓶ ꓠꓲꓹ ꓫꓵˍ ꓙꓳ꓿ ꓪꓴ-ꓢ ꓔꓯ ꓡꓰ ꓐꓰ ꓬꓲ ꓔꓯ ꓫꓱꓸ ꓖꓶ ꓡ ꓝꓲ ꓠꓲꓹ ꓫꓵˍ꓾ ꓓꓳꓹ ꓟꓴ ꓝꓲ ꓠꓲꓹ ꓫꓵˍ ꓙꓳ꓿ ꓖꓳ ꓡꓱ ꓠꓬ ꓬꓲ ꓠꓬ ꓝꓴꓲ ꓗꓪ ꓓꓵꓽ ꓡꓰꓳ ꓕꓱ ꓡꓱ ꓐꓯˍ ꓫꓵꓽ꓿ ꓮ ꓕꓯ ꓒꓵꓽ ꓡꓳ ꓕꓯꓽ ꓢꓲ ꓗꓪ ꓫꓱꓽ ꓙꓰ ꓫꓱꓽ ꓡ ꓬꓰˍ ꓐꓯ ꓕꓯ ꓠꓬ ꓗꓴ ꓫꓵꓽ ꓟ ꓠꓬ ꓫꓬꓹ ꓓꓳ ꓡꓰꓳ ꓙꓳ꓿ ꓢ-ꓓꓯ ꓗꓴ ꓟ ꓢ-ꓓꓯ ꓟꓽ ꓑꓶꓸ ꓡꓰ ꓕꓯ ꓒꓵꓽ ꓡꓳ ꓗꓴ ꓗꓴ ꓫꓵꓽ ꓟ ꓙꓲ-ꓣꓴ-ꓢ-ꓡꓱ ꓫꓵꓽ ꓫꓬꓹ ꓠꓽ ꓟ ꓒꓵꓽ ꓡꓳ ꓗꓴ ꓫꓵꓽ ꓟ ꓠꓬ ꓫꓬꓹ ꓓꓳ ꓡꓰ ꓠꓬꓲ ꓫꓬꓹ ꓓꓳ ꓡꓰ ꓟ ꓡꓰ ꓬꓲ ꓔꓯ ꓐꓲ ꓫꓴꓽ ꓔ ꓠꓴ꓿ ꓖꓳ ꓡꓱ ꓟꓲ ꓬꓲ ꓝꓴꓲ ꓬꓰ ꓗꓷ ꓢꓲ ꓬꓲ ꓔꓯ ꓪꓴ-ꓢ ꓡꓰ ꓪꓴ-ꓢ ꓪꓽ ꓚꓲ ꓗꓪ ꓐꓰ ꓖꓼ ꓩꓴ ꓗꓷ ꓕꓯ ꓪꓴ-ꓢ ꓐꓬꓱꓼ ꓡꓱˍ ꓟ ꓒꓵꓽ ꓡꓳ ꓕꓯꓽ ꓢꓲ ꓗꓪ ꓫꓱꓽ ꓙꓰ ꓫꓱꓽ ꓡ ꓬꓰˍ ꓟ ꓗꓪ ꓐꓰ ꓖꓼ ꓩꓴ ꓗꓷ ꓢꓲ ꓟꓸ ꓟꓲ ꓟꓵꓽ ꓗꓪ ꓣꓳ ꓬꓯꓼ ꓗꓷ ꓕꓯ ꓒꓵꓽ ꓡꓳ ꓝꓮꓲ ꓢ ꓫꓵꓽ ꓫꓬꓹ ꓟꓽ ꓓꓳ ꓟ ꓙꓳ ꓢꓰꓽ꓿ ꓖꓳ ꓡꓱ ꓠꓬ 10 ꓫꓵꓽ ꓕꓲ ꓫꓵꓽ꓾ 11 ꓫꓵꓽ ꓕꓲ ꓫꓵꓽ꓾ 12 ꓫꓵꓽ ꓕꓲ ꓫꓵꓽ꓾ ꓙꓱ-ꓣꓴ-ꓢ-ꓡꓱ ꓫꓵꓼ ꓗꓪ ꓙꓳˍ ꓟ ꓡꓳ ꓓꓰ ꓕꓲ ꓢ ꓫꓵꓽ ꓟ ꓠꓬ ꓠꓲꓽ ꓕꓱ ꓟ ꓔꓯ ꓖꓼ ꓩꓴ ꓗꓷ ꓗꓸ ꓠꓯꓸ ꓢꓲ ꓠꓬꓲ ꓫꓬꓹ ꓗꓷ ꓔ ꓥ ꓓꓴ꓿ ꓖꓳ ꓡꓱ ꓠꓬꓲ ꓖꓳ ꓟ ꓬꓲ ꓔꓯ ꓟꓽ ꓙꓳ꓿ ꓖꓳ ꓡꓱ ꓠꓬ ꓟꓴꓽ ꓗꓪ ꓝꓲ ꓓꓴ ꓕꓱ ꓟ ꓠꓲꓽ ꓮ ꓡꓲ ꓒꓬꓱꓼ ꓡꓰˍ ꓟ ꓔꓯ ꓣꓳ ꓡꓳꓸ ꓠꓬꓲ ꓕꓯ ꓬꓲ ꓪꓴꓸ ꓕꓯ ꓬꓲ ꓠꓬ ꓪꓴ-ꓢ ꓐꓰ ꓕꓲ ꓪꓺꓼ ꓔꓬ ꓥ ꓟꓲ ꓝꓴꓲ ꓠꓯꓸꓼ ꓗꓪ ꓓꓵꓽ ꓡꓰ ꓚꓲ ꓛꓬ ꓔꓯ ꓓꓳꓹ ꓟꓴ ꓢꓲ ꓪꓴ-ꓢ ꓔꓱꓹ ꓪꓴꓸ ꓒꓬꓱꓼ ꓠꓲꓹ ꓫꓵˍ ꓟ ꓑꓶꓸ ꓓꓴ ꓬꓲ ꓔꓯ ꓖꓼ ꓩꓴ ꓗꓷꓳ꓿ ꓠꓴ ꓪꓽ ꓦ-ꓟ-ꓢꓲ ꓐꓯˍ ꓟ ꓑ ꓙꓽ ꓝꓳˍ ꓟꓽ ꓢꓷ ꓥ꓿ ꓒ-ꓡꓲ-ꓢꓲ-ꓔꓯ ꓬꓲ-ꓢꓷ-ꓡꓰ ꓟꓵꓽ ꓮꓽ ꓠꓱ ꓕꓯ ꓬꓳ-ꓠ ꓡꓲ ꓜꓶꓽ ꓢꓲ ꓘꓰꓹ ꓙꓽ ꓟ ꓑ ꓕꓲ ꓑ ꓟꓵꓽ ꓩꓱ-ꓡꓲ-ꓫꓲ ꓟꓵꓽ ꓐꓯˍ ꓟ ꓗꓪ ꓕꓲ ꓚꓳ ꓡꓳ ꓗꓪ ꓔꓬ ꓟ ꓡ ꓞꓳ ꓩꓱ-ꓡꓲ-ꓫꓲ ꓡ ꓞꓳ ꓕꓱ ꓕꓲ ꓧꓳꓽ ꓟ ꓠꓬ ꓦ-ꓟ-ꓢꓲ ꓟꓯꓼ ꓬꓰ ꓔꓬ ꓥ ꓥ꓿ ꓮ ꓕꓯ ꓚꓰ ꓥꓳꓽ ꓗꓪ ꓦ-ꓟ-ꓢꓲ ꓐꓯˍ ꓟ ꓠꓬ ꓥꓶˍ ꓟ ꓕꓱ ꓡꓱ ꓐꓯˍ ꓫꓵꓽ꓿ ꓬꓲ ꓪꓽ ꓔꓶ ꓙꓱꓼ ꓠꓬ ꓮꓸ ꓫꓵ ꓙꓳˍ ꓥ ꓐꓯˍ ꓕꓯ ꓟꓲ ꓠꓯ ꓗꓪ ꓬꓲ-ꓢꓷ-ꓡꓰ ꓕꓱ ꓟ ꓔꓯ ꓟꓶꓽ ꓡꓰ ꓝꓲ ꓓꓴ ꓥ꓾ ꓢꓲꓹ ꓩꓴ ꓗꓷ ꓓꓴ ꓥ꓾ ꓬꓲ ꓪꓽ ꓟꓬꓽ ꓟꓲ ꓟꓽ ꓙꓳ ꓗꓷ ꓡꓰ ꓝꓲ ꓓꓴ ꓥ ꓕꓲ ꓐꓯˍ ꓫꓵꓽ꓿ ꓕꓱ ꓡꓱ ꓐꓯˍ ꓟ ꓬꓲ ꓧꓪꓸ ꓒ ꓕꓲ ꓣꓳ ꓧꓳꓽ ꓢꓴ ꓕꓲ ꓣꓳ ꓠꓬ ꓬꓲ ꓢꓲ ꓟ ꓟ ꓦ ꓡꓱ ꓢꓴ ꓪ ꓡꓰ ꓓꓴ꓾ ꓬꓲ ꓟ ꓡꓰ ꓦ ꓡꓱ ꓢꓴ꓾ ꓬꓲ ꓢꓲ ꓟ ꓡꓰ ꓦ ꓡꓱ ꓢꓴ ꓕꓱ ꓡꓱ ꓗꓷ ꓡꓰ ꓕꓯ ꓮ ꓡꓲ ꓬꓰ ꓐꓯ ꓕꓯ ꓬꓲ ꓢꓲ ꓟ ꓔꓯ ꓟꓴ-ꓢꓲ-ꓡꓲ ꓒꓬꓱꓼ ꓡ ꓠꓹ ꓟ꓾ ꓦ-ꓟ-ꓢꓲ ꓡ ꓞꓳ ꓒꓬꓱꓼ ꓡ ꓠꓹ ꓟ ꓪꓴ-ꓢ ꓟꓸ ꓟꓲ ꓵ ꓠ ꓔ ꓓꓴ꓾ ꓟꓸ ꓟꓲ ꓵ ꓢꓷꓸ ꓕꓯ ꓢꓲ ꓡꓰ ꓬꓲ ꓢꓲ ꓟ ꓔꓯ ꓘꓶꓸ ꓠ ꓥ ꓕꓱ ꓐꓯ ꓫꓵꓽ꓿ ꓖꓳ ꓡꓱ ꓠꓬꓲ ꓬꓲ ꓚꓰ ꓪꓴꓸ ꓗꓪ ꓚꓱꓹ ꓵ ꓟꓳꓸ ꓖꓶ ꓓꓴ ꓗꓪ ꓛꓲ ꓵ ꓛꓲ ꓕꓯ ꓮ ꓡꓲ ꓕꓲ ꓘꓶꓽˍ ꓟꓲ ꓪꓴ-ꓢ ꓡꓰ ꓐꓯˍ ꓟ ꓮꓽ ꓙꓵ ꓠꓬ ꓗꓸ ꓚꓵ ꓙꓳ ꓙꓳˍ ꓡꓰ ꓗꓹ ꓠꓬꓲ ꓬꓲ ꓔꓯ ꓘꓶꓸ ꓟꓶ ꓡꓰ ꓠꓴ꓿ ꓬꓲ ꓢꓲ ꓟ ꓡꓰ ꓔꓯ ꓘꓶꓸ ꓟꓶ ꓡꓰ ꓟ ꓟꓽ ꓥ꓿ ꓟꓸ ꓟꓲ ꓵ ꓢꓲ ꓘꓶꓸ ꓟꓶ ꓡꓰ ꓫꓵꓽ꓿ ꓖꓳ ꓡꓱ ꓠꓬ ꓦ ꓡꓱ ꓢꓴ ꓕꓲ ꓣꓳ ꓒꓬꓱꓼ ꓡꓳ꓿ ꓦ ꓡꓱ ꓢꓴ ꓒꓬꓱꓼ ꓡ ꓢꓲ ꓡꓰ ꓐꓯ ꓥ ꓐꓯ ꓕꓯ ꓡꓴ-ꓢꓲ-ꓩꓴ ꓕꓱ ꓟ ꓚꓲ ꓡꓳ ꓑꓶꓽ ꓕꓱ ꓟ ꓪꓴ-ꓢ ꓡꓰ ꓖꓼ ꓞꓰꓻ ꓩꓴ ꓗꓷ ꓢꓴ ꓕꓱ ꓟ ꓠꓬ ꓢ-ꓓꓯ ꓒꓬꓱꓼ ꓡ ꓓꓴ꓿ ꓢ-ꓓꓯ ꓐꓯˍ ꓟ ꓠꓬ ꓪꓴ-ꓢ ꓔꓯ ꓔꓳꓹ ꓢꓴ꓾ ꓪꓴ-ꓢ ꓔꓯ ꓛꓴꓽ ꓙꓳ ꓢꓴ꓾ ꓢꓴ ꓔꓯ ꓓꓰꓺ ꓢꓴ꓾ ꓥꓶˍ ꓟ ꓘꓶꓽ ꓫꓸ ꓕꓱ ꓢꓴ ꓕꓱ ꓡꓱ ꓐꓯˍ ꓫꓵꓽ꓿ ꓢ-ꓓꓯ ꓕꓱ ꓟ ꓒꓬꓱꓼ ꓡ ꓕꓯ ꓠꓱ ꓘꓶꓻ ꓫꓵꓻ ꓡꓱ ꓟ ꓦꓬꓼ ꓠꓬꓲ ꓗꓪ ꓠꓬ ꓑꓸ ꓡꓰ꓾ ꓑꓸ ꓡꓰ ꓢꓲ ꓬꓲ ꓔꓯ ꓕꓱ ꓡꓱ ꓟꓲ ꓔ ꓓꓴ꓿ ꓑꓸ ꓡꓰ ꓢꓲ ꓐꓯˍ ꓟ ꓣꓳ ꓢꓲꓽ ꓫꓬ ꓕꓳ ꓵ ꓢꓴ ꓠꓬ ꓵ ꓟꓸ ꓥꓳ ꓘꓶꓽ ꓫꓵꓻ ꓡꓱ ꓗꓪ ꓑꓸ ꓡꓰ ꓢꓲ ꓕꓱ ꓟ ꓠꓬ ꓑꓸ ꓡꓰ ꓢꓲ ꓐꓯˍ ꓟ ꓠꓬ ꓦꓲ ꓢꓲ ꓒꓽ ꓢꓲ ꓕꓱ ꓐꓯˍ ꓫꓵꓽ ꓥ꓿ ꓮ ꓕꓯ ꓬꓲ ꓦꓲ ꓢꓲ ꓟ ꓕꓲ ꓟ ꓙꓳˍ ꓥ꓿ ꓬꓲ ꓢꓲ ꓟ ꓔꓯ ꓟ ꓠꓬ ꓬꓰ-ꓫꓲ-ꓕꓷ ꓕꓱ ꓡꓱ ꓐꓯ ꓔ ꓫꓵꓽ꓿ ꓬꓰ-ꓫꓲ-ꓕꓷ ꓕꓱ ꓟ ꓠꓬ ꓬꓲ ꓢꓲ ꓟ꓿ ꓮ ꓕꓯ ꓑꓸ ꓡꓰ ꓠꓬ ꓬꓲ ꓢꓲ ꓒꓽ ꓢ-ꓓꓯ ꓔꓯ ꓕꓱ ꓡꓱ ꓟꓲ ꓔ ꓥ꓿ ꓖꓳ ꓕꓲ ꓟꓵꓽ ꓗꓪ ꓕꓲ ꓚꓳ ꓡꓳ ꓬꓲ-ꓢꓷ-ꓡꓰ ꓟꓵꓽ ꓑ ꓕꓲ ꓒ ꓠꓶꓽ ꓗꓪ ꓟ ꓔꓬ ꓟ ꓡ ꓞꓳ ꓠꓬ ꓑꓸ ꓡꓰ ꓕꓱ ꓟ ꓔꓯ ꓪꓴꓸ ꓓꓵ ꓕꓱ꓾ ꓬꓰ-ꓫꓲ-ꓕꓷ ꓕꓱ ꓟ ꓔꓯ ꓪꓴꓸ ꓓꓵ ꓕꓱ꓿ ꓬꓲ ꓪꓽ ꓑꓮꓲ ꓬꓰˍ ꓟ ꓬꓲ ꓗ ꓫꓵ ꓢꓲꓽ ꓫꓬ ꓟ ꓗ ꓫꓵ ꓥꓳ ꓐꓯˍ ꓠꓬ ꓟꓽ ꓢꓲꓽ ꓟꓽ ꓫꓬ ꓬꓰˍ ꓟ꓾ ꓟꓽ ꓢꓲꓽ ꓟꓽ ꓫꓬ ꓬꓰˍ ꓟ ꓠꓬ ꓢꓲꓽ ꓫꓬ ꓟ ꓗ ꓫꓵ ꓕꓱ ꓡꓱ ꓐꓯˍ ꓫꓵꓽ꓿ ꓖꓳ ꓡꓱ ꓠꓬꓲ ꓪꓴ-ꓢ ꓡꓰ ꓟꓽ ꓫꓬ ꓐꓯˍ ꓟ ꓠꓬ ꓠꓲꓽ ꓕꓱ ꓟ ꓠꓬ ꓫꓬꓹ ꓥ ꓕꓱ ꓡꓱ ꓐꓯˍ ꓫꓵ꓿ ꓖꓳ ꓡꓱ ꓕꓯ ꓗꓸ ꓠꓯꓸ ꓬꓰ-ꓢꓴ ꓦꓬꓼ ꓠꓬꓲ ꓛꓲ ꓡ ꓕꓯ꓾ ꓬꓰ-ꓢꓴ ꓔꓬ ꓟ ꓦꓬꓼ ꓠꓬꓲ ꓛꓲ ꓡ ꓕꓯ꓾ ꓬꓰ-ꓢꓴ ꓡꓰ ꓠꓲꓽ ꓖꓼˍ ꓟ ꓠꓬ ꓪꓴ-ꓢ ꓪꓽ ꓠꓬꓲˍ ꓟ ꓗꓪ ꓐꓰ ꓠꓲꓽ ꓖꓼ꓾ ꓢꓲꓽ ꓫꓬ ꓟ ꓦ ꓗꓪ ꓐꓰ ꓠꓲꓽ ꓖꓼ꓿ ꓪꓴꓸ ꓡꓰ ꓟꓲ ꓒ-ꓡꓲ-ꓢꓷ ꓐꓴ ꓠꓬ ꓡꓰ ꓐꓯˍ ꓐꓯˍ ꓕꓯ ꓐꓲ-ꓜꓲ-ꓐꓶ ꓢꓯꓼ ꓗꓪ ꓐꓰ ꓠꓲꓽ ꓖꓼˍ ꓡꓳ ꓕꓱ ꓡꓱ ꓐꓯˍ ꓫꓵ꓿ ꓑꓸ-ꓡꓲ ꓕꓱ ꓟ ꓔꓯ ꓐꓲ-ꓜꓲ-ꓐꓶ ꓕꓱ ꓡꓱ ꓟꓲ ꓔ ꓖꓶˍ ꓫꓵ꓿ ꓮ ꓕꓯ ꓐꓲ-ꓜꓲ-ꓐꓶ ꓐꓯˍ ꓟ ꓬꓲ ꓟꓸ ꓟꓲ ꓡꓶꓸ ꓓꓳ ꓡ ꓕꓯ ꓠꓬ ꓕꓲ ꓘꓶꓽ ꓐꓯˍ ꓟ ꓐꓯ ꓠꓬ ꓘꓰꓽ ꓢꓲꓽ ꓒ ꓕꓱ ꓡꓱ ꓐꓯˍ ꓫꓵ ꓥ꓿ ꓧꓶꓽ ꓟꓵꓽ ꓗꓪ ꓢꓲ ꓕꓱ ꓟ ꓘꓶꓸ ꓫꓸ ꓔꓳ ꓥꓳꓽ ꓙꓳ꓿ ꓖꓳ ꓘꓰꓽ ꓐꓯˍ ꓕꓯ ꓟꓽ ꓢꓲꓽ ꓫꓬ ꓐꓯˍ ꓫꓵ ꓥ꓿ ꓝꓮꓲ ꓕꓲ ꓒꓳꓹ ꓗꓪ ꓚꓬꓴ ꓡꓶꓸ ꓥꓳ ꓐꓯ ꓠꓬ ꓘꓰꓽ ꓢꓲꓽ ꓒ ꓐꓯˍ ꓟ ꓝꓮꓲ ꓕꓲ ꓒꓳꓹ ꓗꓪ ꓡꓶꓸ ꓠꓬ ꓬꓲꓻ ꓑꓱꓸ ꓢꓲꓽ ꓒ ꓐꓯˍ ꓫꓵ꓿ ꓬꓲꓻ ꓑꓱꓸ ꓕꓱ ꓟ ꓠꓬ ꓟꓽ ꓫꓬ ꓟ ꓡꓰ ꓗꓪ ꓙꓳ ꓠꓬ ꓖꓳ ꓔꓬ ꓫꓵ꓿ ꓞꓱꓽ ꓠꓱˍ ꓟ ꓡꓰ ꓗꓪ ꓙꓳ ꓠꓬ ꓖꓳ ꓔꓬ ꓫꓵ꓿ ꓖꓳ ꓟ ꓬꓲ ꓢꓲꓽ ꓒ ꓥ ꓕꓲ ꓐꓯˍ ꓫꓵ꓿ ꓖꓳ ꓡꓱ ꓠꓬꓲ ꓬꓰ-ꓢꓴ ꓠꓬ ꓢꓲꓽ ꓫꓬ ꓟ ꓪꓴ-ꓢ ꓬꓲ ꓢꓲꓽ ꓫꓬ ꓟ ꓪꓽ ꓠꓬꓲˍ ꓟ ꓢꓯꓼ ꓗꓪ ꓐꓰ ꓠꓲꓽ ꓖꓼ ꓔꓬ ꓟ ꓔꓯ ꓟꓽ ꓫꓬ ꓟ ꓠꓲꓽ ꓡꓰ ꓠꓲꓽ ꓖꓼˍ ꓡꓳ ꓕꓱ ꓡꓱ ꓐꓯˍ ꓕꓯ ꓝꓴꓲ ꓟꓽ ꓖꓼ ꓖꓶ ꓠꓴ꓿ ꓮ ꓟꓶˍ ꓟꓲ ꓟꓽ ꓖꓼ ꓖꓶ꓾ ꓡ ꓠꓹ ꓟ ꓜꓶꓻ ꓗꓪˍ ꓟꓲ ꓟꓽ ꓖꓼ ꓖꓶ꓿ ꓬꓰ-ꓢꓴ ꓡꓰ ꓕꓱ ꓡꓱ ꓐꓯˍ ꓟ ꓥꓳ ꓥ꓿ ꓖꓳ ꓡꓱ ꓠꓬꓲ ꓬꓰ-ꓢꓴ ꓟꓴꓽ ꓗꓪ ꓓꓯ ꓙꓰ ꓗꓸ ꓠꓯ 600 ꓘꓳꓼ ꓖꓽ ꓡꓯꓼ ꓖꓽ ꓙꓲ ꓗꓪ ꓠꓬ ꓟꓳ-ꓦ-ꓟꓯꓼ ꓐꓯˍ ꓟ ꓕꓲ ꓣꓳ ꓓꓳ ꓡ ꓥ꓿ ꓶꓻ ꓡꓯꓼ ꓬꓲ ꓒ ꓬꓲ ꓢꓲ ꓟ ꓠꓬ ꓟꓴꓽ ꓛꓲ ꓟ ꓞꓳ ꓐꓳ ꓟ꓿ ꓖꓳ ꓡꓱ ꓢꓲ ꓕꓱ ꓕꓲ ꓣꓳ ꓟ ꓠꓬ ꓪꓸ ꓘꓴꓽ ꓗꓪ ꓡꓰ ꓙꓰ ꓢꓲ ꓠꓬꓲ ꓕꓲ ꓠꓬꓲ ꓕꓲ ꓠꓬꓲ ꓬꓲ ꓪꓽ ꓚꓳ ꓬꓲ ꓚꓳ ꓡꓳ ꓗꓪ ꓔꓬ ꓟ ꓦ ꓡꓱ ꓢꓴ ꓐꓴ ꓠꓬ ꓙꓲˍ ꓟ ꓦ ꓡꓱ ꓢꓴ ꓟꓽ ꓙꓳ ꓙꓳ꓿ ꓦ ꓡꓱ ꓐꓳ ꓟꓽ ꓓ ꓙꓳ꓿ ꓖꓳ ꓡꓱ ꓠꓬꓲ ꓙꓲ ꓫꓵꓽ ꓦ ꓡꓱ ꓚꓱꓹ ꓕꓲ ꓟ ꓧꓪ ꓓꓴ ꓥ ꓕꓱ ꓡꓱ ꓐꓯ ꓢꓲ ꓠꓬꓲ ꓪꓸ ꓘꓴꓽ ꓗꓪ ꓡꓰ ꓠꓬꓲ ꓠꓹ ꓬꓰ ꓫꓵꓽ꓿ ꓖꓳ ꓕꓯ ꓬꓹ ꓫꓵꓽ ꓕꓲ ꓟ ꓟꓳꓻ ꓡꓰ ꓥ ꓐꓯ ꓕꓯ ꓮ ꓡ ꓦ ꓐ ꓛꓲ ꓪꓴ-ꓢ ꓖꓳ ꓟ ꓧꓪ ꓟꓳꓻ ꓡꓰ ꓙꓳ꓿ ꓮ ꓕꓯ ꓖꓳ ꓟ ꓦ ꓐ ꓛꓲ ꓪꓴ-ꓢ ꓥꓳ ꓐꓯ ꓠꓬ ꓠꓵꓻ ꓠꓲꓹ ꓪꓴ-ꓢ ꓟꓽ ꓥ꓾ ꓠꓵꓻ ꓠꓲꓹ ꓕꓲ ꓘꓶꓽˍ ꓟꓲ ꓟꓽ ꓙꓳ ꓙꓳ꓿ ꓮ ꓡ ꓖꓳ ꓟ ꓡꓰ ꓟꓸ ꓗꓷ ꓔ ꓟ ꓢꓲꓽ ꓫꓬ ꓕꓳ ꓶ ꓔꓯ ꓠꓬ ꓘꓳ-ꓣ ꓕꓱ ꓡꓱ ꓐꓯˍ ꓫꓵ꓿ ꓘꓳ-ꓣ ꓕꓲ ꓑꓶꓸ ꓡꓱꓸꓼ ꓗꓪ ꓠꓬ ꓛꓴꓽ ꓙꓳ ꓢꓴ ꓔꓯ ꓢꓰꓼ ꓕꓱ ꓡꓱ ꓐꓯˍ ꓙꓳ꓿ ꓘꓶꓽ ꓫꓵꓽ ꓡꓵ ꓗꓪ ꓟ ꓙꓵꓽ ꓗ ꓡꓰ ꓐꓰ ꓗꓹ ꓫꓵ꓿ ꓢꓲꓽ ꓛꓲ ꓕꓲ ꓕꓷꓹ ꓘꓳꓹ ꓡꓰ ꓝꓲ ꓠꓬ ꓠꓴ ꓟꓲ ꓢꓲꓽ ꓛꓲ ꓔꓲꓸ ꓘꓳꓹ ꓗꓷ꓾ ꓠꓴ ꓟꓬ ꓢꓲꓽ ꓔꓲꓸ ꓐꓶꓽ ꓡꓰ ꓝꓲ ꓠꓬ ꓠꓴ ꓟꓲ ꓢꓲꓽ ꓛꓲ ꓔꓲꓸ ꓐꓶꓽ ꓗꓷ꓿ ꓘꓶꓽ ꓫꓵꓽ ꓡꓵ ꓗꓪ ꓠꓬ ꓕꓱ ꓡꓱ ꓐꓯˍ ꓫꓵ꓿ ꓪꓽ ꓛꓴꓽ ꓝꓴꓲ ꓐꓯˍ ꓫꓵ꓿ ꓮ ꓕꓯ ꓮ ꓡ ꓟ ꓟꓲ ꓕꓱ ꓡꓱ ꓟꓸ ꓔ ꓫꓵ꓿ ꓛꓴꓽ ꓙꓳ ꓢꓴ ꓔꓯ ꓢꓰꓼ ꓕꓱ ꓡꓱ ꓐꓯˍ ꓫꓵ꓿ ꓖꓳ ꓡꓱ ꓠꓬꓲ ꓟꓴ-ꓢꓲ-ꓡꓲ ꓟꓯꓼ ꓜꓴꓻ ꓓꓳ ꓢꓲ ꓠꓬꓲ ꓡꓽ ꓞꓳ ꓔꓯ ꓢꓰꓼ ꓟ ꓕꓱ ꓡꓱ ꓓꓳ ꓔꓬ ꓥ꓿ ꓕꓱ ꓟ ꓗꓸ ꓠꓯ ꓮ ꓟꓶ ꓡꓳꓹ ꓬꓰ ꓟ ꓦꓬꓼ ꓠꓬꓲ ꓗꓪ ꓠꓬ ꓟꓴ-ꓢꓲ-ꓡꓲ ꓐꓴ ꓠꓬ ꓮꓸ ꓫꓵ ꓡꓳꓸ ꓔꓬ ꓐꓯˍ ꓕꓯ ꓟꓲ-ꓢ-ꓬ ꓔꓯ ꓡꓳꓸ ꓔꓬ ꓠꓬꓲ꓿ ꓬꓲ-ꓢꓷ-ꓡꓰ ꓐꓴ ꓡꓳꓸ ꓔꓬ ꓟ ꓟꓲ-ꓢ-ꓬ ꓟꓽ ꓥ꓿ ꓬꓲ-ꓢꓷ-ꓡꓰ ꓐꓴ ꓡꓳꓸ ꓔꓬ ꓟ ꓟꓲ-ꓢ-ꓬ ꓠꓬ ꓪꓴ-ꓢ ꓗꓪ ꓐꓰ ꓡꓻ ꓟ ꓢꓲ ꓒꓽ ꓬꓰ-ꓢꓴ ꓙꓲ-ꓢꓴ ꓔꓯ ꓐꓯ ꓔꓬ꓿ ꓖꓳ ꓡꓱ ꓟꓲ ꓡ ꓗꓷ ꓟ ꓔꓯ ꓪꓽ ꓟ ꓙ ꓜꓲꓼ ꓟꓽ ꓘꓳ ꓣꓴ꓿ ꓖꓳ ꓡꓱ ꓟꓴ-ꓢꓲ-ꓡꓲ ꓐꓴ ꓡꓳꓸ ꓔꓬ ꓟ ꓬꓲ ꓪꓽ ꓟꓲ-ꓢ-ꓬ ꓥꓳ ꓐꓯ ꓠꓬ ꓙꓲ-ꓢꓴ ꓔꓯ ꓔꓳꓹ ꓢꓴ꓿ ꓣꓳ ꓢꓲ ꓫꓬ ꓕꓳ ꓶ ꓗꓪ ꓐꓯ ꓠꓬ ꓙꓲ-ꓢꓴ ꓔꓯ ꓔꓳꓹ ꓒ ꓕꓱ ꓡꓱ ꓐꓯˍ ꓟ ꓟꓽ ꓔꓱꓹ ꓟ ꓙꓲ-ꓢꓴ ꓕꓱ ꓟ ꓔꓯ ꓐꓯ ꓔꓬ꓿ ꓕꓱ ꓕꓲ ꓟ ꓠꓬ ꓢꓲ ꓫꓬ ꓕꓳ ꓶ ꓗꓪ ꓠꓬ ꓟꓽ ꓔꓱꓹ ꓟ ꓙꓲ-ꓢꓴ꓿ ꓟꓴ-ꓢꓲ-ꓡꓲ ꓐꓴ ꓐꓱ ꓶ ꓠꓬ ꓬꓲ ꓪꓽ ꓟꓲ-ꓢ-ꓬ ꓕꓱ ꓡꓱ ꓐꓯˍ ꓫꓵ꓿ ꓮ ꓕꓽ ꓖꓳ ꓟ ꓬꓲ ꓟꓬꓱ ꓟ ꓬꓲ ꓟꓬꓱ ꓟ ꓠꓬ ꓡꓰ ꓐꓯˍ ꓐꓯ ꓕꓯ ꓐꓲ-ꓜꓲ-ꓐꓯ-ꓡ ꓕꓱ ꓡꓱ ꓐꓯ ꓔ ꓬꓲ ꓪꓽ ꓕꓳ ꓶ ꓗꓪ꓿ ꓮ ꓕꓯ ꓐꓲ-ꓜꓲ-ꓐꓯ-ꓡ ꓐꓯˍ ꓟ ꓬꓲ ꓟꓸ ꓟꓲ ꓡꓶꓸ ꓓꓳ ꓡ ꓕꓯ ꓠꓬ In the name of Allah ꓕꓱ ꓡꓱ ꓐꓯˍ ꓠꓬꓲ ꓥ꓿ ꓮ-ꓡ ꓟ ꓠꓬ ꓟꓴ-ꓢꓲ-ꓡꓲ ꓐꓴ ꓪꓴ-ꓢ ꓕꓱ ꓟ ꓥ꓾ ꓦ ꓐ ꓛꓲ ꓪꓴ-ꓢ꓾ ꓦ ꓐ ꓛꓲ ꓪꓴ-ꓢ ꓬꓲ ꓟꓬꓱ ꓗꓪ ꓐꓰ ꓕꓱ ꓡꓱ ꓐꓯˍ ꓫꓵ꓿ ꓦ ꓐ ꓛꓲ ꓪꓴ-ꓢ ꓮ-ꓡ ꓟꓬꓱ ꓗꓪ ꓐꓰ ꓐꓯ ꓕꓯ ꓮ ꓟꓶ ꓬꓲ-ꓢꓷ-ꓡꓰ ꓟꓵꓽ ꓑ ꓕꓲ ꓗꓪ꓾ ꓲ-ꓣ ꓟꓵꓽ ꓗꓪ꓾ ꓢꓲ-ꓣꓲ-ꓬ ꓟꓵꓽ ꓗꓪ ꓐꓴ ꓞꓶꓽ ꓠꓯ ꓠꓯ ꓖꓪꓽ ꓢꓲ ꓠꓬꓲ ꓡꓽ ꓞꓳ ꓗꓶꓸ ꓝꓲꓸ ꓧꓶˍ ꓟ ꓦ ꓡꓱ ꓢꓴ ꓔꓯ ꓔꓳꓹˍ ꓟ ꓖꓳ ꓕꓲ ꓜꓴ ꓬꓲ ꓪꓽ ꓡꓯꓼ ꓒꓶ ꓗꓪ ꓟꓶ ꓫꓵ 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 ꓡꓰ ꓕꓱ ꓡꓱ ꓧꓶꓽ ꓡ ꓥ ꓥ꓿ ꓮ ꓑꓯ ꓥ ꓕꓲ ꓖ ꓕꓲ ꓧꓪꓸ ꓠꓬꓲ ꓕꓲ ꓗꓪ ꓠꓬ ꓘꓶꓽ ꓛꓲ ꓕꓱ ꓡꓱ ꓧꓶꓽ ꓡ ꓫꓵ꓾ ꓕꓱ ꓡꓱ ꓧꓶꓽ ꓗꓷ ꓔ ꓫꓵ꓿ ꓮꓸ ꓫꓵ ꓐꓳ ꓔ ꓥ ꓐꓯ ꓕꓯ ꓐꓲ-ꓜꓲ-ꓐꓯ-ꓡ ꓕꓱ ꓡꓱ ꓐꓳ ꓔ ꓫꓵ꓿ In the name of Allah. ꓬꓲ ꓟꓸ ꓟꓲ ꓖꓳ ꓟ ꓢꓴ ꓔꓯ ꓦ-ꓟ-ꓢꓲ ꓧꓪꓸ ꓒ ꓦ ꓡꓱ ꓡ ꓢꓴ ꓡꓰ ꓖꓳ ꓟ ꓡꓶꓸ ꓓꓳ ꓡ ꓕꓯ ꓡꓰ ꓐꓯ ꓐꓯ ꓕꓯ 666 ꓐꓯ ꓠꓬ ꓙꓲ-ꓢꓴ ꓔꓯ ꓔꓳꓹ ꓒ ꓬꓲ ꓠ ꓐꓽ꓿ ꓕꓱ ꓕꓲ ꓟ ꓟ ꓠꓬ ꓟꓴ-ꓢꓲ-ꓡꓲ ꓐꓴ ꓬꓲ ꓪꓽ ꓠꓬ ꓟꓲ-ꓢ-ꓬ꓾ ꓣꓳ ꓬꓰ-ꓢꓴ ꓔꓯ ꓦ ꓡꓱ ꓢꓴ ꓐꓱ ꓐꓯ ꓠꓬ ꓔꓳꓹ ꓒ꓿ ꓖꓳ ꓡꓱ ꓠꓬ ꓔꓳꓹ ꓒ ꓕꓱ ꓕꓲ ꓟ ꓟ ꓠꓬꓲꓸ ꓠꓬꓲ ꓬꓲ ꓟꓬꓱꓽ ꓮ ꓡꓲ ꓬꓰ ꓔꓬ꓿ ꓬꓲ ꓟꓬꓱꓽ ꓬꓰˍ ꓟ ꓔꓯ ꓣꓳ ꓙꓽ ꓜꓲꓼ ꓓꓴ ꓐꓯ ꓘꓶꓽ ꓥꓪꓽ ꓘꓶꓽ ꓕꓱ ꓡꓱ ꓙꓳˍ ꓥ ꓥ꓿ ꓬꓲ ꓪꓴꓸ ꓕꓲ ꓘꓶꓽ ꓠꓬ ꓬꓲ-ꓩꓴ-ꓢꓳ 6 ꓕꓱ 11 ꓗꓪ ꓮꓽ ꓢꓳꓸ ꓕꓯ ꓟꓸ ꓟꓲ ꓝꓲ ꓵ ꓗꓷ ꓟ ꓗꓪ ꓙꓳˍ ꓟ ꓖꓳ ꓕꓲ ꓘꓶꓽ ꓥꓳ꓿ ꓖꓳ ꓕꓲ ꓘꓶꓽ ꓗꓪ ꓡꓰ ꓐꓯˍ ꓐꓯ ꓕꓯ ꓧꓪꓽ ꓒꓴ ꓥꓳꓽ ꓗꓪ ꓠꓬ devil, the devil ꓕꓱ ꓡꓱ ꓐꓯ ꓔ ꓥ꓿ ꓣꓳ ꓡꓲ ꓢꓴ ꓥꓳꓽ ꓗꓪ ꓠꓬ ꓥꓶˍ ꓟ ꓖꓳ ꓕꓲ ꓣꓳ ꓐꓯˍ ꓫꓵ꓿ ꓕꓲ ꓖ ꓕꓲ ꓑꓶ ꓗꓪ ꓠꓬ ꓢ-ꓓꓯ ꓕꓱ ꓡꓱ ꓐꓯ ꓔ ꓫꓵ꓿ ꓮ ꓕꓯ ꓥꓶˍ ꓟ ꓖꓳ ꓕꓲ ꓣꓳ ꓐꓯˍ ꓟ ꓕꓲ ꓕꓲ ꓘꓶꓽ ꓠꓬ ꓓꓲ-ꓬ-ꓐ-ꓡꓳ-ꓢ ꓚꓲ ꓥꓳꓽ ꓗꓪ ꓠꓬ ꓕꓱ ꓡꓱ ꓐꓯ ꓔ ꓫꓵ꓿ ꓮ ꓕꓯ ꓥꓶˍ ꓟ ꓖꓳ ꓕꓲ ꓣꓳ ꓐꓯˍ ꓟ ꓠꓽ ꓠꓲ ꓬꓲ ꓟꓬꓱꓽ ꓟꓽ ꓥ꓿ ꓬꓲ ꓟꓬꓱꓽ ꓔꓯ ꓖꓴ ꓟꓳꓸ ꓖꓶˍ ꓫꓵ꓿ ꓬꓲ ꓮ ꓡꓲ ꓫꓵꓽ ꓟꓲꓽ ꓬꓰˍ ꓥ ꓐꓯˍ ꓟ ꓔꓯ ꓟꓳꓸ ꓖꓶˍ ꓫꓵ꓿ ꓥꓶˍ ꓟ ꓟꓬꓱꓽ ꓬꓰ ꓢꓲ ꓥ ꓟ ꓑꓶꓸ ꓓꓴ ꓥꓶˍ ꓟ ꓖꓳ ꓕꓲ ꓣꓳ ꓕꓱ ꓡꓱ ꓐꓯˍ ꓫꓵꓽ꓿ ꓮ ꓕꓯ ꓦꓲ ꓐꓬꓱ ꓦꓲ-ꓡꓲ ꓥꓪ ꓗꓪ ꓠꓬ ꓓꓲ-ꓬ-ꓐ-ꓡꓳ ꓕꓱ ꓡꓱ ꓐꓯ ꓔ ꓫꓵꓽ꓿ ꓮ ꓕꓯ ꓟꓸ ꓟꓲ ꓕꓱ ꓟ ꓠꓬ ꓓꓲ-ꓬ ꓐꓯˍ ꓟ ꓕꓲ ꓘꓶꓽ꓾ ꓐ-ꓡꓳ ꓐꓯˍ ꓟ ꓕꓲ ꓘꓶꓽ ꓥ꓿ ꓕꓱ ꓠꓬꓲꓽ ꓘꓶꓽ ꓟ ꓕꓱ ꓡꓱ ꓣꓴ ꓠꓷꓼ ꓔ ꓫꓵꓽ꓿ ꓓꓲ-ꓬ ꓐꓯˍ ꓟ ꓠꓬ ꓫꓵꓽ ꓬꓲ ꓟꓸ ꓟꓲ ꓙꓳˍ ꓐꓯ ꓕꓯ ꓡꓳ ꓓꓰ ꓡꓳꓸ ꓫꓵꓽ ꓗꓷ ꓓ꓾ ꓑꓰꓽ ꓡꓳꓸ ꓡꓳꓸ ꓫꓵꓽ ꓗꓷ ꓓ꓾ ꓮꓸ ꓫꓵ ꓡꓳꓸ ꓫꓵꓽ ꓟꓲ ꓓ꓾ ꓕꓲ ꓖꓼ ꓕꓲ ꓕꓲ ꓡꓳ ꓗꓷ ꓫꓵꓽ꓾ ꓕꓲ ꓡꓳ ꓗꓷ ꓡꓳ ꓗꓷ ꓢꓲ ꓠꓬꓲ ꓕꓲ ꓕꓲ ꓛꓲ ꓗꓪ ꓙꓳ꓾ ꓕꓲ ꓕꓲ ꓛꓲ ꓗꓪ ꓗꓸ ꓢꓷꓸ ꓡꓰ ꓝꓲˍ ꓫꓵꓽ꓿ ꓕꓲ ꓢꓲ ꓗꓸ ꓓ ꓕꓱ ꓡꓱ ꓗꓸ ꓢꓷꓸ ꓢꓲ ꓟꓴ ꓓꓴ ꓟꓴ ꓓꓴ ꓢꓯꓼ ꓡꓯꓼ ꓒꓯꓹ ꓜꓲꓽ ꓓꓴ ꓡꓯ ꓥ ꓕꓲ ꓛꓲ ꓖꓳ ꓛꓱꓽ ꓕꓱ ꓡꓱ ꓫꓵꓸ ꓠ ꓡ ꓕꓱ ꓡꓱ ꓗꓸ ꓢꓷꓸ ꓡꓰ ꓝꓲˍ ꓟ ꓔꓯ ꓠꓬ ꓓꓲ-ꓬ ꓕꓱ ꓡꓱ ꓐꓯˍ ꓫꓵꓽ꓿ ꓡꓯꓸ ꓟꓲ ꓝꓮꓲ ꓕꓲ ꓘꓶꓽ ꓐ-ꓡꓳ ꓐꓯˍ ꓟ ꓕꓱ ꓕꓲ ꓘꓶꓽ ꓥꓳ ꓐꓯ ꓠꓬ ꓐ-ꓡꓳ ꓐꓯˍ ꓟ ꓠꓬ ꓕꓱ ꓡꓱ ꓡꓳꓸ ꓥ ꓐꓯˍ ꓫꓵꓽ꓿ ꓢ-ꓓꓯ ꓠꓬ ꓖꓳ ꓠꓲꓹ ꓚꓴꓽ ꓬꓲ ꓣꓳ ꓔꓯ ꓕꓱ ꓡꓱ ꓡꓳ ꓗꓷˍ ꓫꓵꓽ꓿ ꓮ ꓡꓲ ꓗꓪ ꓡꓰ ꓡꓳ ꓗꓷˍ ꓐꓯ ꓕꓯ ꓪꓴꓸ ꓠꓶꓸ ꓗꓪ ꓡꓰ ꓡꓳ ꓗꓷˍ ꓙꓳ꓿ ꓪꓴꓸ ꓓꓵ ꓗꓪ ꓡꓰ ꓡꓳ ꓗꓷˍ ꓙꓳ꓿ ꓠꓲꓹ ꓟ ꓗꓪ ꓡꓰ ꓡꓳ ꓗꓷˍ ꓙꓳ꓿ ꓕꓲ ꓕꓶˍ ꓡꓳ ꓗꓷ ꓠꓬ ꓗꓪ ꓙꓽ ꓙꓰ ꓟꓽ ꓓ ꓥ꓿ ꓠꓬꓲ ꓕꓶˍ ꓡꓳˍ ꓟꓲ ꓙꓽ ꓙꓰ ꓟꓽ ꓓ꓿ ꓮ ꓡꓲ ꓬꓰˍ ꓥ ꓐꓯ ꓕꓯ ꓟꓽ ꓠꓽ ꓣꓳ ꓬꓲ ꓠꓯ ꓟꓴꓽ ꓡꓳ ꓢ ꓗꓪ ꓕꓯ ꓟꓲ ꓕꓱ ꓡꓱ ꓡꓳ ꓗꓷ ꓔꓬ ꓣꓳ꓿ ꓣꓳ ꓔꓯ ꓗꓶꓸ ꓘꓶꓽ ꓕꓱ ꓟ ꓡꓳ ꓗꓷ ꓔꓬ ꓫꓵꓽ꓿ ꓟꓽ ꓔꓱꓹ ꓟ ꓘꓶꓽ ꓣꓳ ꓔꓯ ꓡꓳ ꓗꓷ ꓔꓬ ꓫꓵꓽ꓿ ꓪꓴꓸ ꓓꓵ ꓗꓪ ꓓꓵꓽ ꓡꓰ ꓗꓪ ꓛꓲ꓾ ꓕꓲ ꓕꓲ ꓛꓲ ꓗꓪ ꓐꓰ ꓕꓲ ꓕꓲ ꓛꓲ ꓗꓪ ꓗꓸ ꓢꓷꓸ ꓡꓰ ꓗꓪ ꓛꓲ꓾ ꓬꓲ ꓠꓬ ꓕꓱ ꓡꓱ ꓬꓰ ꓔꓬ ꓣꓳ꓿ ꓥꓶ ꓘꓶꓽ ꓫꓸ ꓕꓱˍ ꓫꓵꓽ ꓣꓳ ꓔꓯ꓿ ꓣꓳ ꓔꓯ ꓠꓲꓹ ꓟ ꓠꓻ ꓡꓰ ꓝꓲꓸ ꓫꓵꓽ ꓬꓲ ꓘꓶꓽ ꓫꓸ ꓕꓱ ꓡ ꓫꓵꓽ꓿ ꓣꓳ ꓚꓳ ꓒꓯꓹ ꓡꓰ ꓣꓳ ꓔꓯ ꓫꓸ ꓕꓱ ꓡ ꓫꓵꓽ꓿ ꓣꓳ ꓕꓲ ꓦꓲ ꓢꓴ ꓡꓰ ꓣꓳ ꓔꓯ ꓫꓸ ꓕꓱ ꓡ ꓫꓵꓽ꓿ ꓣꓳ ꓫꓵꓽ ꓣꓳ ꓧꓪ ꓡꓰ ꓣꓳ ꓔꓯ ꓫꓸ ꓕꓱ ꓡ ꓫꓵꓽ꓿ ꓥꓶˍ ꓟ ꓕꓱ ꓕꓲ ꓣꓳ ꓠꓬ ꓣꓳ ꓚꓳ ꓡꓳ ꓗꓪ ꓟ ꓡ ꓞꓳ ꓔꓯ ꓣꓱꓽ ꓢꓲ ꓣꓳ ꓔꓯ ꓕꓱ ꓡꓱ ꓬꓰ ꓡ ꓥ ꓙꓳ꓿ ꓕꓲ ꓧꓪ ꓡꓰ ꓟꓽ ꓥ꓿ ꓕꓲ ꓧꓪ ꓗꓸ ꓠꓯꓸ ꓕꓲ ꓧꓪ꓾ ꓕꓲ ꓧꓪ ꓗꓸ ꓠꓯꓸ ꓕꓲ ꓧꓪ꓾ ꓕꓲ ꓧꓪ ꓗꓸ ꓠꓯꓸ ꓕꓲ ꓧꓪ꓾ ꓟꓽ ꓣꓳ ꓟꓶ ꓡꓰ ꓠꓬ ꓟꓽ ꓠꓽ ꓗꓷ ꓙꓳ꓿ ꓙꓲ ꓒꓶꓽ ꓓꓳ ꓢꓴ ꓡꓰ ꓣꓳ ꓔꓯ ꓪꓴꓸ ꓡ꓿ ꓟꓽ ꓢꓲꓽ ꓟꓽ ꓫꓬ ꓬꓰ ꓢꓴ ꓡꓰ ꓣꓳ ꓔꓯ ꓪꓴꓸ ꓡ꓿ ꓟꓲ ꓠꓯ ꓗꓹ ꓛꓲ ꓓꓴ ꓡꓰ ꓣꓳ ꓔꓯ ꓪꓴꓸ ꓡ꓿ ꓒꓴ ꓤ ꓫꓵꓻ ꓤ ꓔꓯ ꓠꓲꓹ ꓥꓪ ꓟ ꓡꓰ ꓣꓳ ꓔꓯ ꓪꓴꓸ ꓡ꓿ ꓠꓲꓹ ꓦꓯꓸ ꓟ ꓡꓰ ꓣꓳ ꓔꓯ ꓪꓴꓸ ꓡ꓿ ꓟꓽ ꓟꓶ ꓡꓰ ꓔ ꓑꓳꓸ ꓕꓱ ꓡꓱ ꓪꓴꓸ ꓡ ꓣꓳ꓿ ꓟꓽ ꓣꓳ ꓟꓶ ꓡꓰ ꓔ ꓑꓳꓸ ꓬꓲ ꓠꓬ ꓟꓽ ꓠꓽ ꓗꓷ ꓣꓳ꓿ ꓮ ꓡꓲ ꓠꓬ ꓣꓳ ꓟꓶ ꓡꓰꓳ꓿ ꓬꓲ ꓠꓲ ꓕꓱ ꓡꓱ ꓡꓳꓸˍ ꓟ ꓗꓶꓸ ꓘꓶꓽ ꓖꓳ ꓘꓶꓽ ꓖꓳ ꓟ ꓗꓪ ꓐꓰ ꓕꓲ ꓕꓲ ꓛꓱꓽ ꓗꓪ ꓗꓸ ꓢꓷꓸ ꓡꓰꓳ ꓐꓯˍ ꓠꓬ ꓕꓱ ꓡꓱ ꓣꓳ ꓞꓳꓹ ꓠꓬ ꓮ ꓡꓲ ꓗꓪ ꓙꓰ ꓝꓲ ꓠꓲꓹ ꓫꓵˍ ꓠꓬ ꓬꓲ ꓕꓱ ꓡꓱ ꓙꓲꓽ ꓡ ꓥ ꓙꓳ꓿ ꓙꓲ ꓒꓶꓽ ꓓꓳ ꓐꓯˍ ꓠꓬ ꓙꓲ ꓒꓶꓽ ꓡꓰ ꓓꓳˍ ꓫꓵꓽ ꓕꓯ ꓛꓳꓽ ꓒꓯꓹ ꓕꓲ ꓣꓳ ꓡꓰ ꓕꓱ ꓡꓱ ꓐꓯ ꓖꓶ ꓡ ꓥ꓿ ꓬꓲ ꓐꓹ ꓐ ꓟ ꓙꓲ ꓒꓶꓽ ꓓꓳ ꓒ ꓙꓳ꓿ ꓬꓲ ꓐꓹ ꓐ ꓙꓲ ꓒꓶꓽ ꓓꓳ ꓒ ꓠꓬ ꓮꓸ ꓙꓬ ꓓꓻ ꓬꓲ ꓝꓲˍ ꓙꓳ꓿ ꓮꓸ ꓙꓬ ꓓꓻ ꓬꓲ ꓓꓴ ꓟ ꓟꓯꓼ ꓡ ꓙꓳ ꓥ꓿ ꓮ ꓡꓲ ꓗꓹ ꓠꓬꓲ ꓟꓯꓼ ꓡ ꓠꓬꓲ ꓐꓯ ꓢꓲ ꓙꓳ ꓙꓲ ꓖꓽ ꓧꓪ ꓔꓯ ꓑꓲ ꓫꓴ ꓟꓲ ꓗꓪ ꓮꓸ ꓠꓬꓲ ꓘꓰꓽ ꓔꓯ ꓢꓲ ꓗꓪ ꓖꓳ ꓡꓳ ꓖꓳ ꓢꓲ ꓕꓲ ꓟꓶ ꓔꓬ ꓐ ꓠꓴ꓿ ꓮꓸ ꓠꓬꓲ ꓘꓰꓽ ꓔꓯ ꓠꓬꓲ ꓖꓳ ꓡꓳ ꓡꓳ ꓟꓳ ꓫꓵ ꓠꓲꓽ ꓡꓰ ꓙꓲꓽ ꓡ ꓕꓯ ꓙꓲ ꓒꓶꓽ ꓣꓱꓽ ꓢꓲ ꓙꓲꓽ ꓡ ꓕꓯ ꓔꓱ ꓡꓱ ꓗꓹ ꓫꓵ꓿ ꓟꓽ ꓫꓬ ꓟ ꓣꓱꓽ ꓢꓲ ꓙꓲꓽ ꓡ ꓟꓲ ꓕꓱ ꓟ ꓐꓰ ꓕꓲ ꓡꓰ ꓥꓳ꓿ ꓖꓳ ꓡꓱ ꓠꓬꓲ ꓪꓴꓸ ꓠꓶ ꓕꓱ ꓟ ꓔꓯ ꓠꓲꓹ ꓟ ꓕꓱ ꓟ ꓔꓯ ꓢ-ꓓꓯ ꓡꓰ ꓟꓽ ꓡꓳ ꓙ ꓙꓰ ꓠꓹ ꓟ ꓪꓴ-ꓢ ꓐꓯ ꓘꓶꓽ ꓗꓪ ꓐꓰ ꓗꓽ ꓔ ꓠ ꓗꓹ ꓥ꓿ ꓣꓳ ꓪꓴꓸ ꓓꓵ ꓗꓪ ꓣꓳ ꓠꓲꓹ ꓟ ꓗꓪ ꓣꓳ ꓪꓴꓸ ꓠꓶ ꓗꓪ ꓪꓴ-ꓢ ꓐꓯ ꓘꓶꓽ ꓐꓲ ꓞꓹ ꓐꓷ ꓠꓬ ꓠꓲꓽ ꓢ-ꓓꓯ ꓖꓳ ꓟ ꓟꓬ ꓛꓲ ꓡꓳ ꓔꓬ ꓟꓬ ꓡꓰ ꓟꓽ ꓗꓷ ꓡꓰ꓿ ꓪꓴꓸ ꓡꓰ ꓟꓲ ꓪꓴ-ꓢ ꓐꓯ ꓘꓶꓽ ꓟꓽ ꓙꓳ ꓐꓷ ꓠꓬ ꓕꓲ ꓕꓷꓹ ꓡꓳ ꓠꓬ ꓕꓲ ꓕꓷꓹ ꓠꓴ ꓔꓯ ꓪꓴꓸ ꓓꓵ ꓗꓪ ꓓꓵꓽ ꓡ ꓥꓳ꓿ ꓕꓲ ꓕꓷꓹ ꓡꓳ ꓠꓬ ꓕꓲ ꓕꓷꓹ ꓓꓵꓽ ꓡ ꓥꓳ꓿ ꓬꓲ ꓟꓶꓽ ꓠꓬ ꓗꓸ ꓢꓷ ꓡꓰꓳ꓿ ꓗꓸ ꓢꓷ ꓡꓰ ꓠꓬ ꓠꓴ ꓔꓯ ꓙꓲꓽ ꓡ ꓥꓳ꓿ ꓠꓲꓽ ꓠꓬ ꓬꓲ ꓟꓬꓱꓽ ꓕꓱ ꓡꓱ ꓬꓰ ꓥ꓿ ꓖꓳ ꓟ ꓬꓲ ꓪꓴꓸ ꓕꓲ ꓘꓶꓽ ꓥ ꓥ꓿ ꓠꓬꓲꓽ ꓘꓶꓽ ꓕꓲ ꓘꓶꓽ ꓗꓪ ꓠꓬ ꓬꓲ-ꓩꓴ-ꓢꓳ 6 ꓕꓱ 11 ꓗꓪ ꓙꓳˍ ꓥꓳ ꓥ꓿ ꓕꓱ ꓟ ꓟꓲ ꓬꓲ ꓟꓸ ꓟꓲ ꓧꓪꓽ ꓒꓴ ꓥꓳꓽ ꓗꓪ ꓠꓬ ꓪꓽ ꓕꓱ ꓡꓱ ꓐꓯ ꓔ ꓥ꓿ ꓖꓳꓼ ꓠꓲꓹ ꓚꓴꓽ ꓬꓲ ꓥ ꓠꓬ ꓠꓲꓹ ꓖꓳꓼ ꓟ ꓚꓴꓽ ꓬꓲ ꓕꓱ ꓡꓱ ꓐꓯˍ ꓥ꓿ ꓬꓲ-ꓩꓴ-ꓢꓳ 6 ꓕꓱ 11 ꓗꓪ ꓕꓱ ꓡꓱ ꓐꓯˍ ꓥ꓿ ꓠꓴ ꓪꓽ ꓠꓬ ꓢ-ꓓꓯ ꓖꓳꓼ ꓠꓲꓹ ꓚꓴꓽ ꓬꓲ ꓔꓯ ꓗꓽ ꓔ ꓘꓴ ꓠꓹ ꓟ ꓪꓴ-ꓢ ꓟꓯꓼ ꓶ ꓮꓽ ꓙꓵ ꓡꓱꓸꓼ ꓖꓪꓽ ꓔ ꓓꓴ꓿ ꓮ ꓕꓯ ꓖꓳꓼ ꓠꓲꓹ ꓚꓴꓽ ꓬꓲ ꓐꓯˍ ꓟ ꓕꓱ ꓕꓲ ꓘꓶꓽ ꓥ ꓟꓲ ꓚꓲ ꓥꓳꓽ ꓗꓪ ꓐꓯ ꓓꓴ ꓟ ꓠꓬ ꓐꓯ ꓘꓶꓽ ꓠꓬꓲꓽ ꓘꓶꓽ ꓕꓱ ꓡꓱ ꓣꓴ ꓜꓲꓼ ꓔ ꓥ ꓥ꓿ ꓟꓯ-ꓕꓳ-ꓓꓳ ꓕꓱ ꓡꓱ ꓐꓯˍ ꓫꓵ꓿ ꓟꓯ-ꓕꓳ ꓐꓯˍ ꓟ ꓧꓪꓽ ꓒꓴ ꓗꓪ ꓟꓯ-ꓕꓯ ꓐꓯˍ ꓟ ꓕꓱ ꓕꓲ ꓘꓶꓽ ꓖꓪ ꓚꓳ ꓓꓳ ꓡ ꓥ꓿ ꓦꓲ-ꓡꓲ ꓥꓪꓽ ꓗꓪ ꓳ-ꓓꓳ ꓐꓯˍ ꓟ ꓠꓬ ꓙ ꓖꓴ꓿ ꓮ ꓡꓲ ꓠꓲꓽ ꓬꓲ ꓟꓲꓽ ꓬꓰˍ ꓟ ꓙ ꓖꓴ ꓐꓯˍ ꓫꓵ꓿ ꓢ-ꓓꓯ ꓟꓲꓽ ꓬꓰ ꓙ ꓖꓴ꓾ ꓢ-ꓓꓯ ꓟꓲꓽ ꓬꓰ ꓚꓱꓹ꓿ ꓙ ꓖꓴ ꓕꓱ ꓕꓲ ꓚꓱꓹ ꓟ ꓠꓬ ꓕꓲ ꓛꓱꓽ ꓡꓰ ꓖꓰˍ ꓓꓴ꓿ ꓟꓴ ꓓꓳ ꓙ ꓖꓴ ꓠꓬ ꓕꓲ ꓛꓱꓽ ꓖꓶ ꓖꓰ꓾ ꓕꓲ ꓛꓱꓽ ꓖꓶ ꓖꓰ ꓕꓱ ꓡꓱ ꓖꓰ ꓠꓹ ꓥ꓿ ꓠꓲꓽ ꓢ-ꓓꓯ ꓬꓲ ꓟꓲꓽ ꓬꓰˍ ꓟ ꓙ ꓖꓴ ꓠꓬ ꓕꓲ ꓚꓱꓹ ꓡꓰ ꓖꓰˍ ꓓꓴ꓿ ꓡꓽ ꓡ ꓟꓽ ꓠ ꓫꓵ꓿ ꓡꓽ ꓖꓴ ꓟꓽ ꓙꓳ ꓕꓲ ꓛꓱꓽ ꓡꓰ ꓟꓳꓸ ꓔ ꓫꓵ꓿ ꓮꓸ ꓫꓵ ꓗꓪ ꓟꓳꓸ ꓙꓰˍ ꓐꓯ ꓕꓯ ꓟꓶꓽ ꓬꓰ ꓖꓴ ꓗꓪ ꓟꓳꓸ ꓗꓷ ꓔ ꓙꓳ꓿ ꓪꓴ-ꓢ ꓡꓰ ꓬꓲ ꓔꓯ ꓖꓼ ꓞꓰꓻ ꓗꓷ ꓟ ꓠꓯꓸ ꓟ ꓓꓴꓽ ꓫꓵꓻ ꓓꓴꓽ ꓖꓳ ꓕꓲ ꓔꓳꓸ ꓗꓪ ꓟꓳꓸ ꓗꓷ ꓔ ꓙꓳ꓿ ꓖꓳ ꓡꓱ ꓠꓬꓲ ꓬꓲ ꓟꓲꓽ ꓬꓰ ꓢꓲ ꓠꓬꓲ ꓬꓲ ꓡꓰ ꓣꓴ ꓟꓶ ꓡꓰ ꓟ ꓡꓰ ꓕꓲ ꓟ ꓔꓯ ꓟꓲ ꓬꓲ ꓖꓳ ꓗꓪ ꓧꓳꓽ ꓓꓵ ꓙꓰ ꓔꓬ ꓙꓳ꓿ ꓟꓶꓽ ꓬꓰ ꓚꓱꓹ ꓗꓪ ꓧꓳꓽ ꓙꓰˍ ꓥ꓿ ꓖꓳ ꓡꓱ ꓠꓬꓲ ꓢ-ꓓꓯ ꓟꓬꓱꓽ ꓬꓰ ꓚꓱꓹ ꓙ ꓖꓴ ꓕꓱ ꓟ ꓔꓯ ꓗꓽ ꓔ ꓘꓴ ꓠꓹ ꓟ ꓪꓴ-ꓢ ꓟꓯꓼ ꓶ ꓖꓪꓽ ꓔ ꓕꓱ ꓡꓱ ꓐꓯˍ ꓥ꓿ ꓗꓸ ꓠꓯꓸ ꓬꓲ ꓙꓲ ꓙꓳ ꓡ ꓕꓯ ꓪꓴ-ꓢ ꓟꓯꓼ ꓶ ꓕꓱ ꓟ ꓮ ꓡꓲ ꓖꓪꓽ ꓔ ꓠ ꓗꓹ ꓐꓯˍ ꓟ ꓟꓲ ꓢꓳ ꓙ ꓡꓯꓽ ꓘꓳ ꓓꓴ ꓥꓳ ꓥ꓿ ꓟꓯꓼ ꓶ ꓖꓪꓽ ꓐꓯˍ ꓟ ꓕꓱ ꓕꓲ ꓘꓶꓽˍ ꓟꓲ ꓪꓴꓽ ꓓꓳ ꓕꓱ ꓡꓱ ꓐꓯ ꓔ ꓥ꓿ ꓮ ꓕꓽ ꓟꓯꓼ ꓶ ꓖꓪꓽ ꓐꓯˍ ꓟ ꓕꓱ ꓕꓲ ꓘꓶꓽ ꓠꓬ ꓐꓯ ꓞꓲꓼ ꓪꓴ-ꓢ ꓟꓯꓼ ꓶ ꓐꓯ ꓞꓲꓼ ꓕꓱ ꓟ ꓬꓲ ꓘꓴꓽ ꓗꓪ ꓔꓬ ꓕꓱ ꓡꓱ ꓐꓯˍ ꓠꓬ ꓬꓲ ꓘꓴꓽ ꓠꓯꓸꓼ ꓗꓪ ꓔꓬ ꓕꓯ ꓠꓲꓽ ꓢ ꓓꓯ ꓡꓰ ꓠꓴ ꓔꓯ ꓮ ꓟꓬ ꓛꓲ ꓡꓳ ꓡ ꓟꓲ ꓗꓶꓸ ꓘꓶꓽ ꓮ ꓟꓬ ꓛꓲ ꓓꓶꓽ ꓡ ꓟꓲ ꓣꓴ ꓟꓶ ꓡꓰ ꓟꓽ ꓓ꓿ ꓪꓴ-ꓢ ꓟꓯꓼ ꓶ ꓕꓱ ꓟ ꓡꓰ ꓗꓽ ꓔ ꓥ ꓥ꓿ ꓖꓳ ꓡꓱ ꓟꓲ ꓟꓽ ꓖꓪꓽ ꓔ ꓐꓷˍ ꓠꓬ ꓠꓲꓽ ꓗꓶꓸ ꓘꓶꓽ ꓕꓱ ꓟ ꓡꓰ ꓣꓳ ꓔꓯ ꓧꓪꓸ ꓡꓰ ꓐ ꓡ ꓥ ꓥ꓿ ꓮ ꓡꓲ ꓐꓯ ꓠꓬ ꓠꓲꓽ ꓢ ꓓꓯ ꓕꓱ ꓟ ꓠꓬ ꓮꓽ ꓠꓱ ꓕꓯ ꓬꓲ ꓟꓬꓱꓽ ꓮ ꓡꓲ ꓬꓰ ꓠꓬ ꓠꓬꓲꓸ ꓟꓬꓽ ꓟꓲ ꓖꓳ ꓡꓱ ꓬꓰˍ ꓫꓵꓽ꓿ ꓮꓽ ꓠꓱ ꓕꓯ ꓬꓲ ꓪꓽ ꓔꓯ ꓮ ꓡꓲ ꓗꓶꓸ ꓠꓬ ꓠꓬꓲꓸ ꓠꓬꓲˍ ꓟꓲ ꓖꓳ ꓡꓱ ꓗꓶꓸˍ ꓫꓵꓽ꓿ ꓮꓸ ꓓꓯꓽ ꓔꓯ ꓗꓶꓸ ꓕꓯ ꓪꓴ-ꓢ ꓐꓯ ꓘꓶꓽ ꓔꓯ ꓒꓳꓹ ꓢꓴ ꓗꓶꓸ ꓔ ꓥ ꓥ꓿ ꓪꓴ-ꓢ ꓡꓰ ꓫꓵꓻ ꓡ ꓥ ꓐꓯ ꓕꓯ ꓟꓽ ꓫꓵꓻ ꓡ ꓙꓳ꓿ ꓪꓴ-ꓢ ꓡꓰ ꓕꓽ ꓤ ꓐꓯ ꓕꓯ ꓜꓽ ꓙꓳ꓿ ꓕꓱ ꓡꓱ ꓐꓯ ꓫꓵꓽ ꓥ ꓥ꓿ ꓪꓴ-ꓢ ꓐꓯ ꓘꓶꓽ ꓔꓯ ꓕꓱ ꓡꓱ ꓒꓳꓹ ꓫꓵꓽ꓿ ꓠꓬꓲꓸ ꓠꓬꓲ ꓣꓳ ꓔꓯˍ ꓟꓲ ꓣꓳ ꓠꓲꓹ ꓟ ꓠꓯꓸꓼ ꓗꓪ ꓙꓳˍ ꓟ ꓪꓴ-ꓢ ꓐꓯ ꓘꓶꓽ ꓔꓯ ꓕꓱ ꓡꓱ ꓣꓳ ꓒꓳꓹ ꓗꓷ ꓐꓷˍ ꓠꓬ ꓪꓴ-ꓢ ꓡꓰ ꓝꓴꓲ ꓕꓽ ꓬꓰ ꓐꓯ ꓠꓬ ꓝꓴꓲ ꓬꓰ ꓕꓱ ꓡꓱ ꓐꓯˍ ꓟ ꓓꓳ ꓡ ꓫꓵꓽ꓿ ꓪꓴ-ꓢ ꓡꓰ ꓟꓽ ꓢꓲꓽ ꓫꓬ ꓟ ꓕꓽ ꓬꓰ ꓐꓯ ꓠꓬ ꓟꓽ ꓢꓲꓽ ꓫꓬ ꓟ ꓬꓰ ꓕꓱ ꓡꓱ ꓓꓳ ꓡ ꓫꓵꓽ꓿ ꓠꓬꓲ ꓠꓬꓲ ꓟꓸ ꓟꓲ ꓟꓸ ꓢꓲ ꓕꓲ ꓐꓱ ꓠꓬ ꓣꓳ ꓝꓴꓲ ꓮꓽ ꓙꓵ ꓫꓬꓻ ꓡꓰꓳ ꓙꓳ꓿ ꓗꓸ ꓠꓯꓸ ꓢꓲ ꓟ ꓖꓶ ꓫꓬꓻ ꓡꓰꓳ꓾ ꓟꓶ ꓟ ꓖꓶ ꓫꓬꓻ ꓡꓰꓳ꓾ ꓟꓲꓽ ꓕꓯꓽ ꓢꓲ ꓟ ꓖꓶ ꓫꓬꓻ ꓡꓰꓳ ꓙꓳ꓿ ꓝꓴꓲ ꓟꓽ ꓙꓳ ꓙꓳ꓿ ꓕꓱ ꓡꓱ ꓟꓸ ꓔꓬ꓿ ꓧꓶꓽ ꓟꓵꓽ ꓗꓪ ꓟꓲ ꓟꓸ ꓛꓲ ꓡ ꓙꓳ꓿ ꓧꓶꓽ ꓟꓵꓽ ꓗꓪ ꓞꓳ ꓟꓳꓽ ꓕꓲ ꓣꓳ ꓔꓯ ꓟꓸ ꓛꓲ ꓡ ꓕꓯ ꓕꓱ ꓡꓱ ꓠ ꓠꓬꓲ ꓣꓳ ꓠꓴ ꓝꓴꓲ ꓙꓳ ꓟꓽ ꓙꓳ ꓕꓲ ꓠ ꓠꓬꓲ ꓣꓳ ꓥ꓿ ꓮ ꓕꓯ ꓟꓸ ꓒ ꓢꓳ ꓟꓳ ꓒ ꓕꓱ ꓟ ꓠꓬ ꓮ ꓡꓲ ꓫꓵꓽ ꓟꓸ ꓡ ꓟ ꓬꓲ ꓢꓷꓸˍ ꓟ ꓑꓶꓸ ꓓꓴ ꓝꓴꓲ ꓬꓰ ꓢꓴ ꓠꓬ ꓝꓴꓲ ꓙꓳ꓾ ꓝꓴꓲ ꓟꓽ ꓬꓰ ꓢꓴ ꓠꓬ ꓝꓴꓲ ꓟꓽ ꓙꓳ꓿ ꓕꓱ ꓡꓱ ꓐꓯ ꓖꓶ ꓗꓷ ꓠꓬ ꓮꓸ ꓫꓵꓸ ꓐꓯ ꓓꓴ ꓟꓽ ꓙꓳ ꓖꓰ ꓣꓳ ꓖꓳ ꓕꓲ ꓣꓳ ꓟ ꓝꓴꓲ ꓟꓽ ꓬꓰ ꓢꓲ ꓝꓴꓲ ꓬꓰ ꓢꓲ ꓠꓬ ꓝꓴꓲ ꓟꓽ ꓙꓳ ꓐꓯˍ ꓟ ꓠꓬ ꓪꓴ-ꓢ ꓐꓯ ꓘꓶ ꓟꓽ ꓥ꓿ ꓢ-ꓓꓯ ꓐꓯ ꓘꓶ꓾ ꓢ-ꓓꓯ ꓐꓯ ꓘꓶ ꓕꓱ ꓟ ꓡꓰ ꓗꓶꓸ ꓟꓶ ꓡꓰ ꓐꓷˍ ꓠꓬ ꓝꓴꓲ ꓔꓯ ꓝꓴꓲ ꓟꓽ ꓡꓳꓸ ꓓꓳ ꓡꓳ꓿ ꓟꓽ ꓫꓬ ꓟ ꓔꓯ ꓟꓽ ꓫꓬ ꓟꓽ ꓡꓳꓸ ꓓꓳ ꓡꓳ꓿ ꓥꓶˍ ꓟ ꓔꓯ ꓥꓶˍ ꓟ ꓟꓽ ꓡꓳꓸ ꓓꓳ ꓡꓳ꓿ ꓢ-ꓓꓯ ꓠꓬ ꓣꓳ ꓔꓯ ꓙ ꓖꓴ ꓕꓲ ꓕꓲ ꓚꓱꓹ ꓗꓪ ꓫꓱꓽ ꓙꓰ ꓠꓽ ꓟ ꓮꓽ ꓠꓱˍ ꓟꓲ ꓕꓱ ꓡꓱ ꓗꓶꓸˍ ꓥ꓾ ꓮ ꓟꓶˍ ꓟꓲ ꓕꓱ ꓡꓱ ꓗꓶꓸ ꓔꓬ ꓥ꓿ ꓧꓪꓸ ꓛꓲ ꓠ ꓗꓹ ꓢ ꓫꓵꓽ ꓕꓲ ꓫꓵꓽ꓾ ꓢ-ꓓꓯ ꓟꓬꓱꓽ ꓬꓰˍ ꓟ ꓢ ꓫꓵꓽ ꓕꓲ ꓫꓵꓽ꓿ ꓮꓽ ꓫꓵ ꓥ ꓐꓯ ꓕꓯ ꓠꓬꓲ ꓡꓱ ꓕꓳ ꓶ 10 ꓕꓱ 3 ꓝꓲꓸ ꓐꓰ 4 ꓝꓲꓸ ꓗꓪ ꓙꓳˍ ꓥ꓿ ꓥꓪ ꓕꓱ ꓵ ꓥꓳ ꓥ꓿ ꓥꓪ ꓠꓴꓽ ꓠꓬ ꓟꓲ ꓠꓯ ꓕꓱ ꓟ ꓗꓪ ꓦꓬꓼ ꓠꓬꓲ ꓗꓳꓸ ꓔꓬ ꓥ ꓟꓲ ꓧꓪꓽ ꓠꓲꓹ ꓡꓶꓽ ꓔꓯ ꓛꓳ ꓢꓲ ꓟꓯꓼ ꓓꓶꓽ ꓡꓯꓽ ꓘꓳ ꓔꓬ ꓟ ꓟꓽ ꓥ꓿ ꓟꓯꓼ ꓘꓶꓽ ꓗꓪ ꓥꓪ ꓠꓴꓽ ꓣꓱꓽˍ ꓟ ꓟꓯꓼ ꓶꓻ ꓠꓬ ꓟꓲ ꓠꓯ ꓕꓱ ꓟ ꓗꓪ ꓟ ꓟꓽ ꓥ꓿ ꓧꓪꓸ ꓒꓱ ꓔꓯ ꓒꓬꓹ ꓗꓷ ꓘꓴꓽˍ ꓟ ꓪꓴ-ꓢ ꓬꓲ ꓪꓽ ꓠꓬꓲˍ ꓟ ꓢꓯꓼ ꓥ ꓡꓳ꓿ ꓧꓪꓸ ꓒꓱ ꓐꓯˍ ꓟ ꓕꓱ ꓕꓲ ꓘꓶꓽ ꓢ ꓘꓶꓽ ꓕꓲ ꓘꓶꓽ ꓠꓬ ꓠꓲꓽ ꓢ-ꓓꓯ ꓕꓱ ꓟ ꓣꓳ ꓔꓯ ꓗꓶꓸ ꓡ ꓕꓯ ꓟꓽ ꓔꓱꓹˍ ꓟ ꓡꓰ ꓣꓳ ꓔꓯ ꓡꓳꓺ ꓡ ꓕꓯ ꓬꓲ ꓧꓪ ꓒꓱ ꓜꓶꓻ ꓡ ꓠꓴ꓿ ꓗꓶꓸ ꓘꓶꓽ ꓕꓱ ꓟ ꓡꓰ ꓣꓳ ꓚꓳ ꓡꓳ ꓗꓪ ꓣꓳ ꓓꓵ ꓚꓳ ꓡꓳ ꓗꓪ ꓕꓱ ꓡꓱ ꓜꓶꓻ ꓩꓴ ꓗꓷ ꓕꓯ ꓔꓱꓹ ꓘꓶꓽ ꓮ ꓟꓬ ꓛꓲ ꓐꓯ ꓡ ꓟꓲ ꓠꓲꓹ ꓟ ꓗꓪ ꓟꓽ ꓓꓵꓽ ꓡ꓿ ꓟꓽ ꓔꓱꓹ ꓫꓵꓽ ꓐꓯ ꓙ꓿ ꓙꓵꓻ ꓫꓵꓽ ꓘꓶꓽ ꓫꓸ ꓕꓱ ꓡ ꓟꓲ ꓟꓽ ꓙꓵꓻ ꓫꓵꓽ ꓑ ꓙ꓿ ꓕꓱ ꓡꓱ ꓫꓵꓽ ꓗꓹ ꓟꓽ ꓗꓹ꓿ ꓛꓳꓽ ꓒꓯꓹ ꓛꓳꓽ ꓤ ꓡꓰ ꓣꓳ ꓔꓯ ꓙꓵꓻ ꓫꓵꓽ ꓐꓯ ꓡ ꓧꓶ ꓟꓽ ꓙꓵꓻ ꓫꓵꓽ ꓑ ꓙ꓿ ꓟꓽ ꓐꓯ ꓔꓱꓹ ꓫꓵꓽ ꓑ ꓙ꓿ ꓣꓳ ꓕꓲ ꓦꓲ ꓢꓴ ꓡꓰ ꓣꓳ ꓔꓯ ꓙꓵꓻ ꓘꓶꓽ ꓕꓲ ꓘꓶꓽ ꓕꓱ ꓡ ꓖꓶ ꓟꓽ ꓥ ꓫꓵꓽ ꓑ ꓙ꓿ ꓠꓲꓹ ꓢꓲ ꓘꓶꓽ ꓑ ꓙ꓿ ꓠꓲꓹ ꓟ ꓦꓶ ꓘꓶꓽ ꓑ ꓙ꓿ ꓕꓱ ꓡꓱ ꓬꓰˍ ꓟ ꓠꓬ ꓢ-ꓓꓯ ꓡꓰ ꓗꓶꓸ ꓘꓶꓽ ꓕꓱ ꓟ ꓡꓰ ꓣꓳ ꓪꓴꓸ ꓠꓶꓸ ꓚꓳ ꓡꓳ ꓗꓪ ꓬꓲ ꓡꓰ ꓓꓶꓽ ꓧꓪꓸ ꓡꓰ ꓢꓲ ꓬꓲ ꓐꓱ ꓕꓴꓽ ꓔ ꓟ ꓗꓪ ꓐꓰ ꓕꓱ ꓡꓱ ꓗꓷ ꓡꓰˍ ꓠꓴ꓿ ꓖꓳ ꓡꓱ ꓠꓬ ꓧꓪꓸ ꓒꓱ ꓐꓯˍ ꓟ ꓕꓱ ꓕꓲ ꓘꓶꓽ ꓪꓴ-ꓘꓷ-ꓣꓴ ꓕꓱ ꓡꓱ ꓐꓯˍ ꓥ꓿ ꓪꓴ-ꓘꓷ-ꓣꓴ꓾ ꓪꓴ-ꓘꓷ-ꓣꓴ ꓐꓯˍ ꓕꓯ ꓬꓲ ꓟꓸ ꓟꓲ ꓟ ꓠꓬꓲꓽ ꓫꓵꓽ ꓕꓱ ꓡꓱ ꓙꓳˍ ꓥ ꓥ꓿ ꓧꓪꓸ ꓒꓱ ꓐꓯˍ ꓟ ꓬꓲ ꓟꓸ ꓟꓲ ꓬꓲ ꓪꓴꓸ ꓕꓲ ꓫꓵꓽ ꓥꓳ ꓐꓯˍ ꓠꓬ ꓐꓱ ꓓꓴꓽ ꓕꓱ ꓡꓱ ꓐꓯˍ ꓠꓬ ꓠꓴ ꓔꓯ ꓪꓴ-ꓘꓷ-ꓣꓴ ꓬꓲꓼ ꓔ ꓐꓯˍ ꓠꓬ ꓠꓴ ꓔꓯ ꓐꓱ ꓓꓴꓽ ꓔꓬ ꓝꓲˍ ꓠꓬꓲ ꓐꓱ ꓓꓴꓽ ꓐꓯ ꓕꓽ ꓢꓷꓸˍ ꓥ꓿ ꓣꓳ ꓛꓬꓻ ꓗꓷ ꓥꓳꓽ ꓗꓷ ꓕꓯ ꓢꓲꓽ ꓒ ꓠꓲꓹ ꓡꓶꓽ ꓟꓽ ꓧꓳꓹ ꓫꓵꓽ ꓢꓲꓽ ꓒ ꓟꓽ ꓠꓲꓹ ꓒꓴ ꓫꓵꓽ ꓬꓰ ꓗꓷ ꓕꓯ ꓣꓳ ꓔꓯ ꓐꓱ ꓓꓴꓽ ꓗꓪ ꓣꓴ ꓡꓴꓽ ꓡ ꓥꓳ꓿ ꓐꓱ ꓓꓴꓽ ꓗꓪ ꓡꓴꓽ ꓗꓷ ꓡ ꓠꓬ ꓬꓲ ꓐꓽ ꓗꓪ ꓔꓬ ꓢꓴ ꓩꓴ ꓗꓷ ꓔ ꓟ ꓡ ꓞꓳ ꓔꓯ ꓠꓴ ꓡꓳꓸ ꓟꓳ ꓓ꓿ ꓖꓳ ꓡꓱ ꓟꓲ ꓠꓴ ꓚꓲ ꓛꓬ ꓠꓬ ꓩꓴ ꓗꓷ ꓔ ꓟ ꓟꓽ ꓥ꓿ ꓓꓳ ꓙꓰ ꓟꓽ ꓠ꓿ ꓐꓱ ꓕꓱ ꓟ ꓡꓰ ꓠꓴ ꓔꓯ ꓗꓽ ꓗꓷ ꓔ꓿ ꓖꓳ ꓟ ꓐꓰ ꓕꓲ ꓡꓰ ꓢ-ꓓꓯ ꓡꓰ ꓣꓳ ꓔꓯ ꓬꓲ ꓧꓪꓸ ꓒꓱ ꓜꓶꓻ ꓡ ꓐꓷˍ ꓠꓬ ꓬꓲ ꓡꓰ ꓗꓶꓸ ꓘꓶꓽ ꓕꓱ ꓟ ꓡꓰ ꓣꓳ ꓔꓯ ꓕꓴꓽ ꓔ ꓟ ꓬꓲ ꓘꓴꓽ ꓠꓯꓸꓼ ꓗꓪ ꓣꓳ ꓔꓬ ꓟ ꓑꓶꓸ ꓓꓴ ꓖꓳ ꓗꓪ ꓢꓴ ꓩꓴ ꓗꓷ ꓟꓶ ꓟ ꓡ ꓞꓳ ꓟꓽ ꓗꓶꓸ ꓟꓶ ꓡꓰ ꓟ ꓡ ꓞꓳ ꓔꓯ ꓟꓶˍ ꓟꓲ ꓟꓳˍ ꓟꓲ ꓣꓳ ꓠꓬ ꓖꓳ ꓟ ꓡꓰ ꓬꓰ ꓟꓽ ꓐ ꓡ꓿ ꓓꓳ ꓙꓰ ꓟꓽ ꓠ꓿ ꓢꓴ ꓡꓰ ꓮ ꓡꓲ ꓫꓵꓽ ꓕꓱ ꓡ ꓟꓲ ꓟꓽ ꓥ ꓫꓵꓽ ꓙꓳ ꓑ ꓙꓽ꓾ ꓟꓽ ꓥ ꓫꓵꓽ ꓙꓳ ꓓꓵꓽ ꓙꓽ꓾ ꓠꓲꓹ ꓢꓲ ꓥꓪ ꓡꓰ ꓓꓵꓽ ꓙꓽ꓾ ꓕꓱ ꓡꓱ ꓓꓳ ꓡ ꓥ ꓙꓳ ꓥ꓿ ꓖꓳ ꓡꓱ ꓠꓬ ꓝꓮꓲ ꓕꓲ ꓫꓵꓽ ꓐꓯˍ ꓥꓳ ꓐꓯˍ ꓠꓬ ꓧꓪꓸ ꓒꓱ꓾ ꓧꓪꓸ ꓒꓱ ꓐꓯˍ ꓠꓬ ꓟꓯꓼ ꓒꓱ ꓫꓱ ꓫꓱ ꓫꓵꓽ ꓔꓯ ꓐꓯˍ ꓥ ꓥ꓿ ꓧꓪꓸ ꓒꓱ ꓟꓯꓼ ꓒꓱ ꓮ ꓟꓶ ꓟ ꓦꓬꓼ ꓠꓬꓲ ꓗꓪ ꓠꓬ ꓦꓲ ꓧꓪꓸ ꓒꓱ ꓜꓶꓻ ꓔ ꓫꓵꓽ ꓧꓪꓽ ꓒꓴ ꓥꓳꓽ ꓗꓪ ꓘꓯ ꓢꓳ ꓔꓯ ꓐꓯˍ ꓥ꓿ ꓘꓯ ꓢꓳ ꓐꓯˍ ꓟ ꓠꓬ ꓦꓲ ꓓꓽ ꓟ ꓦꓲ ꓓꓽ ꓟ ꓜꓶꓻ ꓢꓲ ꓠꓬꓲ ꓖꓳ ꓟ ꓬꓲ ꓘꓴꓽ ꓗꓪ ꓠꓬ ꓥꓶˍ ꓟ ꓪ ꓔꓲ ꓔꓬ ꓫꓵꓽ꓿ ꓢꓴ ꓔꓯ ꓠꓬꓲꓸ ꓜꓲ ꓢꓴ꓾ ꓢꓴ ꓔꓯ ꓘꓳꓹ ꓜꓽ ꓢꓴ꓾ ꓒꓬꓹ ꓜꓽ ꓢꓴ꓾ ꓬꓲ ꓠꓲꓹ ꓡꓶꓽ ꓮ ꓡꓲ ꓙꓳˍ ꓠꓬ ꓮ ꓡꓲ ꓬꓰ ꓠꓲꓹ ꓫꓵ ꓢꓴ ꓖꓳ ꓟ ꓬꓲ ꓘꓴꓽ ꓗꓪ ꓔꓬ ꓫꓵꓽ꓿ ꓖꓳ ꓡꓱ ꓟꓲ ꓬꓲ ꓔꓯ ꓮ ꓡꓲ ꓟꓲ ꓬꓰ ꓟꓽ ꓐ ꓡ꓿ ꓮ ꓡꓲ ꓐꓯ ꓠꓬ ꓦꓲ ꓖꓳ ꓟ ꓗꓪ ꓓꓵꓽ ꓙꓰ ꓟꓽ ꓠ꓾ ꓐꓱ ꓙꓽ ꓓꓽ ꓟ ꓕꓴꓽ ꓔ꓾ ꓚꓬꓹ ꓓꓽ ꓟ ꓕꓴꓽ ꓔ꓾ ꓓꓶꓽ ꓐꓲ ꓡꓰ ꓓꓶꓽ ꓧꓪꓸ ꓡꓰ ꓟꓽ ꓓ꓿ ꓡꓳ ꓓꓰ ꓡꓰ ꓮꓽ ꓙ ꓡꓳˍ ꓟꓲ ꓡꓳ ꓧꓪꓸ ꓡꓰ ꓟꓽ ꓓ꓿ ꓮꓽ ꓘꓶꓸ ꓕꓶꓻ ꓟ ꓬꓲ ꓘꓴꓽ ꓗꓪ ꓔꓬ ꓟ ꓑꓶꓸ ꓓꓴ ꓬꓲ ꓘꓴꓽ ꓗꓪ ꓔꓬ ꓟ ꓔꓯ ꓠꓴ ꓮ ꓡꓲˍ ꓟꓲ ꓬꓰ ꓟꓽ ꓐ ꓡ꓿ ꓢ-ꓓꓯ ꓗꓶꓸ ꓘꓶꓽˍ ꓟꓲ ꓕꓱ ꓟ ꓡꓰ ꓐꓰ ꓗ ꓣꓳ ꓚꓱ ꓡꓳ ꓗꓪ ꓟꓽ ꓔꓱꓹˍ ꓟ ꓗꓶꓸ ꓘꓶꓽ ꓡꓰ ꓣꓳ ꓔꓯ ꓗꓶꓸ ꓟꓶ ꓡꓰ ꓕꓯ꓾ ꓟꓽ ꓔꓱꓹˍ ꓟ ꓟꓸ ꓘꓶꓽ ꓡꓰ꓾ ꓟꓽ ꓔꓱꓹˍ ꓟ ꓙꓲ ꓚꓱꓹ ꓡꓰ ꓣꓳ ꓔꓯ ꓟꓸ ꓪꓴ ꓡꓰ ꓕꓯ꓾ ꓔꓱꓹˍ ꓟ ꓔꓯ ꓠꓴ ꓟꓽ ꓡꓳꓸ ꓓꓳ ꓡꓳ꓿ ꓐꓱˍ ꓟꓲ ꓐꓱ ꓟꓽ ꓗꓴꓸ꓾ ꓡꓲꓹˍ ꓟꓲ ꓟꓽ ꓡꓲ ꓙꓰ꓿ ꓢ-ꓓꓯ ꓡꓰ ꓣꓳ ꓕꓲ ꓡꓬ ꓥ꓿ ꓖꓳ ꓡꓱ ꓠꓬꓲ ꓪꓴ-ꓢ ꓐꓯ ꓘꓶꓽ ꓗꓪ ꓡꓲ ꓘꓶꓽ ꓕꓲ ꓘꓶꓽ ꓗꓪ ꓐꓯˍ ꓟ ꓠꓬ ꓕꓱ ꓡꓱ ꓐꓯˍ ꓥ꓿ ꓝꓲ ꓓꓴ ꓕꓳ ꓶ 10 ꓕꓱ 38 ꓗꓪ ꓕꓱ ꓡꓱ ꓐꓯˍ ꓥ꓿ ꓢꓲꓽ ꓫꓬ ꓟ ꓦ ꓐꓰ ꓪꓽ ꓠꓬꓲˍ ꓟ ꓡꓰ ꓪꓴ-ꓢ ꓮ ꓡꓲ ꓐꓰ ꓠ-ꓢ-ꓡꓱ ꓢꓴ ꓬꓰ-ꓢꓴ ꓙꓲ-ꓢꓴ ꓔꓯ ꓟꓲ ꓞꓶ ꓟꓲ ꓖꓶ ꓗꓷ ꓟ ꓐꓰ ꓪꓴ-ꓢ ꓬꓲ ꓪꓽ ꓠꓬꓲˍ ꓟ ꓠꓬ ꓙꓲˍ ꓟ ꓠꓯꓸꓼ ꓗꓪ ꓮ ꓡꓲ ꓚꓳ ꓙꓰ ꓢꓲ ꓢ-ꓓꓯ ꓡꓰ ꓞꓳ ꓔ ꓟ ꓡ ꓞꓳ ꓔꓯ ꓮ ꓡꓲ ꓓꓻ ꓡꓰ ꓝꓲˍ ꓟ ꓠꓴ ꓪꓽ ꓢꓷꓸˍ ꓡꓳ꓿ ꓢ-ꓓꓯ ꓡꓰ ꓞꓳ ꓔ ꓟ ꓡ ꓞꓳ꓾ ꓢ-ꓓꓯ ꓡꓰ ꓙꓲꓽ ꓔ ꓟ ꓡ ꓞꓳ꓾ ꓧꓪꓽ ꓒꓴ ꓥꓳꓽ ꓗꓪ ꓐꓯˍ ꓕꓯ ꓳ-ꓑ-ꓣꓷ-ꓫꓲ ꓠꓬꓲꓸ ꓜꓲ ꓔ ꓟ ꓡ ꓞꓳ ꓐꓯˍ ꓠꓬ ꓢ-ꓓꓯ ꓡꓰ ꓠꓬꓲꓸ ꓜꓲ ꓔ ꓟ ꓡ ꓞꓳ꓿ ꓮ ꓡꓲ ꓐꓯ ꓠꓬ ꓢ-ꓓꓯ ꓡꓰ ꓗꓶꓸ ꓘꓶꓽ ꓕꓲ ꓗꓪ ꓡꓳ ꓢꓲ ꓠꓬꓲ ꓕꓱ ꓡꓱ ꓡꓳ ꓕꓱ ꓡꓱ ꓕꓲ ꓛꓱ ꓡꓳ ꓙ ꓙꓰ ꓕꓯ ꓠꓬ ꓠꓴ ꓔꓯ ꓬꓲ ꓡꓰ ꓕꓱ ꓡꓱ ꓠꓬꓲꓸ ꓜꓲ ꓡ ꓫꓵꓽ꓿ ꓔꓴ ꓐꓯ ꓠꓬ ꓔꓴ ꓠ ꓡꓳ꓾ ꓠꓬꓹ ꓐꓯ ꓠꓬ ꓠꓬꓹ ꓠ ꓡꓳ꓾ ꓬꓰ ꓐꓯ ꓠꓬ ꓬꓰ ꓠ ꓡꓳ꓾ ꓬꓰ ꓐꓯ ꓠꓬ ꓬꓰ ꓠ ꓡꓳ꓿ ꓠꓲꓽ ꓕꓱ ꓟ ꓡꓰ ꓠꓴ ꓔꓯ ꓫꓸ ꓕꓱ ꓡ꓾ ꓠꓲꓽ ꓕꓱ ꓟ ꓡꓰ ꓠꓴ ꓔꓯ ꓚꓴꓽ ꓬꓲꓹ ꓖꓶ ꓡ꓿ ꓛꓳꓽ ꓒꓯꓹ ꓛꓳ ꓤ ꓐꓴ ꓗꓪ ꓐꓰ ꓠꓴ ꓔꓯ ꓟꓽ ꓙꓲˍ ꓟ ꓚꓴꓽ ꓬꓲꓹ ꓖꓶ ꓡ꓿ ꓦꓲ ꓘꓴꓽ ꓗꓪ ꓔꓬ ꓟꓽ ꓠꓺꓳ꓿ ꓬꓲ ꓮ ꓡꓲ ꓝꓲˍ ꓠꓬ ꓡꓰ ꓬꓰ ꓠ ꓗꓷ ꓡꓰ ꓥꓳ꓿ ꓠꓬꓲꓸ ꓜꓲˍ ꓟ ꓕꓱ ꓡꓱ ꓫꓵꓽ꓿ ꓠꓲꓽ ꓡꓰ ꓠꓬꓲꓸ ꓜꓲ ꓡ ꓕꓯ ꓡ ꓞꓳ ꓢꓯꓼ ꓪꓽ ꓗꓪ ꓐꓰ ꓧꓪꓸ ꓡꓰ ꓟꓽ ꓐ ꓡ꓿ ꓬꓰ-ꓢꓴ ꓦꓬꓼ ꓠꓬꓲ ꓗꓪˍ ꓟꓲ ꓠꓲꓽ ꓡꓰ ꓠꓬꓲꓸ ꓜꓲ ꓔ ꓫꓵꓽ꓾ ꓠꓻ ꓫꓵꓽ ꓠꓻ ꓙꓰꓽ ꓬꓲ ꓫꓵꓽ ꓬꓲ ꓙꓰꓽ ꓮ ꓟꓬꓹ ꓗꓪ ꓐꓰ ꓔꓳꓹ ꓜꓳꓽ ꓔꓬ ꓫꓵꓽ ꓣꓳ ꓡꓳꓸ ꓟꓳˍ꓿ ꓖꓳ ꓡꓱ ꓟꓲ ꓢꓲ ꓒꓽ ꓬꓰ-ꓢꓴ ꓙꓲ-ꓢꓴ ꓠꓬ ꓟꓴꓽ ꓗꓪ ꓗꓪ ꓐꓰ ꓟꓲ ꓠꓯ ꓗꓪ ꓡꓻˍ ꓟ ꓕꓱ ꓟ ꓠꓬ ꓠꓲꓽ ꓡꓰ ꓠꓬꓲꓸ ꓜꓲ ꓔ ꓟ ꓡ ꓞꓳ꓾ ꓠꓲꓽ ꓡꓰ ꓠꓬꓲꓸ ꓓꓳꓽ ꓡꓰ ꓟ ꓡ ꓞꓳ ꓕꓱ ꓟ ꓔꓯ ꓩꓴ ꓗꓷ ꓠꓹ ꓟ ꓡ ꓥ ꓓꓴ꓿ ꓖꓳ ꓡꓱ ꓠꓬꓲ ꓠꓴ ꓙꓲ ꓒꓶꓻ ꓬꓲ ꓬꓲꓼ ꓙꓳ ꓡꓰ ꓥ꓾ ꓠꓯ ꓞꓲ ꓜꓽꓳ ꓫꓵꓽ ꓬꓲ ꓬꓲꓼ ꓙꓳ ꓡꓰ ꓥ꓾ ꓟꓽ ꓢꓲ ꓟꓽ ꓫꓬ ꓬꓲ ꓫꓵꓽ ꓬꓲ ꓬꓲꓼ ꓙꓳ ꓡꓰ ꓥ꓾ ꓠꓲꓹ ꓟ ꓦꓶꓻ ꓫꓵꓽ ꓬꓲ ꓬꓲꓼ ꓙꓳ ꓡꓰ ꓥ꓾ ꓮ ꓡꓲ ꓫꓵꓽ ꓬꓲ ꓬꓲꓼ ꓙꓳ ꓡꓰ ꓥ ꓟꓲ ꓢꓲ ꓒꓽ ꓬꓰ-ꓢꓴ ꓙꓲ-ꓢꓴ ꓔꓯ ꓠꓴ ꓧꓪ ꓟꓶ ꓡꓰ ꓐꓷˍ ꓠꓬ ꓕꓱ ꓟꓬ ꓫꓵꓽ ꓟ ꓬꓲ ꓡꓰ ꓠꓴ ꓔꓯ ꓫꓬꓹ ꓓꓻ ꓡꓰ ꓝꓲˍ ꓥꓳ꓿ ꓮ ꓡꓲ ꓐꓯ ꓠꓬ ꓠꓲꓽ ꓢ-ꓓꓯ ꓡꓰ ꓔꓯ ꓠꓬꓲꓸ ꓜꓲ ꓡꓳ ꓐꓯ ꓕꓯ ꓗꓳ ꓓꓰꓽ ꓗꓪˍ ꓟꓲ ꓘꓶꓻ ꓡꓶꓽ ꓓꓴ ꓙꓳ꓿ ꓠꓻ ꓓꓴ ꓒꓬꓽ ꓓꓴ ꓙꓳ꓾ ꓢꓴ ꓟꓽ ꓠ ꓟꓲ ꓣꓳ ꓔꓯ ꓠ꓾ ꓢꓴ ꓟꓽ ꓘꓶꓻ ꓡꓶꓽ ꓟꓲ ꓣꓳ ꓘꓶꓻ ꓡꓶꓽ꓿ ꓦꓲ ꓘꓴꓽ ꓗꓪ ꓔꓬ ꓟꓲ ꓦꓲ ꓘꓴꓽ ꓗꓪ ꓘꓶꓻ ꓡꓶꓽ꓿ ꓒꓴ ꓤ ꓫꓵꓻ ꓤ ꓧꓪ ꓟꓲ ꓒꓴ ꓤ ꓫꓵꓻ ꓤ ꓗꓪ ꓘꓶꓻ ꓡꓶꓽ꓿ ꓛꓳꓽ ꓒꓯꓹ ꓛꓳꓽ ꓤ ꓐꓰ ꓙꓻ ꓡꓯꓽ ꓘꓳ ꓟ ꓗꓪ ꓟꓲ ꓛꓳꓽ ꓒꓯꓹ ꓛꓳꓽ ꓤ ꓐꓰ ꓙꓻ ꓡꓯꓽ ꓘꓳ ꓟ ꓗꓪ ꓘꓶꓻ ꓡꓶꓽ꓿ ꓮꓸ ꓫꓵ ꓗꓪ ꓟꓲ ꓘꓶꓻ ꓡꓶꓽ꓿ ꓢ-ꓓꓯ ꓡꓰ ꓕꓱ ꓡꓱ ꓠꓬꓲꓸ ꓜꓲꓼ ꓡꓰ ꓥ꓿ ꓕꓱ ꓡꓱ ꓫꓵꓽ ꓗꓪ ꓐꓰ ꓩꓴ ꓗꓷ ꓟꓶˍ ꓟ ꓠꓬ ꓠꓱꓸ ꓐꓯꓼ ꓮ ꓡꓲ ꓗꓪ ꓟꓲ ꓟꓽ ꓙꓳ꓿ ꓢꓲ ꓒꓽ ꓬꓰ-ꓢꓴ ꓙꓲ-ꓢꓴ ꓠꓯꓸꓼ ꓗꓪ ꓡꓰ ꓙꓳˍ ꓥ꓿ ꓥꓪꓽ ꓘꓶꓽ ꓕꓲ ꓘꓶꓽ ꓗꓪ ꓠꓬ ꓠꓬꓲꓽ ꓡꓱ ꓕꓳ ꓶ 2 ꓕꓱ 10 ꓝꓲꓸ ꓗꓪ ꓕꓱ ꓡꓱ ꓐꓯˍ ꓥ꓿ ꓠꓬꓲꓽ ꓡꓱ 2 ꓕꓱ 10 ꓝꓲꓸ ꓗꓪ ꓣꓳ ꓕꓱ ꓡꓱ ꓖꓽ ꓖꓶˍ ꓠꓬ ꓢ-ꓓꓯ ꓡꓰ ꓣꓳ ꓔꓯ ꓟꓽ ꓧꓪꓸ ꓡꓰ ꓠꓹ ꓟ ꓥ ꓡꓳ꓿ ꓮ ꓡꓲꓳ ꓐꓯ ꓠꓬ ꓢ-ꓓꓯ ꓚꓴꓽ ꓬꓲꓹ ꓔꓯ ꓣꓳ ꓢꓷꓸˍ ꓡꓳ꓿ ꓢ-ꓓꓯ ꓡꓰ ꓣꓳ ꓔꓯ ꓧꓪꓸ ꓡꓰ ꓟ ꓕꓱ ꓟ ꓠꓬ ꓟꓽ ꓖꓽ ꓖꓶ ꓟ ꓑꓶꓸ ꓓꓴ ꓥ ꓠꓴ꓿ ꓠꓲꓹ ꓟ ꓗꓪ ꓠꓴ ꓮꓸ ꓫꓵ ꓗꓷ ꓔ ꓠꓬ ꓖꓳ ꓕꓲ ꓫꓵꓽ ꓟ ꓠꓴ ꓐꓱ ꓶ ꓬꓲ ꓠꓻ ꓒꓬꓱꓼ ꓡ ꓠꓴ꓿ ꓓꓳꓼ ꓗꓷ ꓔ ꓠꓬ ꓓꓳꓼ ꓠꓻ ꓒꓬꓱꓼ ꓡ꓿ ꓕꓱ ꓟ ꓟꓽ ꓣꓴ ꓗꓷ ꓔ ꓑꓳꓸ ꓬꓲ ꓠꓻ ꓕꓱ ꓟ ꓟꓽ ꓧ ꓡꓰ꓿ ꓠꓻ ꓐꓶꓽ ꓓꓰ ꓙꓳˍ ꓠꓬ ꓠꓻ ꓐꓶꓽ ꓓꓰ ꓕꓱ ꓟ ꓗꓪ ꓐꓰ ꓬꓲ ꓠꓻ ꓒꓬꓱꓼ ꓡ꓿ ꓠꓻ ꓐꓶꓽ ꓓꓰ ꓕꓱ ꓟ ꓟꓽ ꓣꓴ ꓗꓷ ꓔ ꓑꓳꓸ ꓬꓲ ꓠꓻ ꓟꓽ ꓧ ꓡꓰ꓿ ꓖꓳ ꓟ ꓡꓰ ꓐꓰ ꓗꓹ ꓥꓳ꓿ ꓟꓽ ꓖꓽ ꓖꓶˍ ꓟ ꓕꓱ ꓟ ꓠꓬ ꓬꓲ ꓠꓻ ꓥ ꓙꓳ꓿ ꓦ ꓗꓪ ꓟ ꓠꓻ ꓓꓴ ꓝꓮꓲ ꓠꓬꓲ ꓧꓪꓽ ꓗꓳ ꓓꓱꓽ ꓗꓪˍ ꓟꓲ ꓠꓻ ꓓꓴ ꓒꓬꓱꓼ ꓡ ꓟ ꓕꓲ ꓟ ꓥ ꓙꓳ꓿ ꓖꓳ ꓡꓱ ꓠꓬ ꓢ-ꓓꓯ ꓚꓴꓽ ꓬꓲꓹ ꓔꓯ ꓣꓳ ꓢꓷꓸ ꓠ ꓗꓹ ꓙꓳ꓿ ꓢ-ꓓꓯ ꓠꓬ ꓣꓳ ꓔꓯ ꓠꓻ ꓡꓰ ꓝꓲ ꓠꓹ ꓟ ꓡꓰ ꓬꓲ ꓟꓬꓱꓽ ꓕꓱ ꓡꓱ ꓬꓰ ꓔꓬ ꓫꓵ꓿ ꓮ ꓔꓯ ꓬꓲ ꓚꓴꓽ ꓬꓲꓹ ꓮ ꓡꓲ ꓥ ꓐꓯˍ ꓟ ꓔꓯ ꓢꓷꓸ ꓠ ꓗꓹ꓿ ꓚꓴꓽ ꓬꓲꓹ ꓐꓯˍ ꓟ ꓕꓱ ꓕꓲ ꓘꓶꓽ ꓧꓪꓽ ꓒꓴ ꓥꓳꓽ ꓗꓪ ꓠꓬ ꓓꓲ-ꓢꓯꓸ-ꓫꓵꓽ ꓕꓱ ꓡꓱ ꓐꓯ ꓔ ꓥ꓿ ꓚꓴꓽ ꓬꓲꓹ ꓕꓱ ꓟ ꓮꓸ ꓫꓵ ꓗꓪ ꓚꓳꓸ ꓡ ꓐꓯ ꓕꓯ ꓦꓲ-ꓡꓲ ꓥꓳꓽ ꓗꓪ ꓡꓳꓸ ꓠꓬꓲ ꓕꓯ ꓪꓴꓸ ꓕꓲ ꓘꓶꓽ ꓟ ꓠꓴ ꓢꓲ ꓕꓱ ꓡꓱ ꓐꓯ ꓔ ꓫꓵꓽ ꓥ꓿ ꓠꓴ ꓢꓲ ꓐꓯ ꓔ ꓟ ꓠꓬ ꓮꓸ ꓫꓵ ꓔꓯ ꓐꓯ ꓕꓯ ꓚꓴꓽ ꓬꓲꓹ꓾ ꓠꓲꓽ ꓚꓴꓽ ꓬꓲꓹ꓿ ꓕꓱ ꓟ ꓬꓲ ꓟꓸ ꓟꓲ ꓡꓶꓸ ꓓꓳ ꓕꓯ ꓠꓴ ꓢꓲ ꓐꓯ ꓟ ꓡꓶꓸ ꓓꓳ ꓡ ꓠꓬ ꓪꓴꓸ ꓠꓶꓸ ꓕꓱ ꓐꓯ ꓫꓵꓽ ꓥ꓿ ꓠꓬꓲ ꓠꓲꓹ ꓟ꓾ ꓠꓲꓹ ꓟ ꓐꓯ ꓕꓯ ꓕꓱ ꓗꓪ ꓠꓲꓹ ꓟ꓾ ꓠꓲꓹ ꓟ ꓙꓱꓽ ꓕꓱ ꓡꓱ ꓙꓳˍ ꓟ ꓠꓲꓹ ꓟ ꓕꓱ ꓟ ꓔꓯ ꓐꓯ ꓫꓵꓽ ꓟꓽ ꓥ ꓥ꓿ ꓠꓲꓹ ꓟ ꓕꓱ ꓟ ꓠꓬ ꓧꓪꓽ ꓒꓴ ꓥꓳꓽ ꓚꓳ ꓠꓬꓲ ꓦꓻ ꓕꓱ ꓡꓱ ꓐꓯˍ ꓥ꓿ ꓮ ꓟꓶ ꓠꓲꓹ ꓟ ꓐꓯˍ ꓟ ꓠꓬ ꓟꓬꓲ꓾ MIND, ꓟꓬꓲ꓿ ꓟꓬꓲ ꓐꓯ ꓕꓯ ꓠꓲꓹ ꓟ ꓐꓯ ꓕꓯ ꓓꓵꓽ ꓙꓽ ꓗꓴˍ ꓟ ꓠꓲꓹ ꓟ ꓔꓯ ꓐꓯ ꓫꓵꓽ꓿ ꓪꓴꓸ ꓓꓵ ꓗꓪ ꓙꓽ ꓠꓲꓹ ꓙꓳˍ ꓟ ꓓꓵꓽ ꓙꓽ ꓗꓴˍ ꓟ ꓪꓴꓸ ꓠꓶꓸ ꓐꓰ ꓝꓸ ꓞꓹ ꓟ ꓕꓱ ꓟ ꓔꓯ ꓐꓯ ꓔꓬ ꓫꓵꓽ꓿ ꓕꓱ ꓟ ꓠꓬ ꓠꓴ ꓢꓲ ꓕꓱ ꓡꓱ ꓐꓯ ꓔ ꓫꓵꓽ꓿ ꓓꓵꓽ ꓙꓽ ꓗꓴˍ ꓟ ꓪꓴꓸ ꓠꓶꓸ ꓠꓲꓹ ꓟ ꓕꓱ ꓟ ꓔꓯ꓿ ꓖꓳ ꓡꓱ ꓟꓲ ꓠꓬꓲꓽ ꓡꓱꓽ ꓕꓳ ꓶ 2 ꓕꓱ 11 ꓗꓪ ꓐꓯ ꓔ ꓟ ꓕꓱ ꓕꓲ ꓘꓶꓽ ꓠꓬ ꓕꓱ ꓟ ꓟꓽ ꓥ ꓫꓵꓽ꓿ ꓮꓸ ꓫꓵ ꓪꓴꓸ ꓠꓶꓸ ꓥ꓾ ꓮꓸ ꓫꓵ ꓠꓲꓹ ꓟ ꓥ ꓐꓯ ꓕꓯ ꓐꓬ ꓡꓰ ꓟ ꓪꓴꓸ ꓠꓶꓸ꓿ ꓠꓲꓽ ꓡꓰ ꓡꓳ ꓡꓳ ꓢꓲ ꓠꓬꓲ ꓓꓶꓽ ꓓꓶꓽ ꓢꓲ ꓠꓬꓲ ꓓꓶꓽ ꓐꓬ ꓡꓰ ꓟ ꓪꓴꓸ ꓠꓶ꓾ ꓓꓶꓽ ꓐꓬ ꓡꓰ ꓟ ꓠꓲꓹ ꓟ ꓙꓲ ꓫꓵꓽ ꓓꓵꓽ ꓙ ꓟꓽ ꓗꓴꓸ꓾ ꓙꓲ ꓫꓵꓽ ꓟꓽ ꓓꓵꓽ ꓙ ꓓꓳ ꓡ꓿ ꓮꓸ ꓫꓵ ꓓꓵꓽ ꓙ ꓟꓲ ꓟꓽ ꓙꓲ ꓫꓬꓼ ꓡꓰ ꓓꓵꓽ ꓙ꓾ ꓥꓶꓸ ꓫꓬꓼ ꓡꓰ ꓓꓵꓽ ꓙ꓾ ꓢꓴ ꓔꓯ ꓠꓻ ꓡꓰ ꓝꓲ ꓠꓲꓹ ꓫꓵ ꓫꓬꓼ ꓡꓰ ꓓꓵꓽ ꓙ꓾ ꓚꓲ ꓛꓬ ꓔꓯ ꓠꓻ ꓡꓰ ꓝꓲ ꓫꓬꓼ ꓡꓰ ꓓꓵꓽ ꓙ꓿ ꓕꓱ ꓡꓱ ꓗꓹ ꓟ ꓠꓲꓹ ꓟ꓾ ꓕꓱ ꓡꓱ ꓗꓹ ꓟ ꓪꓴꓸ ꓠꓶ ꓒꓬꓱꓼ ꓬꓰ ꓣꓳ꓿ ꓠꓲꓽ ꓡꓰ ꓣꓴ ꓟꓶ ꓡꓰ ꓕꓯ ꓡꓳ ꓢꓲ ꓠꓬꓲ ꓔꓲ ꓕꓲ ꓛꓱꓽ ꓗꓪ ꓡꓳ ꓢꓲ ꓔꓲ ꓛꓱꓽ ꓗꓪ ꓡꓳ ꓙ ꓬꓰ ꓢꓲ ꓬꓲ ꓡꓰ ꓙꓲꓽ ꓡ ꓕꓯ ꓪꓴꓸ ꓠꓶ ꓕꓱ ꓟ ꓠꓬ ꓐꓬ ꓡꓰ ꓟ ꓪꓴꓸ ꓠꓶ ꓥ ꓣꓳ꓿ ꓪꓴ-ꓢ ꓚꓱꓹ ꓗꓪ ꓓꓵꓽ ꓙ ꓟꓽ ꓗꓴꓸ꓾ ꓠꓬꓲ ꓟꓳꓻ ꓓꓴ ꓗꓪ ꓫꓱꓽ ꓟꓽ ꓗꓴꓸ꓾ ꓠꓬꓲ ꓟꓳꓻ ꓓꓴ ꓔꓯ ꓠꓬꓲ ꓟꓳꓻ ꓓꓴ ꓟꓽ ꓡꓳꓸ ꓓꓳ ꓡ꓾ ꓠꓯꓸ ꓞꓲꓹ ꓟ ꓗꓪ ꓗꓹ ꓛꓲ꓾ ꓟꓽ ꓙꓲ ꓟ ꓗꓪ ꓗꓹ ꓛꓲ꓾ ꓠꓲꓹ ꓟ ꓟ ꓕꓱ ꓡꓱ ꓑꓶꓸ ꓡꓰ ꓫꓵꓽ꓿ ꓪꓴ-ꓢ ꓐꓯ ꓘꓶꓽ ꓔꓯ ꓪꓴꓸ ꓠꓶ ꓗꓪ ꓟꓽ ꓓꓵꓽ ꓡ꓿ ꓠ ꓠꓹ ꓠꓲ ꓠ ꓠꓹ ꓠꓲ ꓟꓽ ꓫꓵ꓿ ꓠꓲꓽ ꓡꓰ ꓕꓱ ꓡꓱ ꓗꓷ ꓡꓰ ꓝꓸ ꓥ ꓓꓳ꓿ ꓖꓳ ꓡꓱ ꓠꓬ ꓕꓱ ꓡꓱ ꓫꓵꓽ ꓗꓷ ꓡꓰ ꓕꓯ ꓮ ꓡꓲ ꓬꓰ ꓠ ꓔ꓿ ꓬ-ꓗꓴ ꓕꓳ 4 ꓕꓱ 7 ꓝꓲꓸ ꓗꓪ ꓠꓬ ꓕꓱ ꓡꓱ ꓐꓯˍ ꓥ꓿ Resist the devil ꓕꓱ ꓡꓱ ꓐꓯ ꓔ ꓥ꓿ ꓥꓶˍ ꓟ ꓖꓳ ꓕꓲ ꓣꓳ ꓠꓲꓽ ꓢ-ꓓꓯ ꓕꓱ ꓟ ꓔꓯ ꓔꓳꓹ ꓕꓱ ꓡꓱ ꓐꓯˍ ꓫꓵꓽ꓿ ꓔꓳꓹ ꓐꓯˍ ꓟ ꓕꓱ ꓕꓲ ꓘꓶꓽ ꓠꓬ ꓕꓱ ꓡꓱ ꓕꓱ ꓡꓱ ꓔꓳꓹ ꓦ ꓐꓯˍ ꓫꓵꓽ ꓟꓽ ꓥ ꓥ꓿ ꓕꓶꓻ ꓕꓶꓻ ꓦꓰꓼ ꓔ ꓐꓯˍ ꓫꓵꓽ꓿ ꓠꓲꓽ ꓖꓳ ꓟ ꓡꓰ ꓠꓴ ꓔꓯ ꓡꓳ ꓡ ꓕꓯ꓾ ꓘꓶꓻ ꓡꓶꓽ ꓡ ꓕꓯ꓾ ꓗꓶꓸ ꓡ ꓕꓯ꓾ ꓕꓶꓻ ꓕꓶꓻ ꓦꓰꓼ ꓔ꓾ ꓠꓴ ꓔꓬ ꓖꓴ ꓣꓴ ꓔ꓾ ꓠꓴ ꓔꓬ ꓖꓴ ꓬꓲ ꓔꓶꓸ ꓕꓶꓻ ꓕꓶꓻ ꓣꓴ ꓔ ꓕꓱ ꓡꓱ ꓐꓯ ꓫꓵꓽ ꓥ ꓥ꓿ ꓟꓯꓼ ꓒ ꓧꓶꓸ ꓢꓰꓼ ꓡꓯꓽ ꓘꓳ ꓗꓪ ꓙꓰ ꓕꓯ ꓬꓲ ꓔꓬ ꓖꓴ ꓬꓲ ꓑꓬ ꓠꓬ ꓖꓴ ꓬꓲ ꓢꓰꓼ ꓡꓯꓽ ꓘꓳ ꓖꓴ ꓬꓲ ꓔꓶꓸ ꓕꓶꓻ ꓕꓶꓻ ꓣꓴ ꓔ ꓥ꓿ ꓚꓴꓹ ꓡꓯꓽ ꓘꓳ ꓢꓴˍ ꓟꓲ ꓖꓳ ꓡꓱ ꓥꓳ꓿ ꓕꓶꓻ ꓕꓶꓻ ꓣꓴ ꓔ ꓢꓲ ꓠꓬꓲ ꓚꓴꓹ ꓠ ꓔ꓿ ꓣꓳ ꓕꓶꓻ ꓕꓶꓻ ꓔꓬ ꓖꓴ ꓟꓽ ꓦꓰꓼ ꓔ ꓐꓷˍ ꓠꓬ ꓢꓴ ꓕꓲ ꓕꓶꓻ ꓓꓶꓽ ꓡ ꓕꓯ ꓣꓳ ꓢꓪꓸ ꓡꓰ ꓓꓳꓽ ꓡꓳ꓿ ꓖꓳ ꓡꓱ ꓟꓲ ꓕꓶꓻ ꓕꓶꓻ ꓦꓰꓼ ꓔ ꓐꓷˍ ꓠꓬ ꓔꓬ ꓖꓴ ꓣꓴ ꓔ ꓐꓷˍ ꓠꓬ ꓬꓲ ꓡꓰ ꓓꓶꓽ ꓡ ꓟ ꓔꓯ ꓣꓳ ꓔꓳꓹ ꓘꓴ ꓥ ꓥ꓿ ꓮ ꓕꓯ ꓕꓱ ꓗꓪ ꓠꓬ ꓮ ꓡꓲ ꓐꓯ ꓔ ꓐꓯ ꓕꓯ ꓚꓰ ꓥꓳꓽ ꓗꓪ ꓠꓬ ꓮꓸ-ꓕꓯ-ꓢꓲ-ꓔꓯ-ꓟꓲ ꓕꓱ ꓡꓱ ꓐꓯ ꓔꓬ ꓖꓴ ꓕꓶꓻ ꓕꓶꓻ ꓣꓴ ꓔ ꓕꓱ ꓡꓱ ꓐꓯ ꓕꓲ ꓘꓶꓽ ꓟ ꓥ ꓥ꓿ ꓖꓳ ꓡꓱ ꓠꓬ ꓠꓲꓽ ꓢ-ꓓꓯ ꓡꓰ ꓙꓲꓽ ꓡ ꓟ ꓔꓯ ꓣꓳ ꓔꓳꓹ ꓢꓲ ꓠꓬꓲ ꓔꓬ ꓖꓴ ꓕꓶꓻ ꓕꓶꓻ ꓣꓴ ꓔ ꓐꓯ ꓠꓬ ꓮꓸ ꓫꓵ ꓗꓪ ꓚꓬꓴ ꓥ ꓐꓯ ꓕꓯ ꓬ-ꓗꓴ ꓕꓳ 4 ꓕꓱ 7 ꓝꓲ ꓐꓯ ꓕꓯ ꓠꓬ ꓪꓴ-ꓢ ꓙꓲˍ ꓟ ꓔꓯ ꓛꓳ ꓕꓱ ꓡꓱ ꓐꓯ ꓫꓵꓽ ꓥ꓿ ꓪꓴ-ꓢ ꓙꓲˍ ꓟ ꓔꓯ ꓛꓳ꓿ ꓖꓳ ꓕꓯ ꓠꓲꓽ ꓢ-ꓓꓯ ꓠꓬ ꓛꓰꓹ ꓙꓰˍ ꓥꓳ ꓣꓳ꓿ ꓪꓴ-ꓢ ꓡꓰ ꓣꓳ ꓔꓯ ꓙꓲꓽ ꓝꓲ ꓐꓯ ꓫꓵꓽ ꓥ꓿ ꓪꓴ-ꓢ ꓔꓯ ꓔꓬ ꓖꓴ ꓖꓶ꓿ ꓪꓴꓸ ꓠꓶ ꓗꓪ ꓠꓲꓹ ꓟ ꓗꓪ ꓪꓴ-ꓢ ꓡꓰ ꓙꓲꓽ ꓝꓲ꓿ ꓪꓴ-ꓢ ꓠꓯꓸꓼ ꓗꓪ ꓦꓰꓼ ꓕꓶꓻ ꓡꓰ ꓝꓲ꓿ ꓣꓳ ꓕꓱ ꓡꓱ ꓬꓰˍ ꓐꓷˍ ꓠꓬ ꓠꓲꓽ ꓢ-ꓓꓯ ꓡꓰ ꓣꓳ ꓔꓯ ꓶꓹ ꓡꓱ ꓡꓰ ꓝꓲ ꓟꓽ ꓐ ꓡ꓿ ꓠꓲꓽ ꓢ-ꓓꓯ ꓟꓲ ꓛꓰꓹ ꓙꓰˍ ꓥꓳ ꓣꓳ꓿ ꓮ ꓟꓬ ꓡꓳ ꓮ ꓟꓬ ꓡꓰ ꓟꓽ ꓗꓹ꓾ ꓮ ꓟꓬ ꓡꓳ ꓮ ꓟꓬ ꓡꓰ ꓟꓽ ꓗꓹ ꓔꓯ ꓛꓰꓹ ꓙꓽ ꓥꓳ ꓡꓯ ꓥ꓿ ꓥꓪ ꓛꓳ ꓒꓯꓹ ꓟꓬꓱꓽ ꓝꓲ ꓒ ꓕꓲ ꓟ ꓙꓳˍ ꓥ꓿ ꓬꓲ ꓛꓳ ꓒꓯꓹ ꓕꓲ ꓐꓽ ꓟ ꓓꓴꓽ ꓡꓰ ꓫꓵ꓿ ꓡꓳ ꓐꓶꓽ ꓢꓶꓽ ꓗꓪ ꓐꓰ ꓓꓴꓽ ꓡꓰ ꓫꓵ꓿ ꓕꓲ ꓐꓽ ꓟ ꓠꓬ ꓑ-ꓡ-ꓢꓲ-ꓔꓲ꓾ ꓕꓲ ꓐꓽ ꓟ ꓠꓬ ꓧꓹ ꓧꓹ ꓕꓲ ꓓꓻ ꓥꓳ ꓥ꓿ ꓕꓱ ꓡꓱ ꓢꓲ ꓠꓬ ꓓꓳ ꓢꓲ ꓕꓯ ꓪꓽ ꓚꓲ ꓗꓪ ꓙꓰ ꓕꓯ ꓟꓵꓽ ꓝꓲ ꓘꓹ ꓗꓪ ꓙꓰ ꓕꓯ ꓮꓸ ꓠꓽ ꓟ ꓖꓽ ꓘꓳ ꓡ ꓠꓴ꓿ ꓮꓸ ꓠꓽ ꓕꓱ ꓟ ꓖꓽ ꓘꓳ ꓟꓽ ꓓ꓾ ꓔꓯ ꓖꓽ ꓘꓳ ꓟꓽ ꓓ꓾ ꓮ ꓛꓲ ꓒꓯꓹ ꓗꓪ ꓑ-ꓢ-ꓔꓲ ꓕꓲ ꓐꓽ ꓟ ꓕꓲ ꓟꓳꓸ ꓩꓴ ꓕꓯ ꓮꓸ ꓠꓽ ꓟ ꓠꓴ ꓗꓷ ꓕꓲ ꓘꓳ ꓘꓳ ꓟ ꓠꓲꓽ ꓣꓳ ꓥ ꓕꓱ ꓟ꓿ ꓬꓲ ꓛꓲ ꓒꓯꓹ ꓕꓱ ꓟ ꓔꓯ ꓘꓳ ꓟ ꓠꓲꓽ ꓤ ꓠꓽ ꓪꓴꓲ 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 ꓟꓯꓼ ꓗꓪ ꓔꓷꓹ ꓡ ꓙꓳ ꓠꓴ꓿ ꓮ ꓕꓱ ꓟ ꓡꓰ ꓬꓰ ꓐꓯ ꓫꓵ ꓢ-ꓓꓯ ꓔꓯ ꓕꓶꓸ ꓕꓶꓸ ꓔꓳꓹ꓿ ꓖꓳ ꓡꓱ ꓠꓬ ꓢ-ꓓꓯ ꓘꓰꓹ ꓙꓽ ꓥꓳ ꓙꓳ꓿ ꓠꓬ ꓪꓴ-ꓢ ꓣꓳ ꓠꓯꓸꓼ ꓗꓪ ꓔꓬ ꓢꓲ ꓪꓴ-ꓢ ꓡꓰ ꓙꓲꓽ ꓔꓬ ꓐꓷ ꓠꓬ ꓠꓲꓽ ꓢ-ꓓꓯ ꓡꓰ ꓣꓳ ꓔꓯ ꓙꓲꓽ ꓟꓽ ꓐ ꓡ꓾ ꓮ ꓡꓲ ꓗꓷ ꓡꓰ ꓝꓲ ꓟꓽ ꓐ ꓡ꓿ ꓬꓲ-ꓩꓴ-ꓢꓳ ꓕꓳ ꓶ ꓗꓪ ꓠꓬ ꓕꓱ ꓡꓱ ꓐꓯˍ꓾ ꓡꓲ ꓕꓱ 26 27 ꓗꓪ ꓔꓬ ꓖꓴ ꓕꓽ ꓙꓲ ꓖꓶ ꓙꓳ꓿ ꓠꓲꓽ ꓔꓯ ꓔꓬ ꓖꓴ ꓕꓽ ꓙꓲ ꓖꓶ꓿ ꓕꓳ ꓒꓳꓽ ꓕꓽ ꓬꓰ ꓐꓯ ꓫꓵ꓿ ꓮ ꓟ ꓠꓬ ꓫꓵ ꓔꓯ ꓐꓯ ꓔꓯ ꓠꓲꓽ ꓠꓴ ꓠꓯꓸꓼ ꓗꓪ꓾ ꓠꓴ ꓪꓴꓸ ꓠꓶꓸ ꓗꓪ꓾ ꓠꓴ ꓠꓲꓹ ꓟ ꓗꓪ꓾ ꓠꓴ ꓗꓴ ꓓꓵꓽ ꓗꓪ ꓬꓲ ꓔꓯ ꓔꓬ ꓔꓶꓸ ꓕꓽ ꓖꓶ ꓕꓱ ꓡꓱ ꓐꓯ ꓫꓵ꓿ ꓠꓲꓽ ꓔꓬ ꓔꓶꓸ ꓕꓲ ꓟ ꓟꓶ ꓡꓰ ꓠꓬ ꓠꓲꓽ ꓕꓱ ꓟ ꓠꓬ ꓬꓲ ꓐꓶꓹ ꓬꓲ ꓐꓶꓹ ꓟꓶ ꓠꓲꓹ ꓫꓵˍ ꓙꓳ꓿ ꓟꓽ-ꓖꓳ-ꓑꓳ-ꓡꓳ ꓟꓸ ꓟꓲ ꓠꓴ ꓪꓽ ꓑ ꓙꓽ ꓝꓳˍ ꓟꓽ ꓢꓷꓸ ꓥ ꓡꓳ ꓟꓲ ꓟꓵꓽ ꓗꓪ ꓮꓽ ꓠꓱ ꓟꓽ ꓠꓱ ꓕꓯ ꓪ ꓔꓲ ꓟꓶꓽ ꓕꓲ ꓣꓳ ꓐꓯ ꓛꓳ ꓡꓳ ꓟꓲ ꓪ ꓔꓲ ꓟꓶꓽ ꓕꓲ ꓣꓳ ꓥ ꓔꓲ ꓐꓳ ꓪ ꓔꓲ ꓖꓳ ꓕꓲ ꓣꓳ ꓟ ꓦꓬꓼ ꓠꓬꓲ ꓗꓪ ꓟꓽ-ꓖꓳ-ꓑꓳ-ꓡꓳ ꓟ ꓡ ꓢꓲ ꓠꓬꓲ ꓥꓪ ꓔꓯ ꓟꓵꓽ ꓕꓲ ꓕꓳ ꓖꓶ ꓡꓯ ꓕꓱ ꓡꓱ ꓐꓯ ꓠꓴ꓿ ꓔ ꓟꓽ-ꓖꓳ-ꓑꓳ-ꓡꓳ ꓠꓲ ꓕꓱ ꓡꓱ ꓐꓯ ꓕꓯ ꓖꓳ ꓟ ꓟꓽ ꓖꓶ ꓥ꓿ ꓡꓳ ꓟꓲ ꓪ ꓔꓲ ꓒ ꓟꓽ ꓖꓶ ꓟ ꓑꓶꓸ ꓓꓴ ꓮꓽ ꓟꓬꓹ ꓖꓶ ꓟꓽ ꓛꓲ ꓮꓸ ꓠꓬꓲ ꓗꓴꓸ ꓙꓲ ꓕꓲ ꓟ ꓑꓲꓸ ꓠ ꓛꓬ ꓖꓶ ꓡꓯ ꓕꓱ ꓐꓯ ꓠꓴ꓿ ꓮꓸ ꓠꓬꓲ ꓗꓴꓸ ꓙꓲ ꓕꓲ ꓟ ꓑꓲꓸ ꓕꓯ ꓕꓲ ꓡ ꓞꓳ ꓔꓵꓸ ꓓꓰ ꓠ ꓛꓬ ꓔꓯ ꓥꓳ ꓥ꓿ ꓮ ꓕꓯ ꓟ ꓖꓶ ꓗꓷ ꓪꓴꓸ ꓖꓶ ꓗꓷ ꓕꓯ ꓖꓳ ꓟꓽ-ꓖꓳ-ꓑꓳ-ꓡꓳ ꓒ ꓟ ꓡꓰ ꓬꓰ ꓐꓯ ꓕꓯ ꓕꓲ ꓞꓲꓼ ꓔꓯ ꓔꓯꓹ ꓡ ꓢꓲ ꓠꓬꓲ ꓮꓸ ꓠꓬꓲ ꓗꓴꓸ ꓙꓲ ꓕꓲ ꓟ ꓞꓲꓼ ꓙꓳ꓿ ꓕꓲ ꓞꓲꓼ ꓕꓲ ꓞꓲꓼ ꓕꓲ ꓞꓲꓼ ꓕꓲ ꓞꓲꓼ ꓕꓲ ꓞꓲꓼ ꓕꓲ ꓞꓲꓼ ꓮꓸ ꓠꓬꓲ ꓕꓲ ꓟ ꓬꓲ ꓗꓴꓸ ꓙꓲ ꓟ ꓞꓶꓽ ꓖꓴ ꓡꓰ ꓢꓲ ꓕꓲ ꓚꓵ ꓔꓶꓸ ꓗꓷ ꓕꓯ ꓕꓲ ꓟꓵꓽ ꓓꓽ ꓟ ꓪ ꓡꓰ ꓠꓴ꓿ ꓢ-ꓓꓯ ꓟꓲ ꓕꓱ ꓡꓱ ꓬꓰ ꓥ ꓐꓯ ꓔꓬ ꓖꓴ ꓕꓽ ꓙꓲ ꓖꓶ꓿ ꓬꓲ ꓔꓯ ꓔꓬ ꓖꓴ ꓕꓲ ꓫꓵꓽ ꓖꓶ ꓗꓷ ꓠꓬ ꓠꓬꓲꓽ ꓫꓵꓽ ꓢ ꓫꓵꓽ ꓡꓲ ꓫꓵꓽ ꓬꓲ ꓔꓬ ꓖꓴ ꓪꓴꓽ ꓡ ꓢꓲ ꓠꓬꓲ ꓔꓲ ꓗꓴ ꓓꓵꓽ ꓡꓱꓸꓼ ꓔꓯ ꓬꓲ ꓡꓰ ꓙꓲꓽ ꓡ ꓥꓳ꓿ ꓖꓳ ꓡꓱ ꓠꓬꓲ ꓕꓱ ꓟ ꓔꓯ ꓣꓳ ꓧꓪꓸ ꓛꓲ ꓠ ꓗꓹ ꓔꓬ ꓖꓴ ꓕꓽ ꓖꓶ꓾ ꓬꓲ ꓔꓶꓸ ꓕꓽ ꓖꓶ ꓕꓱ ꓡꓱ ꓐꓯ ꓫꓵꓽ ꓥ꓿ ꓮ ꓔꓯ ꓟꓲ ꓕꓽ ꓖꓶ ꓕꓱ ꓡꓱ ꓐꓯ ꓫꓵꓽ ꓥ ꓥ꓿ ꓠꓬꓲ ꓡꓲ ꓕꓳ ꓶ 11 ꓕꓱ 3 ꓝꓲꓸ ꓐꓰ 5 ꓝꓲꓸ ꓗꓪ ꓮꓽ ꓢꓳ 3 ꓝꓲꓸ ꓐꓰ 4 ꓝꓲꓸ ꓠꓬ ꓣꓳ ꓵ ꓗꓷ ꓥ꓿ 5 ꓝꓲꓸ ꓗꓪ ꓕꓱ ꓡꓱ ꓐꓯˍ ꓥ꓿ ꓟꓲ ꓠꓯ ꓗꓪ ꓟ ꓙꓽ ꓜꓲꓼ ꓠꓲꓹ ꓡꓰ ꓪꓴ-ꓢ ꓢꓷꓸ ꓠꓲꓹ ꓕꓯꓽ ꓢꓲ ꓘꓶꓽ ꓘꓹ ꓔꓴ ꓡ ꓟ ꓮꓽ ꓙꓵ ꓔꓯ ꓥꓪ ꓠꓴꓽ ꓡꓰ ꓒꓬꓹ ꓗꓷ ꓢꓲ ꓞꓳ ꓤ ꓠꓲꓹ ꓟ ꓗꓪ ꓓꓵꓽ ꓙˍ ꓟ ꓮꓽ ꓙꓵ ꓔꓯ ꓮꓽ ꓙꓵ ꓡꓱꓸꓼ ꓔꓯ ꓡꓳꓽ ꓔꓯꓹ ꓙꓰ ꓢꓲ ꓠꓬꓲ ꓙꓲ-ꓢꓴ ꓔꓯ ꓒꓵꓽ ꓛꓳ ꓝꓲˍ ꓡꓳ꓿ ꓞꓳ ꓤ ꓠꓲꓹ ꓟ ꓗꓪ ꓓꓵꓽ ꓙˍ ꓟ ꓮꓽ ꓙꓵ ꓠꓬ ꓘꓶꓽ ꓘꓹ ꓥ ꓙꓳ꓿ ꓪꓴ-ꓢ ꓡꓰ ꓣꓳ ꓔꓯ ꓐꓯˍ ꓟ ꓕꓯꓽ ꓢꓲ ꓘꓳꓻ ꓙꓰ ꓝꓲˍ ꓥ ꓕꓲ ꓐꓯˍ ꓫꓵ꓿ ꓞꓳ ꓤ ꓠꓲꓹ ꓟ ꓘꓶꓽ ꓘꓹ ꓔꓴ ꓡ ꓔꓯ ꓪꓴ-ꓢ ꓡꓰ ꓕꓽ ꓬꓰ ꓐꓯˍ ꓟ ꓕꓯꓽ ꓢꓲ ꓘꓳꓻ ꓙꓰˍ ꓫꓵ꓿ ꓪꓴ-ꓢ ꓡꓰ ꓕꓽ ꓜꓽ ꓐꓯˍ ꓟ ꓕꓯꓽ ꓢꓲ ꓘꓳꓻ ꓙꓰˍ ꓫꓵ꓿ ꓞꓳ ꓙꓳˍ ꓟ ꓟꓲ ꓪꓴ-ꓢ ꓡꓰ ꓕꓽ ꓬꓰ ꓐꓯˍ ꓟ ꓕꓯꓽ ꓢꓲ ꓘꓳꓻ ꓙꓰˍ ꓫꓵ꓿ ꓔꓱ ꓡꓱ ꓘꓳꓻ ꓙꓰˍ ꓟ ꓓꓵꓽ ꓙꓽ ꓚꓱꓹ ꓮꓽ ꓙꓵ ꓠꓬ ꓢ-ꓓꓯ ꓗꓪ ꓐꓰ ꓡ꓿ ꓥꓶˍ ꓟ ꓖꓳ ꓕꓲ ꓣꓳ ꓗꓪ ꓐꓰ ꓡ꓿ ꓕꓱ ꓟ ꓮꓽ ꓙꓵ ꓔꓯ ꓠꓬ ꓙꓲ-ꓢꓴ ꓠꓯꓸꓼ ꓗꓪ ꓞꓳ ꓤ ꓠꓲꓹ ꓟ ꓗꓪ ꓓꓵꓽ ꓙˍ ꓟ ꓮꓽ ꓙꓵ ꓔꓯ ꓡꓳꓽ ꓔꓯꓹ ꓙꓰ ꓙꓳ꓿ ꓗꓯ-ꓔꓲ ꓬꓰ ꓐꓯˍ ꓫꓵꓽ ꓥ꓿ ꓕꓱ ꓟ ꓔꓯ ꓡꓳꓽ ꓔꓯꓹ ꓙꓰ ꓝꓲ꓿ ꓔꓯ ꓥꓳꓽ ꓐꓯ ꓠꓬ ꓮ ꓕꓽ ꓛꓱꓹ ꓕꓯ ꓡꓰ ꓫꓵꓽ ꓥ꓿ ꓮ ꓕꓽ ꓛꓱꓹ ꓕꓯ ꓡꓰ ꓫꓵꓽ꓿ ꓕꓲ ꓟ ꓔꓯꓹ ꓡ ꓢꓲ ꓠꓴ ꓗꓸ ꓠꓯꓸ ꓢꓲ ꓗꓪ ꓕꓱ ꓡꓱ ꓕꓱ ꓡꓱ ꓟꓳꓸ ꓗꓷ ꓔ ꓠꓬ ꓙꓰ ꓐꓯ ꓠꓬ ꓙꓰ ꓠ ꓗꓹ ꓟ ꓗꓹ꓿ ꓟꓽ ꓙꓰ ꓠꓬ ꓡꓰ ꓗꓹ꓿ ꓗꓸ ꓡ ꓥꓳ ꓡꓯ ꓢꓲ ꓓꓳ ꓥꓳ ꓡꓯ꓿ ꓙꓰ ꓐꓯ ꓠꓬ ꓙꓰ꓾ ꓡ ꓐꓯ ꓠꓬ ꓡ꓿ ꓔꓯ ꓗꓯ-ꓔꓲ ꓐꓯ ꓡꓯ ꓕꓱ ꓡꓱ ꓬꓰ ꓫꓵꓽ꓿ ꓠꓲꓽ ꓢ-ꓓꓯ ꓡꓰ ꓣꓳ ꓔꓯ ꓕꓱ ꓡꓱ ꓗꓷ ꓡꓰ ꓝꓲˍ ꓟ ꓗꓪ ꓐꓰ ꓣꓳ ꓠꓬ ꓙꓲ-ꓢꓴ ꓡꓰ ꓒꓵꓽ ꓚꓳ ꓝꓲ ꓙꓳ꓿ ꓖꓳ ꓟ ꓔꓯ ꓒꓬꓹ ꓗꓷ ꓢꓲ ꓠꓬꓲ ꓙꓲ-ꓢꓴ ꓡꓰ ꓣꓳ ꓔꓯ ꓙꓲꓽ ꓝꓲ ꓐꓯ ꓫꓵꓽ꓿ ꓖꓳ ꓡꓱ ꓠꓬ ꓮꓸ ꓫꓵ ꓮ ꓕꓽ ꓔꓯꓹ ꓐꓯ ꓫꓵꓽ ꓥ꓿ ꓢꓲꓽ ꓫꓬ ꓟ ꓦ ꓮ ꓕꓽ ꓪꓴ-ꓢ ꓐꓯ ꓘꓶꓽ ꓕꓱ ꓟ ꓡꓰ ꓣꓳ ꓔꓯ ꓗꓶꓸ ꓢꓴ ꓖꓳ ꓟ ꓔꓯ ꓗꓸ ꓠꓯꓸ ꓢ ꓟꓳꓸ ꓗꓷ ꓔ ꓐꓯ ꓫꓵꓽ꓿ ꓖꓳ ꓡꓱ ꓠꓬ ꓬꓲ ꓣꓳ ꓔꓯ ꓟꓽ ꓙꓲꓽ ꓡꓳ꓿ ꓖꓳ ꓟ ꓔꓯ ꓣꓳ ꓡꓰ ꓙꓲꓽ ꓔꓬꓳ꓿ ꓪꓴ-ꓢ ꓐꓯ ꓘꓶꓽ ꓡꓰ ꓠꓴ ꓗꓪ ꓙꓰ ꓐꓯ ꓠꓬ ꓖꓪ ꓬꓲ ꓙꓲꓽ ꓥꓳ꓿ ꓪꓴ-ꓢ ꓐꓯ ꓘꓶꓽ ꓕꓯꓽ ꓢꓲ ꓬꓲ ꓧꓪꓸ ꓡꓰ ꓟꓽ ꓐ ꓡ꓿ ꓬꓰ-ꓢꓴ ꓡꓰ ꓠꓲꓽ ꓢ-ꓓꓯ ꓔꓯ ꓧꓪꓸ ꓡꓰ ꓟ ꓕꓱ ꓟ ꓠꓬ ꓪꓴ-ꓢ ꓐꓯ ꓘꓶꓽ ꓗꓪ ꓚꓳ ꓧꓪꓸ ꓡꓰ꓿ ꓠꓬꓲꓸ ꓠꓬꓲ ꓠꓲꓽ ꓢ-ꓓꓯ ꓗꓶꓸ ꓘꓶꓽ ꓔꓯ ꓣꓳ ꓧꓪꓸ ꓡꓰ ꓟ ꓟꓲ ꓪꓴ-ꓢ ꓐꓯ ꓘꓶꓽ ꓕꓱ ꓟ ꓗꓪ ꓐꓰ ꓥ꓿ ꓪꓴ-ꓢ ꓐꓯ ꓘꓶꓽ ꓕꓱ ꓟ ꓕꓳ ꓶ ꓑꓶ ꓗꓷ ꓔ꓾ ꓪꓴ-ꓢ ꓐꓯ ꓘꓶꓽ ꓕꓱ ꓟ ꓡꓯꓼ ꓙꓬ ꓘꓴ ꓗꓷ ꓔ ꓠꓬ ꓬꓲ ꓙ ꓓꓴ ꓟꓽ ꓙꓳ꓿ ꓟꓸ ꓒ ꓮ-ꓓ-ꓪꓵ ꓬꓲ ꓮ ꓑ ꓐꓯ ꓛꓳ ꓥ꓾ ꓙꓰ ꓣ-ꓢꓴ ꓟꓳ-ꓣꓲ-ꓢ ꓐꓱ ꓓꓴꓽ ꓗꓪ ꓔꓬ ꓕꓯ ꓐꓱ ꓓꓴꓽ ꓗꓪ ꓬꓲ ꓧꓪꓸ ꓡꓰ ꓟ꓾ ꓐꓱ ꓓꓴꓽ ꓗꓪ ꓐꓲ ꓓꓳ ꓡ ꓟꓶˍ ꓟ꓾ ꓐꓱ ꓓꓴꓽ ꓗꓪ ꓦꓬꓼ ꓠꓬꓲ ꓗꓳꓸ ꓔꓬ ꓟꓲ ꓟꓽ ꓫꓳ ꓡꓰ ꓟꓸ ꓫꓵ ꓑꓶꓸ ꓓꓴ ꓥ ꓐꓯ ꓕꓯ ꓬꓲ ꓠꓲꓹ ꓟ ꓗꓪ ꓪꓴ-ꓢ ꓐꓯ ꓘꓶ ꓙꓳˍ ꓠꓴ꓿ ꓪꓴ-ꓢ ꓐꓯ ꓘꓶ ꓕꓱ ꓟ ꓡꓰ ꓠꓲꓹ ꓗꓴ ꓖꓶ ꓔꓬ ꓠꓴ꓿ ꓠꓬꓲꓸ ꓠꓬꓲ ꓣꓳ ꓐꓴˍ ꓟꓲ ꓣꓳ ꓠꓲꓹ ꓟ ꓗꓪ ꓪꓴ-ꓢ ꓐꓯ ꓘꓶ ꓓꓯꓹ ꓐꓷˍ ꓠꓬ ꓪꓴ-ꓢ ꓐꓯ ꓘꓶ ꓕꓱ ꓟ ꓡꓰ ꓣꓳ ꓔꓯ ꓠꓲꓽ ꓢ-ꓓꓯ ꓡꓰ ꓗꓶꓸˍ ꓟ ꓗꓶꓸ ꓘꓶꓽ ꓔꓯ ꓗꓽ ꓙ ꓡ ꓥ꓿ ꓠꓲꓽ ꓢ-ꓓꓯ ꓡꓰ ꓣꓳ ꓔꓯ ꓙꓲꓽ ꓡ ꓟ ꓙꓲꓽ ꓘꓶꓽ ꓗꓪ ꓐꓰ ꓣꓳ ꓔꓯ ꓩꓴ ꓗꓷ ꓟꓶ ꓝꓲˍ ꓥ꓿ ꓪꓴ-ꓢ ꓐꓯ ꓘꓶ ꓕꓱ ꓟ ꓠꓬ ꓠꓲꓽ ꓔꓯ ꓧꓪꓸ ꓡꓰ ꓟ ꓮꓸ ꓕꓽ ꓒꓬꓱꓼ ꓡ ꓥ꓿ ꓖꓳ ꓡꓱ ꓠꓬꓲ ꓣꓳ ꓠꓲꓹ ꓟ ꓗꓪ ꓪꓴ-ꓢ ꓐꓯ ꓘꓶ ꓒ ꓐꓲ ꓔꓯ ꓝꓲ ꓠ ꓗꓹ꓿ ꓬꓲ-ꓩꓴ-ꓢꓳ 6 ꓕꓱ 17 ꓝꓲꓸ ꓗꓪ ꓐꓯ ꓕꓯ ꓢꓲꓽ ꓫꓬ ꓟ ꓦ ꓮꓸ ꓕꓽ ꓔꓯꓹ ꓔ ꓙꓳ꓿ ꓮꓸ ꓕꓽ ꓕꓱ ꓟ ꓠꓬ ꓪꓴ-ꓢ ꓐꓯ ꓘꓶ ꓥ ꓕꓱ ꓡꓱ ꓐꓯ꓿ ꓦꓲ-ꓐꓱ-ꓣꓴ ꓕꓳ ꓶ 4 ꓕꓱ 12 ꓝꓲꓸ ꓗꓪ ꓐꓯ ꓕꓯ ꓪꓴ-ꓢ ꓐꓯ ꓘꓶ ꓠꓬ ꓠꓬꓲꓽ ꓛꓱꓽ ꓕꓯˍ ꓟ ꓮꓸ ꓕꓽ ꓡꓰ ꓐꓰ ꓗꓹ ꓙꓳ꓿ ꓠꓲꓹ ꓟ ꓗꓪ ꓓꓵꓽ ꓙꓽ ꓫꓵꓽ ꓮꓽ ꓙꓵ ꓔꓯˍ ꓟꓲ ꓗꓸ ꓙꓽ ꓙꓰ ꓐ ꓡ ꓙꓳ꓿ ꓬꓲ ꓝꓲꓸ ꓬꓲ ꓑꓲ ꓠꓲꓹ ꓟ ꓑꓲ ꓗꓪ ꓛꓲˍ ꓟꓲ ꓪꓴꓽ ꓔꓳ ꓑꓲ ꓗꓪ ꓛꓲˍ ꓟꓲ ꓗꓸ ꓙꓽ ꓙꓰ ꓐ ꓡ ꓙꓳ꓿ ꓟꓽ ꓔꓱꓹˍ ꓟ ꓡꓰ ꓫꓵꓽ ꓙꓳˍ ꓟ ꓚꓰ ꓔꓯ ꓗꓸ ꓙꓽ ꓙꓰ ꓐ ꓡ ꓟ ꓪꓴ-ꓢ ꓐꓯ ꓘꓶ ꓕꓱ ꓟ ꓥ꓿ ꓣꓳ ꓠꓯꓸꓼ ꓗꓪ ꓟꓽ ꓔꓱꓹˍ ꓟ ꓡꓰ ꓫꓵꓽ ꓓꓵꓽ ꓡ ꓟꓲ ꓪꓴ-ꓢ ꓐꓯ ꓘꓶ ꓕꓱ ꓟ ꓡꓯꓼ ꓫꓵ ꓗꓷ ꓡꓳ꓿ ꓡꓯꓼ ꓫꓵ ꓗꓷ ꓡꓳ꓿ ꓪꓴ-ꓢ ꓐꓯ ꓘꓶ ꓡꓰ ꓙꓲꓽ ꓝꓲ ꓬꓲ ꓟꓶꓽ ꓗꓪ ꓕꓱ ꓡꓱ ꓐꓯ ꓠꓲꓽ ꓫꓵˍ ꓥ꓿ ꓕꓲ ꓒꓲ-ꓕꓱ ꓕꓳ ꓶ 2 ꓕꓱ 8 ꓝꓲꓸ ꓗꓪ 5 ꓕꓱ 8 ꓝꓲꓸ ꓗꓪ ꓕꓱ ꓡꓱ ꓐꓯˍ ꓥ꓿ ꓧꓪꓸ ꓛꓲ ꓐꓰ ꓞꓳ ꓢꓲꓽ ꓬꓰ ꓮ ꓡꓲ ꓐꓯ ꓠꓬ ꓠꓲꓽ ꓪ ꓔꓲ ꓔꓳꓹ ꓒ ꓖꓳ ꓟ ꓠꓬ ꓟꓶ ꓔꓬ ꓟ ꓡꓽ ꓢꓯꓹ ꓡꓰ ꓐꓰ ꓕꓲ ꓣꓳ ꓔꓯ ꓖꓳ ꓓꓵꓽ ꓡꓰ ꓠꓹ ꓟ ꓧꓪ ꓚꓳ ꓔꓬ ꓡꓳ꓿ ꓖꓳ ꓓꓵꓽ ꓡꓰ ꓐꓯˍ ꓟ ꓕꓱ ꓕꓲ ꓘꓶꓽ ꓗ-ꓕ-ꓒꓲ-ꓠꓳ ꓕꓱ ꓡꓱ ꓐꓯ ꓔ ꓥ꓿ ꓗ-ꓕ-ꓒꓲ-ꓠꓳ ꓐꓯˍ ꓟ ꓕꓱ ꓕꓲ ꓘꓶꓽ ꓮꓸ ꓫꓵ ꓟꓸ ꓟꓲ ꓙꓳˍ ꓥ ꓐꓯ ꓕꓯ ꓠꓲꓽ ꓢ-ꓓꓯ ꓕꓱ ꓟ ꓡꓰ ꓠꓴ ꓔꓯ ꓗꓶꓸ ꓟꓶ ꓡꓰ ꓕꓯ ꓬꓲ ꓡꓰ ꓠꓴ ꓔꓯ ꓕꓲ ꓫꓵꓽ ꓗꓸ ꓠꓯꓸ ꓕꓲ ꓫꓵꓽ ꓣꓴ ꓔꓯꓹ ꓙꓰ꓾ ꓕꓲ ꓫꓵꓽ ꓗꓸ ꓠꓯꓸ ꓕꓲ ꓫꓵꓽ ꓣꓴ ꓔꓯꓹ ꓙꓰ ꓢꓲ ꓠꓬꓲ ꓬꓲ ꓟꓶꓽ ꓡꓱꓻ ꓡꓱ ꓗꓪ ꓡꓰ ꓗꓷ ꓬꓰ ꓐꓯ ꓕꓯ ꓗ-ꓕ-ꓒꓲ-ꓠꓳ ꓬꓰ ꓡ ꓣꓳ꓿ ꓡꓶꓼ ꓬꓰ ꓐꓯ ꓫꓵ꓿ ꓮ ꓔꓯ ꓜꓰꓻ ꓡꓰ ꓟ ꓖꓶ ꓔꓬ ꓡꓶꓼ ꓬꓰ ꓢꓲ ꓔꓯ ꓖꓳ ꓓꓵꓽ ꓡꓰ ꓐꓯ ꓫꓵ꓿ ꓠꓲꓽ ꓢ-ꓓꓯ ꓟ ꓕꓱ ꓡꓱ ꓬꓰ ꓡ ꓣꓳ꓿ ꓪꓴꓸ ꓠꓬ ꓕꓱ ꓡꓱ ꓫꓵꓽ ꓗꓪ ꓐꓰ ꓧꓪꓸ ꓡꓰ ꓠꓹ ꓟ ꓡꓲꓹ ꓙꓰ ꓠꓹ ꓟ ꓮ ꓡꓲ ꓬꓰ ꓠ ꓗꓹ ꓐꓯˍ ꓟ ꓠꓬ ꓪꓴ-ꓢ ꓐꓯ ꓘꓶ ꓐꓰ ꓪꓴ-ꓢ ꓬꓲ ꓪꓽ ꓠꓬꓲˍ ꓟ ꓕꓱ ꓟ ꓗꓪ ꓐꓰ ꓡꓰ ꓣꓳ ꓔꓯ ꓬꓰ ꓙ ꓐ ꓡ ꓥ꓿ ꓔꓯ ꓥꓳ ꓠꓬꓲ ꓟ ꓐꓯ ꓖꓶ ꓠꓲꓹ ꓫꓵ꓿ ꓔꓯ ꓥꓳ ꓬꓲ ꓪꓴꓸ ꓕꓲ ꓟ ꓠꓬ ꓧꓪꓽ ꓒꓴ ꓟꓵꓽ ꓗꓪ ꓟ ꓢꓯꓸ ꓘꓰꓼ ꓢꓯꓸ ꓘꓰꓼ ꓟꓸ ꓟ ꓥ ꓙꓳ꓿ ꓢꓯꓸ ꓘꓰꓼ ꓐꓯˍ ꓟ ꓠꓬ ꓠꓲꓽ ꓟꓬꓱꓽ ꓬꓰ ꓢꓴ ꓥ꓿ ꓠꓲꓽ ꓟꓬꓱꓽ ꓬꓰˍ ꓟ ꓐꓯ ꓕꓯ ꓠꓬ ꓮꓽ ꓡ ꓟꓴ ꓡꓳꓹ ꓬꓰˍ ꓟ ꓕꓲ ꓕꓲ ꓗꓪ ꓛꓲ ꓬꓰ ꓙꓳ꓿ ꓠꓲꓽ ꓡꓱ ꓫꓵꓽ ꓔꓯ ꓟꓲ ꓝꓲ ꓤ ꓕꓲ ꓗꓽ ꓗꓹ ꓙꓳ ꓬꓲ ꓔꓯ꓿ ꓮ ꓡꓲ ꓫꓵꓽ ꓞꓳ ꓤ ꓓꓵꓽ ꓙ ꓟ ꓠꓯꓸ ꓙꓲ ꓟꓲ ꓓꓳ ꓡ꓿ ꓠꓲꓽ ꓕꓱ ꓟ ꓔꓯ ꓖꓳ ꓟ ꓡꓰ ꓓꓵꓽ ꓙꓽ ꓔꓯ ꓮ ꓡꓲ ꓬꓰ ꓔꓬ ꓐꓯˍ ꓟ ꓮꓸ ꓫꓵ ꓬꓰ ꓗꓷ ꓔ ꓐꓯˍ ꓟ ꓚꓵ ꓠꓲꓽ ꓟ ꓔꓯ ꓝꓲ ꓩꓴ ꓢꓲ ꓐꓯ ꓝꓲ ꓠꓲꓽ ꓟ ꓕꓲ ꓧꓪꓹ ꓬꓲꓼ ꓡ ꓢꓲ ꓔꓯ ꓐꓯ ꓖꓶ ꓡ꓿ ꓪ ꓕꓽ ꓬꓲ ꓡꓰ ꓖꓳ ꓟ ꓮ ꓠꓴ ꓔꓯ ꓕꓲ ꓫꓵꓽ ꓠꓹ ꓐꓴ ꓥ ꓠꓴ ꓕꓲ ꓫꓵꓽ ꓘꓶꓻ ꓡꓶꓽ ꓐꓴ ꓥ ꓠꓴ ꓕꓱ ꓡꓱ ꓬꓰ ꓖꓳ ꓡꓱ ꓬꓰ ꓕꓱ ꓡꓱ ꓐꓯ ꓖꓶ ꓕꓯ ꓬꓲ ꓔꓯ ꓒꓴ ꓖꓶ ꓡ꓿ ꓕꓱ ꓡꓱ ꓬꓰ ꓤ ꓢꓴ ꓤ ꓟꓶ ꓤ ꓔꓲꓳ꓿ ꓠꓲꓽ ꓮꓽ ꓟꓬ ꓬꓲ ꓠꓯꓸꓼ ꓗꓪ ꓔꓬ ꓣꓳ ꓮꓽ ꓟꓬ ꓔꓯ ꓬꓲ ꓝꓲ ꓤ ꓠꓸ ꓫꓵ꓿ ꓖꓳ ꓡꓱ ꓟꓲ ꓕꓲ ꓠꓬꓲ ꓙꓳˍ ꓕꓯ ꓤ ꓟꓶ ꓤ ꓕꓱ ꓟ ꓪꓽ ꓘꓴ ꓦꓬꓻ ꓟ ꓣꓳ ꓡꓰ ꓪꓽ ꓘꓴ ꓔꓬ ꓟ ꓗꓪ ꓙꓰ ꓪ ꓡꓰ ꓣꓳ꓿ ꓪꓽ ꓘꓴ ꓗꓪ ꓙꓰ ꓕꓯ ꓦ ꓡꓱ ꓢꓴ ꓐꓴ ꓟꓴꓽ ꓖꓪ ꓕꓲ ꓚꓱꓹ ꓗꓪ ꓔꓬ ꓙꓳ꓿ ꓮꓸ ꓫꓵ ꓗꓪ ꓔꓬ ꓐꓯ ꓕꓯ ꓪꓽ ꓠꓬ ꓡꓳ ꓮ ꓣꓳ ꓤ ꓬꓲ ꓫꓵꓽ ꓠꓬ ꓐꓯˍ ꓟ ꓕꓱ ꓟ ꓖꓪ ꓙꓳ꓿ ꓕꓱ ꓟ ꓖꓪ ꓕꓯ ꓬꓲ ꓠꓯꓸꓼ ꓗꓪ ꓔꓬ ꓟ ꓠꓲꓽ ꓕꓱ ꓟ ꓔꓬ ꓟ ꓠꓴ ꓙꓳ ꓝꓲ ꓝꓲ ꓠꓽ ꓝꓲ ꓝꓲ꓿ ꓬꓲ ꓠꓬ ꓮꓽ ꓙꓵ ꓓꓯꓽ ꓢ ꓪꓽ ꓠꓬꓲ ꓡꓳ꓾ ꓮꓽ ꓙꓵ ꓓꓯꓽ ꓢ ꓢꓯꓼ ꓙꓳ ꓡꓳ꓾ ꓮ ꓡꓲ ꓬꓰˍ ꓟꓲ ꓓꓳ꓿ ꓕꓱ ꓡꓱ ꓓꓵꓽ ꓙꓽ ꓔꓬ ꓟ ꓠꓬ ꓟꓴꓽ ꓖꓪ ꓔꓲ ꓕꓲ ꓚꓱꓹ ꓟ ꓔꓯ ꓧꓪꓸ ꓟꓽ ꓓ ꓐꓷˍ ꓠꓴ꓿ ꓟꓴꓽ ꓖꓪ ꓔꓲ ꓕꓲ ꓚꓱꓹ ꓟ ꓮ ꓣꓳ ꓤ ꓬꓲ ꓫꓵꓽ ꓠꓬ ꓐꓯ ꓕꓯ ꓬꓰ-ꓢꓴ ꓬꓲ ꓫꓵꓽ ꓔꓯ ꓐꓯˍ ꓫꓵꓽ꓿ ꓝꓴꓲ ꓙꓳ ꓢꓴ ꓐꓱ ꓶ ꓠꓲꓽ ꓢ-ꓓꓯ ꓔꓯ ꓧꓪꓸ ꓡꓰ ꓠꓹ ꓟ ꓐꓱ ꓶ ꓧꓳꓸ ꓗꓷ ꓟ ꓫꓵꓽ꓿ ꓫꓵꓽ ꓕꓱ ꓟ ꓔꓯ ꓟꓴꓽ ꓖꓪ ꓖꓪ ꓕꓯ ꓠꓬ ꓠꓲꓽ ꓕꓱ ꓟ ꓔꓬ ꓟꓽ ꓓ꓿ ꓖꓳ ꓡꓱ ꓠꓬꓲ ꓮ ꓡꓲ ꓓꓵꓽ ꓙ ꓛꓬ ꓥ ꓐꓯ ꓕꓯ ꓥꓪ ꓠꓲꓽ ꓕꓲ ꓟꓬ ꓟ ꓔꓯ ꓙꓵꓽ ꓢꓲ ꓝꓲ ꓤ ꓠꓸ ꓥ ꓟꓲ ꓠꓲꓽ ꓕꓱ ꓟ ꓕꓯꓽ ꓢꓲ ꓪꓽ ꓠꓬꓲˍ ꓟ ꓙꓳˍ ꓢꓰꓽ ꓐꓷ꓿ ꓬꓲ ꓕꓱ ꓡꓱ ꓐꓯ ꓢꓲ ꓠꓬꓲ ꓬꓰ-ꓢꓴ ꓔꓯ ꓦ ꓡꓱ ꓡ ꓣꓳ꓿ ꓠꓲꓽ ꓕꓱ ꓟ ꓟꓬ ꓚꓲ ꓘꓶꓻ ꓡꓶˍ ꓟꓲ ꓪꓴ-ꓢ ꓐꓯ ꓘꓶꓽ ꓕꓯꓽ ꓢꓲ ꓟꓽ ꓪꓽ ꓠꓬꓲ꓾ ꓬꓰ-ꓢꓴ ꓕꓯꓽ ꓢꓲ ꓟꓽ ꓪꓽ ꓠꓬꓲ꓿ ꓝꓮꓲ ꓠꓲꓽ ꓟ ꓕꓲ ꓟ ꓗꓷ ꓠꓲꓽ ꓟ ꓔꓯ ꓥ ꓥ ꓕꓲ ꓟ ꓗꓷ ꓧꓪꓽ ꓒꓴ ꓟꓵꓽ ꓗꓪ ꓟ ꓠꓲꓽ ꓟ꓿ ꓠꓲꓽ ꓟ ꓕꓱ ꓕꓲ ꓟ ꓟ ꓠꓽ ꓠꓲ ꓮꓽ ꓢꓳ ꓕꓲ ꓣꓳ ꓟ ꓔꓯ ꓟꓽ ꓫꓵ꓿ ꓕꓱ ꓟ ꓠꓲ ꓮꓽ ꓘꓶꓸ ꓟ ꓕꓲ ꓕꓲ ꓗꓪ ꓛꓲ ꓢꓲ ꓠꓲ ꓮꓸ ꓫꓵ ꓟꓲꓽ ꓬꓰ ꓥ ꓐꓯ ꓕꓯ ꓦ ꓡꓱ ꓢꓴ ꓔꓯ ꓔꓳꓹ ꓦ ꓡꓱ ꓢꓴ ꓔꓯ ꓒꓬꓽ ꓟ ꓟꓲꓽ ꓬꓰ ꓥ ꓣꓳ꓿ ꓮ ꓕꓯ ꓦ ꓡꓱ ꓢꓴ ꓔꓯ ꓔꓳꓹ ꓦ ꓡꓱ ꓢꓴ ꓔꓯ ꓒꓬꓽ ꓟ ꓠꓬ ꓡꓰ ꓬꓰ ꓥ ꓐꓯ ꓕꓯ ꓘꓴ ꓜꓲ ꓞꓳ ꓗꓪ ꓚꓳ ꓙꓰ꓿ ꓦ ꓡꓱ ꓢꓴ ꓖꓳ ꓟ ꓟꓸ ꓒ ꓔꓯ ꓔꓱꓹ ꓠꓬꓲ꓾ ꓟꓲꓽ ꓙꓲ ꓟꓲꓽ ꓡꓳꓸ ꓔꓯ ꓔꓱꓹ ꓠꓬꓲ꓾ ꓮ ꓡꓲ ꓫꓵꓽ ꓗꓪ ꓢꓯꓼ ꓐꓽ ꓔꓬ꓾ ꓮ ꓡꓲ ꓫꓵꓽ ꓗꓪ ꓐꓰ ꓬꓲ ꓔꓯ ꓗꓶꓸ ꓟꓶ ꓡꓰ ꓠ ꓗꓹ ꓐꓯˍ ꓟ ꓔꓲ ꓫꓵꓽ ꓡꓰ ꓧꓪ ꓢꓴ ꓥ ꓣꓳ꓿ ꓔꓯ ꓟ ꓧꓪ ꓟꓳꓻ ꓡꓰ ꓐꓯ ꓔꓯ ꓬꓲ ꓢꓯꓼ ꓐꓽ ꓟ ꓖꓳ ꓕꓲ ꓚꓳꓸ ꓗꓪ ꓚꓳꓸ ꓔꓯ ꓝꓴꓲ ꓗꓪ ꓖꓳ ꓓꓵꓽ ꓡꓰ ꓠꓲꓽ ꓡꓯꓼ ꓒꓯꓹ ꓗꓪ ꓓꓵꓽ ꓡꓰ ꓝꓲ꓿ ꓕꓱ ꓡꓱ ꓬꓰ ꓢꓲ ꓠꓬꓲ ꓮꓽ ꓟꓬꓹ ꓦ ꓡꓱ ꓢꓴ ꓮꓽ ꓟꓬꓹ ꓔꓯ ꓣꓳ ꓟꓶ ꓡꓰ ꓣꓳ꓿ ꓦ ꓡꓱ ꓢꓴ ꓕꓲ ꓐꓱ ꓟ ꓠꓬ ꓢ ꓢ ꓗꓶꓸ ꓟꓶ ꓞꓹ ꓣꓳ꓿ ꓟꓸ ꓒ ꓕꓲ ꓐꓱ ꓟ ꓡꓰ ꓢ ꓢ ꓣꓳ ꓟꓶ ꓓꓻ ꓣꓳ꓿ ꓖꓳ ꓡꓱ ꓟꓲ ꓕꓲ ꓠꓬꓲ ꓙꓳˍ ꓕꓯ ꓤ ꓟꓶ ꓤ ꓕꓱ ꓕꓲ ꓪꓽ ꓟ ꓡꓳ ꓒꓱ ꓬꓲ ꓫꓵꓼ ꓕꓲ ꓗ ꓗꓪ ꓚꓲꓸ ꓖꓰ ꓕꓯ ꓠꓲꓽ ꓖꓳ ꓟ ꓗꓷ ꓮꓽ ꓟ ꓟꓵꓽ ꓮꓽ ꓟ ꓙꓳˍ ꓣꓳ꓿ ꓮꓽ ꓟ ꓟꓵꓽ ꓗꓪ ꓮꓽ ꓟ ꓗꓪꓽ ꓫꓵꓽ ꓫꓵ꓿ ꓮ ꓕꓯ ꓬꓲ ꓫꓵꓼ ꓕꓲ ꓟꓵꓽ ꓗꓪ ꓚꓲ ꓕꓯ ꓬꓲ ꓫꓵꓼ ꓕꓲ ꓟꓵꓽ ꓗꓪ ꓗꓪꓽ ꓫꓵꓽ ꓠ ꓗꓷ ꓡꓰ꓿ ꓬꓲ ꓫꓵꓼ ꓕꓲ ꓟꓵꓽ ꓗꓪ ꓗꓪꓽ ꓫꓵꓽ ꓠ ꓗꓷ ꓡꓰ ꓕꓯ ꓘꓴ ꓡꓳ ꓒꓱ ꓖꓳ ꓟ ꓗꓪ ꓠꓬ ꓪꓽ ꓘꓴˍ ꓟ ꓗꓪ ꓘꓶꓻ ꓪꓽ ꓠꓬꓲ ꓫꓵꓽ ꓟꓸ ꓒ ꓕꓲ ꓟ ꓙꓳˍ ꓙꓳ ꓥ꓿ Prayer warrior ꓕꓱ ꓡꓱ ꓐꓯ ꓫꓵꓽ ꓥ꓿ ꓪꓽ ꓘꓴ ꓪꓽ ꓠꓬꓲ ꓢꓴ ꓟꓸ ꓒ ꓬꓰ-ꓢꓴ ꓙꓲ-ꓢꓴ ꓬꓲ ꓠꓯꓸꓼ ꓗꓪ ꓔꓬ ꓫꓵꓽ ꓟꓸ ꓒ ꓕꓲ ꓟ ꓙꓳˍ ꓙꓳ꓿ ꓮ ꓕꓯ ꓖꓳ ꓕꓲ ꓟ ꓟ ꓔꓯ ꓧꓶꓸ ꓕꓯ ꓔꓳꓼ ꓠ ꓔ ꓥ ꓕꓲ ꓐꓯ ꓫꓵꓽ ꓥ꓿ ꓕꓲ ꓟ ꓔꓯ ꓧꓶꓸ ꓕꓯ ꓬꓲ ꓢꓯꓼ ꓐꓽ ꓖꓴ ꓧꓪ ꓠ ꓗꓹ ꓥ꓿ ꓕꓱ ꓡꓱ ꓐꓯ ꓢꓲ ꓬꓲ ꓟꓯꓼ ꓤ ꓐꓴ ꓕꓲ ꓜꓴ ꓝꓲ ꓩꓴ ꓗꓷ꓾ ꓠꓬꓲꓽ ꓜꓴ ꓝꓲ ꓩꓴ ꓗꓷ꓾ ꓢ ꓜꓴ ꓝꓲ ꓩꓴ ꓗꓷ꓾ ꓮ ꓡꓲ ꓕꓲ ꓜꓴ ꓟ ꓗꓷ ꓟꓽ ꓬꓲꓼ ꓡ ꓙꓳ꓿ ꓕꓲ ꓐꓱ ꓟ ꓠꓬ ꓗꓪ ꓬꓲ ꓧꓪ ꓟ ꓝꓲ ꓢꓴ ꓖꓳ ꓟ ꓔꓯ ꓖꓴ ꓡꓰ ꓬꓲꓼ ꓡ ꓟꓽ ꓑꓶꓸ ꓙꓳ꓿ ꓕꓲ ꓐꓱ ꓟ ꓠꓽ ꓗꓪ ꓘꓰꓻ ꓬꓰ ꓡꓰ ꓟꓽ ꓢꓷꓸ ꓙꓳ꓿ ꓮꓽ ꓘꓶꓸ ꓓꓵꓽ ꓙ ꓟꓶˍ ꓙꓳ꓿ ꓬꓲ ꓟꓶꓽ ꓗꓪ ꓠꓬꓲ ꓚꓲ ꓛꓬ ꓖꓬ ꓙꓳ ꓥ꓿ ꓝꓲ ꓟꓽ ꓠꓺꓳ꓿ ꓮ ꓡꓲ ꓥ ꓧꓶ ꓥꓪ ꓙꓬ ꓥꓳ ꓐꓯ ꓢꓲ ꓚꓲ ꓛꓬ ꓙꓰ ꓕꓽ ꓪꓽ ꓘꓴ ꓠꓬ ꓙꓳ ꓕꓱ ꓡꓱ ꓓꓵꓽ ꓡ ꓐꓯ ꓔꓯ ꓖꓪ ꓟꓸ ꓒ ꓟ ꓖꓳ ꓟ ꓪꓽ ꓘꓴ ꓠꓬ ꓙꓳ꓿ ꓪꓽ ꓘꓴ ꓒ ꓓꓽ ꓟ ꓟꓸ ꓒ ꓖꓳ ꓟ ꓪꓽ ꓘꓴ ꓠꓬ ꓕꓱ ꓡꓱ ꓕꓲ ꓪꓽ ꓘꓴ ꓔꓯ ꓠꓲꓽ ꓟ ꓕꓱ ꓟ ꓠꓽ ꓮ ꓡꓲ ꓡꓰ ꓬꓰ ꓟꓽ ꓠꓺ ꓙꓳ꓿ ꓮꓸ ꓫꓵ ꓡꓰ ꓕꓱ ꓓꓴ ꓟꓽ ꓙꓳ꓾ ꓮꓸ ꓫꓵ ꓡꓰ ꓬꓰ ꓟꓽ ꓠ꓿ ꓪꓴ-ꓢ ꓪꓽ ꓠꓬꓲˍ ꓟ ꓪꓽ ꓘꓴ ꓘꓶꓽ ꓕꓱ ꓟ ꓡꓰ ꓔꓯ ꓕꓱ ꓡꓱ ꓣꓴ ꓕꓲ ꓡꓰ ꓙꓳ꓿ ꓮ ꓡꓲ ꓡꓰ ꓬꓰ ꓟꓽ ꓠ ꓟ ꓑꓶꓸ ꓓꓴ ꓘꓰꓹ ꓡ ꓠ ꓗꓹ ꓡꓰꓳ ꓙꓳ꓿ ꓖꓳ ꓡꓱ ꓠꓬꓲ ꓬꓲꓼ ꓠꓬꓲ ꓐꓴ ꓠꓬꓲꓸ ꓠꓬꓲ ꓣꓳ ꓠꓲꓽ ꓢ ꓓꓯ ꓠꓬ ꓣꓳ ꓔꓯ ꓡꓳ ꓓꓰ ꓡꓳˍ ꓟ ꓡꓰ ꓐꓰ ꓗꓶꓸ ꓘꓶꓽ ꓡꓰ ꓡꓳ ꓗꓷ ꓔꓬ ꓥ꓿ ꓗꓶꓸ ꓘꓶꓽ ꓕꓱ ꓟ ꓡꓰ ꓕꓲ ꓕꓲ ꓛꓱꓽ ꓗꓪ ꓐꓰ ꓕꓲ ꓕꓲ ꓛꓱꓽ ꓗꓪ ꓙꓽ ꓖꓰ ꓠꓹ ꓟ ꓬꓲ ꓕꓱ ꓡꓱ ꓬꓰ ꓔꓬ ꓥ꓿ ꓬꓲ ꓐꓱ ꓓꓴꓽ ꓗꓪ ꓐꓱ ꓠꓹ ꓟ ꓣꓳ ꓔꓯ ꓕꓱ ꓡꓱ ꓢꓯꓼ ꓕꓵꓼ ꓔꓬ ꓥ꓿ ꓬꓲ ꓡꓰ ꓣꓳ ꓔꓯ ꓠꓬꓲꓸ ꓜꓲ ꓠꓹ ꓟ ꓕꓱ ꓡꓱ ꓢꓯꓼ ꓕꓵꓼ ꓔꓬ ꓥ꓿ ꓬꓲ ꓗꓶꓸ ꓘꓶꓽ ꓡꓰ ꓣꓳ ꓔꓯ ꓣꓴ ꓟꓶ ꓡꓰ ꓗꓸ ꓠꓯꓸ ꓡꓽ ꓢꓯꓹ ꓡꓰ ꓜꓽ ꓜꓰꓽˍ ꓟ ꓙꓰ ꓔꓯ ꓟꓲ ꓡꓶꓼ ꓬꓰˍ ꓟ ꓡꓰ ꓐꓰ ꓣꓳ ꓔꓯ ꓟꓲ ꓡꓶꓼ ꓢꓲ ꓖꓳ ꓓꓵꓽ ꓡꓰ ꓠꓹ ꓟ ꓬꓲ ꓕꓱ ꓧꓪ ꓚꓳ ꓔꓬ ꓢꓲ ꓢꓯꓼ ꓕꓵꓼ ꓔꓬ ꓥ꓿ ꓖꓳ ꓡꓱ ꓠꓬꓲ ꓕꓱ ꓟ ꓔꓯ ꓧꓪꓸ ꓡꓰˍ ꓟ ꓚꓱꓹ ꓠꓬ ꓪꓴ-ꓢ ꓬꓲ ꓪꓽ ꓠꓬꓲˍ ꓟ ꓕꓱ ꓕꓲ ꓟ ꓡꓰ ꓙꓳˍ ꓥ꓿ ꓮꓽ ꓟ ꓥ ꓟꓲ ꓮꓸ ꓫꓵ ꓘꓶꓻ ꓡꓶꓽ ꓓꓴ ꓔꓳꓹ ꓜꓳꓽˍ ꓟꓲ꓾ ꓠꓲꓹ ꓟ ꓫꓸ ꓓꓴ ꓡꓰ ꓫꓵꓽ ꓙꓳˍ ꓟꓲ꓾ ꓮꓸ ꓫꓵ ꓫꓵꓽ ꓪꓴꓻ ꓙꓳˍ ꓟꓲ꓾ ꓫꓵꓽ ꓪꓴꓻ ꓕꓱ ꓟ ꓔꓯ ꓬꓲ ꓓꓽ ꓟ ꓕꓽ ꓗꓷ ꓔ꓿ ꓪꓴ-ꓢ ꓔꓯ ꓓꓽ ꓪꓴꓸ ꓗꓪ ꓗꓷ ꓔ꓿ ꓪꓴ-ꓢ ꓐꓯ ꓘꓶꓽ ꓕꓱ ꓟ ꓠꓲꓹ ꓟ ꓗꓪ ꓐꓲ ꓡꓰ ꓠꓹ ꓟ ꓧꓪꓸ ꓛꓲ ꓔ꓿ ꓠꓲꓹ ꓫꓸ ꓓꓴ ꓙꓳˍ ꓠꓬ ꓟꓸ ꓟꓲ ꓵ꓾ ꓘꓶꓻ ꓡꓶꓽ ꓓꓴ ꓙꓳˍ ꓠꓬ ꓪꓽ ꓘꓴ꓾ ꓪꓴ-ꓢ ꓔꓯ ꓶꓼ ꓓꓰ ꓕꓱ ꓡꓱ ꓬꓰ ꓐꓷˍ ꓠꓬ ꓠꓲꓽ ꓢ ꓓꓯ ꓠꓬ ꓬꓲ ꓟꓶ ꓖꓳ ꓖꓳ ꓡꓰ ꓘꓰꓹ ꓙꓽ ꓥꓳ꓿ ꓮꓸ ꓠꓽ ꓕꓱ ꓟ ꓔꓯ ꓔꓱꓹ ꓠꓬ ꓮꓸ ꓠꓽ ꓕꓱ ꓟ ꓗꓶꓸ ꓪꓴꓽ ꓥ ꓟꓲ ꓮꓸ ꓠꓽ ꓕꓱ ꓟ ꓔꓯ ꓠꓴ ꓔꓱꓹ ꓔꓱꓹ ꓕꓱ ꓡꓱ ꓡꓳꓸ ꓔꓬ ꓟꓽ ꓘꓰꓹ ꓕꓱ ꓡꓱ ꓔꓬ ꓐꓷˍ ꓠꓬ ꓔꓲ ꓔꓶ ꓔꓬ ꓐꓷˍ ꓠꓬ ꓕꓲ ꓠꓽ ꓠꓬ ꓬꓲ ꓖꓶ ꓬꓲ ꓠꓲꓹ ꓟ ꓙꓬ ꓢꓲ ꓠꓬꓲ ꓬꓲ ꓟꓶ ꓖꓳ ꓖꓳ ꓬꓰ ꓢꓲ ꓠꓬꓲ ꓬꓲ ꓛꓲ ꓒꓯꓹ ꓠꓬꓲ ꓗꓳꓸ ꓚ ꓬꓲ ꓟꓶ ꓟ ꓗꓷ ꓢꓲ ꓖꓳ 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 ꓔꓲ ꓔꓶ ꓡ ꓖꓶ ꓫꓵꓽ ꓥ꓿ ꓠꓲꓽ ꓢ ꓓꓯꓼ ꓟꓲ ꓕꓱ ꓟ ꓡꓰ ꓐꓰ ꓥꓳ꓿ ꓪꓴ-ꓢ ꓐꓯ ꓘꓶꓽ ꓗꓪ ꓕꓶꓻ ꓕꓶꓻ ꓦꓰꓼ ꓔ ꓢꓲ ꓒꓽ ꓬꓰ-ꓢꓴ ꓔꓯ ꓔꓬ ꓖꓴ ꓖꓶ ꓪꓽ ꓘꓴ ꓪꓴ-ꓢ ꓐꓯ ꓘꓶꓽ ꓮ ꓕꓯꓽ ꓟꓲ ꓵ ꓣꓳ ꓕꓱ ꓡꓱ ꓬꓰ ꓔꓬ ꓐꓷˍ ꓠꓬ ꓢ ꓓꓯꓼ ꓪ ꓗꓪ ꓣꓳ ꓟꓽ ꓪꓴꓻ ꓡꓰ꓾ ꓪꓴꓻ ꓡꓰ ꓐꓷˍ ꓟꓲ ꓣꓳ ꓡꓲꓹ ꓙꓬ ꓟ ꓚꓱꓹ ꓧꓪ ꓟꓶ ꓡꓰˍ ꓥ꓿ ꓧꓪ ꓡꓰ ꓟ ꓠꓬ ꓣꓳ ꓢꓲ ꓒꓽ ꓬꓰ-ꓢꓴ ꓠꓯꓸꓼ ꓗꓪ ꓙꓳˍ ꓥ꓿ ꓖꓳ ꓡꓱ ꓠꓬꓲ ꓢꓴ ꓠꓲꓽ ꓟ ꓠꓬꓲꓽ ꓣꓳ ꓥ ꓟꓲ ꓬꓰ-ꓢꓴ ꓔꓯ ꓔꓳꓹ ꓜꓳꓽ ꓕꓯ ꓠꓲꓽ ꓖꓳ ꓟ ꓔꓯ ꓡꓳ ꓔꓲ ꓢꓲ ꓠꓬꓲ ꓬꓰ-ꓢꓴ ꓠꓯꓸꓼ ꓗꓪ ꓬꓲꓼ ꓡ ꓟ ꓡꓰ ꓟꓲ ꓠꓬꓲꓸ ꓠꓬꓲ ꓣꓳˍ ꓟꓲ ꓕꓱ ꓡꓱ ꓬꓰ ꓠ ꓗꓹ ꓥ꓿ ꓮꓽ ꓢꓳ ꓔꓯ ꓟꓶˍ ꓕꓲ ꓣꓳ ꓟ ꓔꓯ ꓠꓬ ꓬꓲ ꓦ ꓡꓱ ꓢꓴ ꓒꓬꓱꓼ ꓡ ꓕꓯ ꓠꓬ ꓬꓲ ꓕꓯꓽ ꓢꓲ ꓓꓻ ꓢꓴ ꓢ ꓣꓳ ꓝꓲ ꓩꓴ ꓡ ꓢꓲ ꓔꓯ ꓢꓰꓼ ꓡ ꓣꓳ ꓡꓯ ꓟꓲ ꓔꓯ ꓢꓰꓼ ꓟꓽ ꓟꓶ ꓐꓯˍ ꓠꓬ ꓮꓸ ꓫꓵ ꓑꓶꓸ ꓓꓴ ꓥ ꓐꓯ ꓕꓯ ꓧꓶꓸ ꓕꓯ ꓠꓲꓽ ꓟ ꓬꓰ ꓔꓬ ꓕꓲ ꓟ ꓟ ꓔꓯ ꓠꓬ ꓢꓰꓼ ꓠꓸ ꓡꓳ꓿ ꓠꓲꓽ ꓗꓪ ꓐꓰ ꓝꓲ ꓩꓴ ꓡ ꓟ ꓠꓲꓽ ꓢꓯꓼ ꓗꓪ ꓐꓰ ꓢꓰꓼ ꓠꓸ ꓥ ꓐꓯ ꓠꓬ ꓡꓯ ꓟꓲ ꓮ ꓟꓶ ꓬꓲ ꓠꓬ ꓬꓰ-ꓢꓴ ꓠꓯꓸꓼ ꓗꓪ ꓡ ꓞꓳ ꓬꓲ ꓫꓵꓼ ꓒꓬꓱꓼ ꓡ ꓠꓬ ꓬꓰ-ꓢꓴ ꓫꓵꓽ ꓡꓰ ꓬꓲ ꓔꓯ ꓚꓬꓴ ꓔ ꓖꓶˍ ꓫꓵꓽ꓾ ꓢꓲꓽ ꓫꓬ ꓟ ꓦ ꓪꓽ ꓠꓬꓲˍ ꓟ ꓡꓰ ꓬꓲ ꓔꓯ ꓑꓲꓸ ꓔ ꓖꓶˍ ꓫꓵꓽ꓾ ꓪꓴ-ꓢ ꓪꓽ ꓠꓬꓲˍ ꓟ ꓬꓲ ꓠꓯꓸꓼ ꓗꓪ ꓙꓳˍ ꓫꓵꓽ꓿ ꓕꓱ ꓟ ꓑꓶꓸ ꓓꓴ ꓖꓳ ꓢ ꓣꓳ ꓟ ꓠꓬ ꓬꓲ ꓔꓯ ꓡꓰ ꓬꓰ ꓟꓽ ꓐ ꓡ ꓠꓴ꓿ ꓠꓬꓲꓸ ꓠꓬꓲ ꓣꓳ ꓔꓯˍ ꓟꓲ ꓡ ꓞꓳ ꓡꓵ ꓗꓪ ꓔꓬ ꓐꓷˍ ꓠꓬ ꓠꓲꓽ ꓠꓬ ꓣꓳ ꓔꓯ ꓘꓶꓻ ꓡꓶꓽ ꓠ ꓥ꓿ ꓖꓳ ꓡꓱ ꓟꓲ ꓡ ꓞꓳ ꓫꓵꓽ ꓚꓰꓹ ꓗꓪ ꓣꓳ ꓕꓶꓻ ꓕꓶꓻ ꓦꓰꓼ ꓢꓲ ꓠꓬꓲ ꓪꓴ-ꓢ ꓔꓯ ꓪꓽ ꓪꓴꓽ ꓘꓴ꓾ ꓪꓴ-ꓢ ꓐꓯ ꓘꓶꓽ ꓣꓳ ꓠꓯꓸꓼ ꓗꓪ ꓔꓬ ꓕꓯ ꓟꓲ ꓶꓻ ꓓꓰ ꓪꓽ ꓘꓴ꓾ ꓕꓱ ꓡꓱ ꓬꓰ ꓐꓷˍ ꓠꓬ ꓠꓲꓽ ꓢ ꓓꓯ ꓠꓬ ꓣꓳ ꓔꓯ ꓐꓰ ꓘꓰꓹ ꓙꓽ ꓥꓳ꓿ ꓫꓬ ꓟꓳ꓿